ꓮꓽ ꓙꓵ ꓢꓴ ꓧꓪ ꓧꓪ꓿ ꓪꓴ-ꓢ ꓣꓱꓽ ꓛꓰ ꓔꓯ ꓮꓽ ꓘꓶꓸ ꓫꓸ ꓟꓳ ꓔꓴ ꓪ ꓗꓸ ꓠꓯꓸ ꓢꓴ ꓐꓳ ꓔ ꓟ ꓔꓯ ꓡꓳꓸ ꓟꓳ ꓕꓯ ꓠꓲꓹ ꓟ ꓠꓯꓸꓼ ꓗꓪ ꓮꓽ ꓘꓶꓸ ꓢꓯꓼ ꓪꓽ ꓙꓳ ꓓꓴ ꓙꓳˍ ꓥ꓿ ꓝꓮꓲ ꓖꓳ ꓟ ꓕꓲ ꓟꓽ ꓞꓲ ꓕꓲ ꓗꓪ ꓕꓱ ꓜꓽ ꓪꓴ ꓡꓳꓸ ꓪꓴ ꓟꓽ ꓢꓷꓸ ꓢꓷ ꓡꓳ ꓢꓷ ꓮꓸ ꓓꓲꓽ ꓡꓳꓸ ꓐꓬ ꓟ ꓕꓲ ꓗꓪ ꓮꓽ ꓘꓶꓸ ꓢꓯꓼ ꓕꓵꓼ ꓢꓲ ꓠꓲ ꓣꓳ ꓗꓳ ꓞꓳ ꓗꓪ ꓐꓰ ꓢꓯꓼ ꓕꓵꓼ ꓔꓬ ꓟ ꓟꓲꓽ ꓑꓶꓸ ꓓꓴ ꓥ ꓟꓲ ꓮꓽ ꓘꓶꓸ ꓢꓯꓼ ꓪꓽ ꓙꓳ ꓓꓴ ꓙꓳˍ꓿ ꓮꓸ ꓫꓵ ꓑꓶꓸ ꓓꓴ ꓠꓬꓲ ꓗꓪ ꓐꓳ ꓔ ꓟ ꓟꓽ ꓥ ꓕꓳ ꓶ ꓞꓳ ꓐꓰ ꓮꓽ ꓘꓶꓸ ꓧꓳꓹ ꓔ ꓟ ꓕꓱ ꓡꓱ ꓫꓵꓽ ꓗꓷ ꓡꓰˍ ꓟ ꓑꓶꓸ ꓓꓴ ꓠꓬꓲ ꓮꓽ ꓘꓶꓸ ꓗꓹ ꓛꓲˍ ꓡꓳ꓾ ꓮꓽ ꓘꓶꓸ ꓡꓳꓸ ꓐꓬˍ ꓡꓳ꓿ ꓮ ꓟꓯ꓿ ꓪꓸ ꓜꓲ ꓠꓬ ꓠꓴ ꓪꓽ ꓪꓽ ꓜꓲ ꓡꓳꓸ ꓐꓬ꓿ ꓮ ꓟꓯ꓿ ꓠꓴ ꓪꓽ ꓜꓲ ꓟꓽ ꓠꓬꓲ ꓟ ꓐꓯ ꓠꓬ ꓕꓱ ꓟ ꓟꓬ ꓛꓲ ꓡꓳꓸ ꓐꓬ ꓛꓬ ꓮ ꓡꓲ ꓗꓷ ꓬꓰ ꓢꓲ ꓟꓶ ꓓꓴ ꓕꓲ ꓓꓴ ꓟ ꓔꓯ ꓐꓴ ꓞꓲ ꓟ ꓓꓰꓽ ꓐꓲ ꓠ ꓗꓪ ꓔꓯ ꓬꓲ ꓢꓯꓼ ꓟꓽ ꓙꓳ ꓡꓳ ꓟꓽ ꓗꓴꓸ ꓟ ꓫꓱ ꓫꓱ ꓐꓯ ꓟꓽ ꓗꓷ ꓬꓰ꓿ ꓮ ꓡꓲ ꓠꓲ ꓐꓲ ꓜꓲ ꓡꓰˍ ꓟ ꓐꓲ ꓓꓴ꓾ ꓐꓲ ꓜꓲ ꓡꓰˍ ꓟ ꓐꓲ ꓓꓴ ꓕꓱ ꓟ ꓠꓬ ꓪꓴ-ꓢ ꓡꓰ ꓬꓲ ꓒꓬꓱꓽ ꓔꓯ ꓡꓳꓸ ꓢꓲ ꓚꓰꓼ ꓔ ꓟ ꓬꓲ ꓤ ꓠꓱ ꓐ ꓡꓰ ꓥ꓿ ꓕꓱ ꓟ ꓓꓽ ꓢ ꓐꓲˍ ꓟ ꓠꓽ ꓟꓽ ꓙꓳ꓿ ꓖꓳ ꓡꓱ ꓥ ꓟꓲ ꓖꓳ ꓗꓸ ꓠꓯꓸ ꓢꓲ ꓛꓳ ꓡ ꓟ ꓠꓬ ꓶꓼ ꓤ ꓫꓵꓸ ꓤ ꓕꓲ ꓕꓶ ꓠꓬꓲꓸ ꓠꓬꓲ ꓟꓶꓽ ꓘꓶꓽ ꓗꓪ ꓣꓳ ꓙꓻ ꓡꓯꓽ ꓘꓳ ꓠꓹ ꓟ ꓬꓲ ꓙꓲ ꓖꓶ ꓡ ꓢꓴ ꓪꓴ-ꓢ ꓔꓯ ꓮꓽ ꓘꓶꓸ ꓫꓸ ꓟꓳ꓿ ꓣꓳ ꓗꓳ ꓞꓳ ꓗꓪ ꓟꓸ ꓒ ꓕꓲ ꓢꓲ ꓥ ꓟꓲ ꓮꓽ ꓘꓶꓸ ꓫꓸ ꓟꓳ꓿ ꓕꓲ ꓘꓳꓼ ꓔꓽ ꓕꓲ ꓧꓪꓸ ꓟꓽ ꓥ꓿ ꓕꓱ ꓗꓪ ꓦꓰꓼ ꓪ ꓔꓲ ꓕꓲ ꓫꓵꓽ ꓟꓸ ꓟꓲ ꓟ ꓕꓱ ꓪꓴ-ꓢ ꓬꓲ ꓶꓼ ꓤ ꓫꓵꓸ ꓤ ꓐꓰ ꓬꓲ ꓣꓱꓽ ꓛꓰ ꓟꓸ ꓟꓲ ꓚ ꓪ ꓓꓴ ꓥ ꓘꓶꓸ ꓧꓳꓹ ꓡꓰ ꓟ ꓕꓲ ꓘꓳꓼ ꓕꓲ ꓧꓪꓸ ꓚ ꓪꓴꓸ ꓫꓵꓽ ꓡꓲꓽ ꓔꓶ ꓔ ꓣꓳ ꓔꓯ ꓬꓲ ꓚ ꓐꓯ ꓔ ꓕꓲ ꓠꓽ ꓕꓲ ꓠꓽ ꓬꓰ ꓠ ꓓꓳ ꓫꓵꓽ ꓥꓳ ꓫꓵꓽ ꓣꓳ ꓖꓶ ꓬꓰ ꓖꓶ ꓬꓰ ꓟꓽ ꓘꓴ ꓐꓰ ꓟꓲ ꓕꓲ ꓟ ꓡꓰ ꓮꓽ ꓘꓶꓸ ꓢꓯꓼ ꓕꓵꓼ ꓮꓽ ꓟꓬ ꓙꓳ ꓡꓰ ꓩꓴ ꓓꓴ ꓟꓽ ꓔ ꓪ ꓟꓽ ꓟꓶ ꓪ ꓢꓯꓼ ꓕꓵꓼ ꓧꓪ ꓓꓴ ꓥ ꓥꓳ꓿ ꓮ ꓟꓯ꓿ ꓮ ꓓꓽ ꓥꓪ ꓠꓴ ꓮꓸ ꓫꓵ ꓬꓰ ꓟꓽ ꓘꓴ ꓟꓶ ꓡꓶꓹ ꓟ ꓠꓯ ꓓꓻ ꓥ꓿ ꓟꓶ ꓥ ꓟꓶ ꓡꓶꓹ ꓟ ꓕꓱ ꓗꓴ ꓡ ꓕꓱ ꓓꓴ ꓥꓳ ꓡꓰ ꓥ ꓟꓲ ꓟꓶ ꓡꓶꓹ ꓢꓯꓼ ꓟ ꓘꓶꓸ ꓣꓳ ꓚꓬ ꓡꓯꓼ ꓒꓯꓹ ꓢꓯꓼ ꓟ ꓘꓶꓸ ꓣꓳ ꓚꓬ ꓖꓳ ꓡꓱ ꓠꓬꓲ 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 ꓮꓸ ꓓꓲꓽ ꓗꓹ ꓛꓲˍ ꓟ ꓕꓱ ꓟ ꓔꓯ ꓥ ꓠꓯ brand new ꓐꓯ ꓠꓽ brand new ꓟꓽ ꓥ ꓬꓲ ꓫꓵꓼ ꓬꓲ ꓪꓴꓸ ꓕꓲ ꓠꓬꓲ ꓫꓱꓸ ꓖꓶˍ ꓟ ꓬꓲ ꓦꓬꓼ ꓬꓲ ꓦꓬꓼ ꓠꓬꓲ ꓬꓲ ꓪꓴꓸ ꓟꓶ ꓘꓶꓼ ꓥ ꓐꓳ ꓓꓴ brand new ꓬꓲ ꓪꓰ ꓠꓲ ꓕꓲ ꓟ ꓥ ꓪ ꓫꓱꓸ ꓖꓶˍ ꓟ ꓖꓳ ꓡꓱ ꓠꓬ ꓮꓽ ꓘꓶꓸ ꓠꓲꓹ ꓟ ꓠꓯ ꓗꓪ ꓗꓹ ꓛꓲˍ ꓥ ꓐꓯ ꓓꓴ ꓟ ꓓꓽ ꓪꓴꓸ ꓐꓯ ꓠꓲꓹ ꓫꓵˍ ꓖꓳ ꓡꓱ ꓠꓬꓲ ꓪꓴ-ꓢ ꓐꓯ ꓘꓶꓽ ꓗꓪ ꓐꓰ ꓟꓽ ꓙ ꓡꓯꓽ ꓘꓳ ꓧꓶꓸ ꓕꓯ ꓠꓬ ꓕꓲ ꓠꓬꓲꓽ ꓘꓶꓽ ꓤ ꓔꓯ ꓪꓽ ꓘꓴ ꓢꓯꓼ ꓠꓲ ꓣꓳ ꓐꓹ ꓐ ꓔꓯ ꓔꓲ ꓕꓲ ꓠꓬꓲꓽ ꓘꓶꓽ ꓪꓽ ꓘꓴ ꓓꓴ ꓬꓰ ꓡꓯ꓿ ꓢꓯꓸ ꓔꓬ ꓟ ꓥꓪ ꓠꓴꓽ ꓐꓹ ꓐ ꓪꓴ-ꓢ ꓠꓴ ꓣꓱꓽ ꓛꓰ ꓔꓯ ꓫꓸ ꓟꓳ꓿ ꓣꓱꓽ ꓛꓰ ꓬꓲ ꓚꓳꓹ ꓟꓶ ꓥꓪ ꓠꓴꓽ ꓠꓲꓹ ꓟ ꓬꓲ ꓙꓴꓽ ꓬꓲ ꓚꓰ ꓫꓵꓸ ꓖꓶ ꓒꓴꓽ ꓙꓳˍ ꓟ ꓢ ꓣꓳ ꓕꓲ ꓗꓴ ꓓꓵꓽ ꓟ ꓪꓴ-ꓢ ꓠꓴ ꓕꓲ ꓣꓳˍ ꓓꓰꓽ ꓥꓳ꓿ ꓠꓬꓲꓸ ꓠꓬꓲ ꓟꓶꓽ ꓘꓶꓽ ꓝꓲꓸ ꓗꓪ ꓛꓲ ꓡ ꓕꓯ ꓥꓪ ꓠꓴꓽ ꓕꓱ ꓟꓬ ꓛꓲ ꓛꓲ ꓡ ꓟ ꓬꓲ ꓟꓸ ꓟꓲꓽ ꓠꓬ ꓢꓯꓸ ꓔꓬ ꓟ ꓪꓴ-ꓢ ꓢ ꓣꓳ ꓕꓲ ꓗꓳ ꓓꓱꓽ ꓟ ꓪꓴ-ꓢ ꓔꓯ ꓫꓱꓸ ꓖꓶ ꓓꓰꓽˍ ꓟ ꓫꓸ ꓟꓳ ꓠꓹ ꓟ ꓥ ꓡꓳ꓿ ꓖꓳ ꓡꓱ ꓠꓬꓲ ꓮ ꓡꓲ ꓕꓲ ꓣꓳ ꓠꓲꓹ ꓟ ꓠꓯꓸꓼ ꓗꓪ ꓥ ꓟꓲ ꓗꓹ ꓛꓲˍ ꓟ ꓠꓯꓸꓼ ꓗꓪ ꓩꓴ ꓗꓷˍ ꓟ ꓟꓶ ꓝꓲ ꓡꓯ꓿ ꓮ ꓡꓲ ꓕꓲ ꓣꓳ ꓠꓲꓹ ꓟ ꓠꓯꓸꓼ ꓗꓪ ꓥ ꓟꓲ ꓫꓵꓽ ꓛꓵꓽ ꓘꓳˍ ꓟ ꓠꓴ ꓔꓯ ꓫꓱꓸ ꓖꓶ ꓢꓯꓼˍ ꓐꓰ ꓫꓱꓸ ꓖꓶ ꓠꓲꓹ ꓫꓵˍ ꓟ ꓠꓲꓹ ꓟ ꓐꓲ ꓞꓹ ꓟ ꓡꓰ ꓐꓰ ꓪꓴ-ꓢ ꓠꓴ ꓟꓲꓽ ꓙꓬ ꓗꓪ ꓮꓸ ꓓꓲꓽ ꓡꓳꓸ ꓐꓲˍ ꓟ ꓥꓪ ꓠꓴꓽ ꓠꓲꓹ ꓟ ꓠꓯꓸꓼ ꓗꓪ ꓐꓰ ꓫꓱꓸ ꓖꓶ ꓔꓴ ꓡ ꓟ ꓬꓲ ꓢꓯꓼ ꓠꓲꓹ ꓟ ꓓꓵꓽ ꓙ ꓚꓱꓹ ꓮꓽ ꓙꓵ ꓔꓯ ꓘꓴꓻ ꓣꓴ ꓖꓶ ꓡꓯ꓿ ꓕꓲ ꓕꓲ ꓑꓹ ꓗꓪ ꓠꓴ ꓐꓯ ꓘꓶꓽ ꓗꓪ ꓙꓻ ꓡꓯꓽ ꓘꓳ ꓠꓹ ꓟ ꓕꓲ ꓙꓵꓻ ꓠꓯꓸꓼ ꓗꓪ ꓢꓲ ꓒꓽ ꓠꓴ ꓫꓵꓽ ꓫꓬꓹ ꓟ ꓦ ꓡꓰ ꓥꓪ ꓠꓴꓽ ꓔꓯ ꓧꓳꓽ ꓙ ꓡꓯ ꓡꓳꓸ ꓙ ꓡꓯ꓿ ꓠꓴ ꓐꓯ ꓘꓶꓽ ꓗꓪ ꓐꓰ ꓐꓯ ꓑꓶ ꓖꓶˍ ꓟ ꓗꓪ ꓠꓴ ꓚꓲꓸ ꓛꓬ ꓡꓰ ꓣꓱꓽ ꓢꓲ ꓠꓴ ꓚꓲꓸ ꓛꓬ ꓠꓲꓹ ꓡꓶꓽ ꓗꓪ ꓐꓰ ꓧꓳꓽˍ ꓟ ꓐꓯ ꓘꓶꓽ ꓕꓱ ꓓꓳ ꓡ ꓝꓲ ꓑ ꓙꓽ ꓟꓶ ꓡꓰ ꓝꓲ ꓬꓰ-ꓢꓴ ꓙꓲ-ꓢꓴ ꓟꓲ ꓗꓪ ꓐꓰ ꓓꓰꓽˍ ꓡꓳ꓿ ꓕꓱ ꓡꓱ ꓒꓲ ꓡ ꓝꓲ ꓠꓬꓲꓸ ꓠꓬꓲ ꓙꓻ ꓡꓯꓽ ꓘꓳ ꓠꓹ ꓟ ꓬꓲ ꓕꓲ ꓟꓵꓽ ꓬꓲ ꓕꓯ ꓔꓳ ꓟ ꓠꓬ ꓪꓴ-ꓢ ꓬꓲ ꓣꓱꓽ ꓛꓰ ꓐꓰ ꓔꓯ ꓫꓱꓸ ꓖꓶˍ ꓟ ꓫꓸ ꓟꓳˍ ꓟ ꓐꓰ ꓕꓲ ꓪꓺꓼ ꓕꓲ ꓪꓺꓼ ꓙꓰ ꓔꓬ ꓕꓲ ꓪꓺꓼ ꓕꓲ ꓔ ꓔ ꓛꓳ ꓔꓬ ꓟ ꓔ ꓛꓳ ꓔꓬ ꓡꓳ ꓐꓯ ꓟ ꓬꓲ ꓟꓸ ꓟꓲ ꓥꓳ꓿ ꓮ ꓡꓲ ꓕꓲ ꓠꓬꓲ ꓫꓵꓽ ꓠꓯ ꓧꓹ ꓟꓽ ꓓ ꓫꓱꓸ ꓖꓶˍ ꓟ ꓐꓰ ꓪꓴ-ꓢ ꓬꓲ ꓣꓱꓽ ꓛꓰ ꓡꓰ ꓧꓹ ꓟꓽ ꓓ꓿ ꓕꓲ ꓠꓲꓹ ꓮ ꓕꓯ ꓟꓲ ꓕꓲ ꓪꓺꓼ ꓑꓴ ꓔꓬ ꓐꓯ ꓟ ꓬꓲ ꓟꓸ ꓟꓲ ꓥ꓿ ꓫꓱꓸ ꓖꓶˍ ꓟ ꓐꓰ ꓫꓸ ꓟꓳˍ ꓟ ꓐꓯ ꓘꓶ ꓠꓬ ꓫꓵꓽ ꓫꓬ ꓕꓳ ꓗꓪ ꓮ ꓠꓬꓲ ꓛꓲ ꓐꓳ ꓞꓹ ꓮ ꓠꓬꓲ ꓘꓶꓽ ꓙꓳˍ ꓐꓯ ꓠꓬ 323 ꓘꓶꓽ ꓙꓳˍ꓿ ꓮ ꓟꓯ꓿ 323 ꓘꓶꓽ ꓠꓯ praise and thanksgiving, give thanks. ꓫꓱꓸ ꓖꓶ ꓬꓲ ꓔꓯ ꓫꓸ ꓟꓳˍ ꓟ ꓠꓯ 323 ꓘꓶꓽ ꓙꓳˍ ꓟ ꓓꓯꓽ ꓢꓲ ꓡꓰ ꓙꓳ ꓐꓷˍ ꓥꓳ꓿ ꓖꓳ ꓡꓱ ꓖꓶ ꓥꓪ ꓟꓳꓻˍ ꓟ ꓠꓬ 323 ꓘꓶꓽ ꓙꓳ ꓞꓹ ꓐꓷ꓿ ꓮꓸ ꓫꓵ ꓑꓶꓸ ꓓꓴ ꓕꓱ ꓟꓬ ꓗꓪ ꓛꓲ ꓔꓲ ꓬꓲ ꓦ ꓘꓶꓽ ꓗꓪ ꓛꓲ ꓔꓲ ꓙꓳ ꓞꓹ ꓕꓽ ꓠꓽ ꓬꓲ ꓟꓸ ꓟꓲ ꓙꓳˍ ꓟ ꓑꓶꓸ ꓓꓴ ꓫꓱꓸ ꓖꓶ ꓒꓴꓽ ꓙꓳˍ ꓟ ꓑꓶꓸ ꓓꓴ ꓫꓸ ꓟꓳ ꓠꓲꓹ ꓣꓱꓽ ꓠꓹ ꓟ ꓑꓶꓸ ꓓꓴ ꓣꓳ ꓐꓱ ꓶ ꓐꓳ ꓔꓳ ꓫꓵꓽ ꓣꓳ ꓐꓱ ꓶ ꓟꓳꓸ ꓔꓳ ꓫꓵꓽ ꓥ꓾ ꓣꓳ ꓐꓱ ꓶ ꓪꓴ-ꓢ ꓠꓲ ꓖꓶ ꓔ ꓟ ꓐꓯ ꓘꓶꓽ ꓥ ꓐꓰ ꓪ ꓜꓲ ꓬꓲ ꓢ ꓢꓯꓼ ꓬꓲ ꓗꓹ ꓛꓲ ꓢꓷꓸ ꓡꓰ ꓐ ꓡ ꓡꓳ꓿ ꓖꓳ ꓡꓱ ꓠꓬꓲ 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 323 ꓘꓶꓽ ꓐꓳ ꓔ ꓟ ꓖꓳ ꓟ ꓠꓬꓲ ꓣꓳ ꓔꓯ ꓳ ꓠꓬꓲ ꓖꓶˍ ꓟ ꓟꓽ ꓞꓲ ꓬꓲ ꓪꓽ ꓚꓲ ꓛꓬ ꓦꓬꓼ ꓠꓬꓲ ꓖꓳ ꓕꓲ ꓟ ꓗꓪ ꓢꓯꓸ ꓔꓬ ꓗꓷ ꓢꓴ ꓪꓴ-ꓢ ꓬꓲ ꓛꓳ ꓑꓸ ꓪꓴ-ꓢ ꓡꓰ ꓢꓲ ꓔ ꓟ ꓬꓲ ꓑ ꓫꓬꓼ ꓐꓴ ꓥ ꓟꓲ ꓬꓲ ꓖꓳ ꓡꓱ ꓫꓱꓸ ꓖꓶ ꓗꓷ ꓢꓲ ꓠꓲ ꓟꓲ ꓠꓯ ꓦꓬꓼ ꓠꓬꓲ ꓔꓯ ꓖꓴ ꓡꓰˍ ꓟ ꓡꓰ ꓥꓳ꓿ ꓖꓳ ꓡꓱ ꓠꓬꓲ ꓠꓬꓲ ꓟ ꓦꓬꓼ ꓠꓬꓲ ꓗꓪ ꓛꓲ ꓕꓱ ꓟꓬ ꓘꓶꓽ ꓬꓲ ꓪꓽ ꓫꓱꓸ ꓖꓶ ꓗꓷ ꓟ ꓡꓰ ꓐꓰ ꓣꓳ ꓜꓶꓻ ꓦꓬꓼ ꓠꓬꓲ ꓗꓪ ꓟꓲ ꓬꓲ ꓔꓯ ꓫꓱꓸ ꓖꓶ ꓙꓲꓽ ꓙꓳˍ ꓫꓸ ꓟꓳ ꓖꓶ ꓙꓳˍ ꓐꓯ ꓓꓳ ꓟ ꓕꓱ ꓟ ꓣꓳ ꓐꓱ ꓶ ꓕꓱ ꓡꓰ ꓢꓯꓼ ꓖꓶ ꓘꓶꓽ ꓥ ꓐꓯ ꓓꓳ ꓟ꓿ ꓖꓳ ꓠꓬꓲ ꓪꓴꓸ ꓕꓲ ꓘꓶꓽ ꓠꓬ ꓕꓲ-ꓢ-ꓡꓳ-ꓠꓲ-ꓬ ꓕꓳ 5 ꓕꓱ 18 ꓝꓲ ꓕꓱ ꓟ ꓠꓬ ꓮꓽ ꓘꓶꓸ ꓑꓳ-ꓑꓱ-ꓡ ꓕꓲ ꓟ ꓥ꓿ It's very popular scripture. ꓕꓱ ꓟ ꓒꓯ-ꓢꓲ ꓕꓲ ꓟ ꓥ꓾ ꓪꓴ-ꓢꓲ ꓕꓲ ꓟ ꓥ꓿ ꓕꓱ ꓕꓲ ꓟ ꓠꓬ ꓡꓰ ꓥ ꓕꓲ-ꓢ-ꓡꓳ-ꓠꓲ 5 ꓕꓱ 18 ꓝꓲ ꓗꓪ ꓠꓯ Give thanks in all circumstances, for this is the will of God and Christ Jesus for you. ꓐꓯ ꓓꓴ ꓕꓲ ꓟ ꓠꓬ ꓡꓰ ꓥ ꓐꓯ ꓕꓽ ꓠꓯ ꓮꓸ ꓫꓵ ꓗꓪ ꓟꓲ ꓪꓴ-ꓢ ꓔꓯ ꓫꓸ ꓟꓳ꓿ ꓮꓸ ꓫꓵ ꓔꓯ ꓪꓴ-ꓢ ꓫꓸ ꓟꓳ꓿ ꓕꓱ ꓡꓱ ꓫꓸ ꓟꓳ ꓟ ꓠꓬ ꓪꓴ-ꓢ ꓬꓲ ꓠꓲꓹ ꓡꓶꓽ ꓥ ꓡꓳ ꓐꓯ꓿ ꓮꓸ ꓫꓵ ꓗꓪ ꓟꓲ ꓪꓴ-ꓢ ꓔꓯ ꓫꓸ ꓟꓳ ꓐꓯ ꓟ ꓕꓲ ꓘꓶꓽ ꓔꓯ ꓙꓰ ꓠꓲꓹ ꓫꓸ ꓥ꓿ In all ꓐꓯ ꓓꓴ ꓪ ꓠꓯ ꓘꓪ ꓒꓴ ꓫꓵꓽ ꓥꓪ ꓠꓬꓲ ꓠꓯ ꓮꓸ ꓫꓵ ꓗꓪ ꓟꓲ ꓮ ꓡꓲ ꓫꓵ ꓗꓪ ꓟꓲ ꓟꓽ ꓐꓱ ꓐꓱ ꓮ ꓡꓲ ꓔꓳꓸ ꓫꓵ ꓦꓬꓼ ꓠꓬꓲ ꓗꓪ ꓮ ꓡꓲ ꓫꓵ ꓗꓪ ꓕꓳ ꓪꓯ ꓥ ꓟꓲ ꓮ ꓡꓲ ꓫꓵ ꓗꓪ ꓙ ꓖꓴ ꓫꓱ ꓪꓯ ꓥ ꓟꓲ ꓬꓲ ꓔꓯ ꓫꓸ ꓟꓳ ꓡꓯ ꓐꓯ ꓝꓲ ꓓꓴ ꓒꓳ-ꓡꓳ ꓐꓯ ꓟ ꓕꓲ ꓟ ꓠꓬꓲ ꓮ ꓕꓲ ꓟ ꓢꓲ ꓫꓸ ꓟꓳ ꓙꓲ ꓙꓳ ꓖꓳ ꓟ ꓢꓲ ꓕꓲ ꓟ ꓠꓽ ꓠꓴ ꓔꓯ ꓫꓸ ꓟꓳ ꓠꓽ ꓟ ꓔ ꓕꓲ ꓟ ꓕꓲ ꓡꓰ ꓐꓯ ꓢꓲ ꓣꓳ ꓔꓯ ꓡꓰ ꓐꓱ ꓓꓴ ꓟ ꓥ ꓙꓳ꓿ In all circumstances ꓐꓯ ꓓꓴ ꓠꓯ circumstances ꓕꓲ ꓟ ꓠꓽ ꓫꓵ ꓥ ꓫꓸ ꓫꓵ ꓥ ꓘꓶ ꓢꓺ ꓫꓵ ꓥ ꓘꓶ ꓮꓽ ꓙꓵ ꓟ ꓠꓯꓸꓼ ꓗꓪ ꓠꓴ ꓦꓰꓼ ꓔꓬ ꓢꓲ ꓫꓸ ꓟꓳ ꓡꓰ ꓐꓱ ꓫꓵ ꓥ꓿ ꓮ ꓕꓽ ꓣꓳ ꓔꓯ ꓕꓲ ꓟ ꓫꓵ ꓑꓶꓸ ꓓꓴ ꓒꓬꓱꓼ ꓡ ꓙꓰ ꓐꓯ ꓖꓳ ꓟ ꓫꓵ ꓑꓶꓸ ꓒꓬꓱꓼ ꓡ ꓙꓰ ꓐꓯ ꓪꓴ-ꓢ ꓔꓯ ꓣꓳ ꓠꓲ ꓘꓳ-ꓑ-ꓡꓲ ꓟ ꓥ ꓘꓳ-ꓑ-ꓡꓲ ꓠꓹ ꓟ ꓟ ꓥ꓿ ꓳ ꓟ ꓡꓰ ꓢꓴ ꓥꓪ ꓬꓰ ꓐꓯ ꓘꓳ-ꓑ-ꓡꓲ ꓠꓬꓲ ꓟ ꓠꓹ ꓬꓲ ꓔꓯ ꓱꓽ ꓡꓱ ꓟ ꓕꓽ ꓗꓷ ꓡꓰ ꓝꓲ ꓐꓱ ꓕꓲ ꓘꓶꓽ꓿ ꓳ ꓕꓽ ꓱꓽ ꓡꓱ ꓕꓽ ꓝꓲ ꓢꓲ ꓒꓲꓼ ꓡ ꓐꓱ ꓬꓰ ꓠꓯ꓿ ꓳ ꓕꓲ ꓗꓪ ꓐꓯ ꓠꓲꓹ ꓫꓵ ꓟ ꓠꓯ ꓕꓽ ꓱꓽ ꓡꓱ ꓮ ꓡꓲ ꓫꓵ ꓒꓬꓱꓼ ꓡ ꓥ ꓟꓲ ꓠꓴ ꓜꓲ ꓦꓬꓼ ꓠꓬꓲ ꓗꓪ ꓔꓳꓹ ꓜꓳꓽ ꓡ ꓟ ꓫꓵꓽ ꓪꓴ ꓮ ꓡꓲ ꓫꓵ ꓙꓳ ꓥ ꓟꓲ ꓫꓸ ꓟꓳ ꓡꓯ ꓐꓱ꓿ ꓮ ꓟꓯ꓿ ꓟꓲ ꓟꓲ ꓣꓳ ꓠꓯꓸꓼ ꓗꓪ ꓕꓲ ꓧꓪꓹ ꓧꓪ ꓣꓳ ꓠꓬ ꓮ ꓡꓲ ꓫꓵ ꓔꓯ ꓫꓸ ꓟꓳ ꓠ ꓔ꓾ ꓮ ꓡꓲ ꓫꓵ ꓘꓴꓻ ꓟꓶ ꓔꓯ ꓫꓸ ꓟꓳ ꓠ ꓔ ꓟ ꓥ꓿ ꓠꓻ ꓓꓴ ꓙꓳ ꓔ ꓮ ꓡꓲ ꓗꓷ ꓠ ꓔ ꓮ ꓡꓲ ꓔ ꓐꓯ ꓓꓴ ꓟ ꓗꓪ ꓣꓳ ꓓꓴꓽ ꓙꓽ ꓠ ꓒꓯꓼ ꓠ ꓗꓷ ꓡ ꓫꓵ꓿ ꓖꓳ ꓡꓱ ꓥ ꓟꓲ ꓝꓲ ꓓꓴ ꓒꓳ-ꓡꓳ ꓐꓯ ꓗꓷ ꓟ ꓐꓯ ꓘꓶ ꓠꓬ ꓮ ꓡꓲ ꓫꓵ ꓗꓪ ꓥ ꓟꓲ ꓮꓸ ꓫꓵ ꓗꓪ ꓟꓲ ꓫꓸ ꓟꓳ ꓐꓯ ꓓꓴ ꓟ ꓕꓱ ꓕꓲ ꓘꓶꓽ ꓟ ꓔꓯ ꓬꓲ ꓪꓴꓸ ꓕꓲ ꓘꓶꓽ ꓕꓱ ꓠꓲꓹ ꓫꓵ ꓥ ꓐꓯ ꓖꓶ ꓠꓲꓹ ꓫꓵ ꓥ꓿ ꓮꓸ ꓫꓵ ꓑꓶꓸ ꓓꓴ 2 ꓘꓳ-ꓡꓲ ꓕꓳ ꓕꓳ 4 ꓕꓱ 15 ꓝꓲ ꓗꓪ ꓡꓳꓸ ꓠꓬꓲ ꓡꓯ꓿ ꓕꓱ ꓟ ꓙꓵꓽ ꓠꓬ ꓠꓴ ꓪꓽ ꓙꓲ ꓖꓴ ꓥ ꓢꓲ ꓪꓴ-ꓢ ꓣꓱꓽ ꓛꓰ ꓡꓰ ꓡ ꓞꓳ ꓮꓽ ꓟꓬꓹ ꓔꓯ ꓡꓯꓼ ꓛꓲ ꓬꓰ ꓟ ꓗꓪ ꓐꓰ ꓫꓸ ꓟꓳ ꓓꓴ ꓟꓬꓽ ꓡ ꓢꓲ ꓖꓳ ꓟ ꓗꓪ ꓐꓰ ꓪꓴ-ꓢ ꓟꓲ ꓓꓳꓽ ꓔꓯ ꓪꓻ ꓜꓲ ꓓꓳꓹ ꓟꓴ ꓟꓶ ꓡꓰ ꓠꓹ ꓟ ꓥ ꓡꓳ꓿ ꓮ ꓟꓯ꓿ ꓕꓱ ꓕꓲ ꓘꓶꓽ ꓗꓪ ꓥꓪ ꓗꓶꓸ ꓗꓹ ꓛꓲ ꓟ ꓠꓬ ꓕꓱ ꓟ ꓪꓴ-ꓢ ꓬꓲ ꓣꓱꓽ ꓛꓰ ꓥ꓿ ꓮ ꓡꓲ ꓗꓷ ꓬꓰ ꓡ ꓞꓳ ꓮꓽ ꓟꓬꓹ ꓔꓯ ꓡꓯꓼ ꓛꓲ ꓬꓰ ꓙꓳ꓿ ꓪꓴ-ꓢ ꓬꓲ ꓣꓱꓽ ꓛꓰ ꓕꓱ ꓟ ꓕꓲ ꓕꓱ ꓕꓲ ꓟ ꓥ ꓙꓳ꓿ ꓡ ꓞꓳ ꓮꓽ ꓟꓬꓹ ꓔꓯ ꓡꓯꓼ ꓛꓲ ꓬꓰ ꓙꓳ꓿ ꓡ ꓞꓳ ꓮꓽ ꓟꓬꓹ ꓐꓯ ꓓꓴ ꓕꓱ ꓟ ꓠꓬ ꓦ ꓡꓱ ꓢꓴ ꓔꓯ ꓐꓱ ꓫꓵ ꓟ ꓥ꓿ ꓟꓲ ꓠꓯ ꓗꓪ ꓫꓬꓸ ꓔꓬ ꓟ ꓞꓳ ꓙꓲꓽ ꓞꓳ ꓙꓲꓽ ꓮꓽ ꓙꓵ ꓔꓯ ꓐꓯ ꓔꓬ ꓕꓲ ꓗꓪ ꓡ ꓞꓳ ꓮꓽ ꓟꓬꓹ ꓐꓯ ꓔ꓾ ꓦ ꓡꓱ ꓢꓴ ꓮꓽ ꓟꓬꓹ ꓟꓽ ꓐꓯ꓾ ꓙꓵꓻ ꓢꓴ ꓮꓽ ꓟꓬꓹ ꓟꓽ ꓐꓯ꓾ ꓡ ꓞꓳ ꓐꓯ ꓔ꓾ ꓦ ꓡꓱ ꓢꓴ ꓟꓽ ꓦ ꓡꓱ ꓮꓽ ꓙꓵ ꓗꓪ ꓫꓳꓹ ꓔꓬ꓿ ꓮ ꓡꓲ ꓡ ꓞꓳ ꓮꓽ ꓟꓬꓹ ꓔꓯ ꓡꓯꓼ ꓛꓲ ꓬꓰ ꓟ ꓑꓶꓸ ꓓꓴ ꓠꓲ ꓫꓸ ꓟꓳ ꓠ ꓗꓹ ꓡꓳ꓿ ꓮ ꓟꓯ꓿ ꓠꓬꓲ ꓠꓬꓲ ꓪꓴ-ꓢ ꓬꓲ ꓣꓱꓽ ꓛꓰ ꓡꓯꓼ ꓛꓲ ꓔꓬ ꓟ ꓠꓬ ꓥꓪ ꓐꓱ ꓶ ꓥ ꓒ ꓐꓲ ꓐꓲ ꓡꓯꓼ ꓛꓲ ꓔꓬ ꓥ ꓕꓱ ꓡꓱ ꓙꓲˍ꓿ ꓠꓴ ꓚꓲ ꓛꓬ ꓡꓰ ꓕꓲ ꓥ ꓟꓲ ꓠꓴ ꓜꓲꓽ ꓙ ꓠꓬꓲ ꓠꓴ ꓜꓲ ꓦꓬꓼ ꓠꓬꓲ ꓗꓪ ꓡꓳꓸ ꓠꓬꓲ ꓕꓯ ꓠꓬꓲ ꓠꓬꓲ ꓕꓲ ꓠꓬꓲ ꓡꓱꓸꓼ ꓗꓪ ꓥꓪ ꓟꓲ ꓠꓽ ꓪꓽ ꓘꓴ ꓠꓯꓼ ꓠꓯꓼ ꓔꓳꓹ ꓪꓽ ꓘꓴ ꓟꓬ ꓐꓲ ꓓꓳ ꓡꓳ ꓫꓵꓽ ꓔꓳꓹ ꓜꓳꓽˍ꓿ ꓮꓸ ꓫꓵ ꓑꓶꓸ ꓓꓴ ꓔꓳꓹ ꓜꓳꓽˍ ꓥꓪ ꓠꓴ ꓪꓽ ꓔꓯ ꓟꓸ ꓖꓶ ꓠꓲ ꓠꓬꓲꓸ ꓠꓬꓲ ꓕꓲ ꓕꓲ ꓠꓬꓲ ꓟ ꓫ ꓘꓪ ꓣꓱꓽ ꓟꓶ ꓢꓲ ꓠꓯꓼ ꓠꓯꓼ ꓔꓴˍ ꓕꓽ ꓠꓲꓸ ꓐꓯ ꓔꓲ ꓠꓬꓲ ꓙꓳˍ ꓢꓲ ꓐꓷ꓿ ꓮ ꓟꓯ꓿ ꓣꓳ ꓜꓴꓻ ꓚꓰꓼ ꓠ ꓔ ꓟ ꓦ ꓠꓯꓹ ꓐꓱ ꓶ ꓡꓰ ꓢꓯꓸ ꓔꓬ ꓔ ꓤ ꓟ ꓟꓲ ꓟꓲ ꓠꓽ ꓢꓯꓸ ꓔꓬ ꓓꓳ ꓟ ꓟꓲ ꓟꓲ ꓕꓲ ꓕꓲ ꓠꓬꓲ ꓖꓴ ꓡꓰꓳ ꓟ ꓖꓴ ꓟ ꓑꓶꓸ ꓓꓴ ꓫꓬꓹ ꓖꓶ ꓕꓲ ꓠꓬꓲ ꓚꓰꓼ ꓢꓲ ꓠ ꓔ ꓟ ꓪꓴ-ꓢ ꓐꓯ ꓟꓽ ꓛꓵˍ ꓣꓳ꓿ ꓮ ꓟꓯ꓿ ꓠꓴ ꓟꓽ ꓓꓵꓽ ꓙꓽ ꓕꓽ ꓡꓰ꓿ ꓮ ꓟꓯ꓿ ꓪꓴꓸ ꓟ ꓓꓰꓽ ꓗ ꓛꓲˍ ꓟ ꓥ꓿ ꓫꓸ ꓠꓯ ꓐꓱ ꓶ ꓖꓶ ꓟꓶꓽ ꓞꓹ ꓟ ꓜꓳ ꓕꓲ ꓠꓬꓲ ꓚꓰꓼ ꓓꓳ ꓦ ꓐꓷ꓿ ꓮ ꓟꓯ꓿ ꓥ ꓓꓵꓽ ꓙꓽ ꓠꓬꓲˍ ꓠꓲ ꓕꓱ ꓡꓱ ꓠꓬꓹ ꓕꓽ ꓮ ꓠ ꓪꓴ-ꓢ ꓠꓬꓲꓸ ꓠꓬꓲ ꓕꓲ ꓕꓲ ꓠꓬꓲ ꓕꓲ ꓢꓯꓸ ꓔꓬ ꓤ ꓦ ꓠꓯ ꓓꓴꓽ ꓓꓴ ꓗꓪ ꓐꓶꓽ ꓘꓶꓽ ꓟ ꓓꓴꓽ ꓓꓴ ꓔ ꓪ ꓡꓰ ꓗꓪ ꓮꓸ ꓫꓵ ꓡꓰ ꓟꓽ ꓬꓰ ꓓꓳ ꓢꓲꓽ ꓟ ꓡꓰ ꓮ ꓠꓯ ꓟꓶ ꓤ ꓕꓲ ꓧꓶꓸ ꓙꓽ ꓖꓶ ꓡꓯ ꓢꓲꓽ ꓟ ꓦ ꓠꓯ ꓐꓱ ꓶ ꓢꓯꓸ ꓔꓬ ꓓꓴ ꓐꓱ ꓶ ꓐꓯ ꓟꓽ ꓛꓵꓳ꓿ ꓖꓳ ꓟ ꓑꓶꓸ ꓓꓴ ꓠꓲ ꓬꓲ ꓣꓱꓽ ꓛꓰ ꓐꓯ ꓠꓴ ꓟ ꓡꓰ ꓐꓱ ꓫꓵ꓿ ꓬꓲ ꓣꓱꓽ ꓛꓰ ꓐꓯ ꓓꓴ ꓔꓯ ꓕꓲ ꓟ ꓠꓬ ꓠꓴ ꓕꓽ ꓙꓽ ꓫꓸ ꓟꓽ ꓛꓵˍ ꓟ ꓣꓱꓽ ꓛꓰ꓿ ꓠꓴ ꓫꓬꓹ ꓖꓶ ꓐꓱ ꓪ ꓠꓬꓲ ꓐꓱ ꓥ ꓟꓲ ꓬꓲ ꓠꓲ ꓣꓳ ꓐꓱ ꓡꓯꓼ ꓡꓯ ꓠꓬꓲꓸ ꓠꓬꓲ ꓕꓲ ꓕꓲ ꓠꓬꓲ ꓟ ꓫꓱ ꓫꓱ ꓐꓰ ꓟꓶꓽ ꓞꓹ ꓜꓳ ꓡ ꓦ ꓐ ꓛꓲ ꓙꓳ ꓟꓶ ꓥ ꓟꓶ ꓦ ꓜꓯꓼ ꓜꓯꓼ ꓡ ꓟꓶ ꓞꓹ ꓐ ꓐ ꓡ ꓕꓲ ꓟ ꓙꓵꓽ ꓫꓬꓹ ꓓꓳ ꓖꓴ ꓫꓵꓽ ꓥ ꓟ ꓑꓶꓸ ꓓꓴ ꓠꓬꓲ ꓬꓲ ꓣꓱꓽ ꓛꓰ ꓠꓽ ꓡꓯꓼ ꓛꓲˍ ꓐꓱ ꓫꓬꓹ ꓖꓶ ꓐꓱ ꓶ ꓠꓴ ꓢꓯꓸ ꓔꓬ ꓠ ꓥ ꓢꓯꓸ ꓔꓬ ꓠ ꓟ ꓦꓬꓼ ꓠꓬꓲ ꓗꓪ ꓥ ꓟꓲ ꓪꓴ-ꓢ ꓬꓲ ꓣꓱꓽ ꓛꓰ ꓠꓬ ꓡꓯꓼ ꓛꓲ ꓔꓬ ꓥ ꓐꓯ ꓟ ꓑꓶꓸ ꓓꓴ ꓝꓲ ꓓꓴ ꓒꓳ-ꓡꓳ ꓐꓯ ꓠꓲꓹ ꓫꓵˍ ꓟ ꓠꓬ ꓠꓴ ꓪꓽ ꓫꓸ ꓟꓳˍ ꓓꓰꓽ ꓐꓯˍ꓿ ꓣꓳ ꓔꓯ ꓠꓲ ꓡꓱ ꓠꓲꓹ ꓬꓲ ꓔꓯ ꓮꓽ ꓢꓳ ꓐꓯ ꓪ ꓡꓰ ꓘꓳ-ꓑ-ꓡꓰ ꓬꓰˍ ꓟ ꓟꓽ ꓥ꓿ ꓕꓱ ꓡꓱ ꓥꓳ ꓙꓳ ꓖꓳ ꓡꓱ ꓥꓳ ꓙꓳ ꓣꓱꓽ ꓜꓲ ꓟ ꓕꓱ ꓡꓱ ꓖꓶ ꓖꓪ ꓡꓱ ꓖꓶ ꓬꓲ ꓞꓲ ꓫꓵꓽ ꓕꓽ ꓐꓯ ꓠꓬ ꓬꓲ ꓔꓯ ꓫꓱꓸ ꓖꓶ ꓫꓸ ꓟꓳ ꓡꓰ ꓐꓯ ꓐꓷ꓿ ꓮ ꓕꓽ ꓫꓸ ꓟꓳˍ ꓟ ꓬꓲ ꓟꓸ ꓟꓲ ꓠꓬ ꓫꓵꓽ ꓥ ꓐꓯ ꓓꓴ ꓦ ꓑ ꓣꓳ ꓢꓷꓸ ꓡ ꓮ ꓡꓲ ꓫꓵꓽ ꓥ ꓐꓯ ꓓꓴ ꓟ ꓟꓽ ꓥ꓿ ꓖꓳ ꓠꓬꓲ ꓗꓪ ꓐꓯ ꓠꓲꓹ ꓫꓵˍ ꓟ ꓬꓲ ꓙꓽ ꓙ ꓪꓴ-ꓢ ꓬꓲ ꓣꓱꓽ ꓛꓰ ꓡ ꓞꓳ ꓮꓽ ꓟꓬꓹ ꓔꓯ ꓡꓯꓼ ꓛꓲ ꓟ ꓑꓶꓸ ꓓꓴ ꓗꓪ ꓐꓰ ꓫꓸ ꓟꓳ ꓐꓯ ꓠꓲꓹ ꓫꓵˍ ꓟ ꓠꓬ ꓳ ꓓꓴ ꓗꓪ ꓐꓰ ꓛꓳ ꓒꓯꓹ ꓓꓽ ꓬꓲ ꓣꓱꓽ ꓛꓰ ꓡꓯꓼ ꓛꓲ ꓠꓬ꓿ ꓮ ꓟꓯ꓿ ꓛꓳ ꓒꓯꓹ ꓗꓪ ꓐꓰ ꓳ ꓓꓴ ꓗꓪ ꓛꓲ ꓬꓲ ꓣꓱꓽ ꓛꓰ ꓡꓯꓼ ꓛꓲ ꓠꓬ꓿ ꓮꓸ ꓫꓵ ꓑꓶꓸ ꓓꓴ ꓠꓴ ꓞꓳ ꓖꓶ ꓙꓳˍ꓾ ꓠꓴ ꓟꓬ ꓢꓶꓽ ꓖꓶ ꓙꓳˍ꓾ ꓠꓬ ꓢꓶꓽ ꓟ ꓠꓸ ꓑꓳꓹ ꓗꓪ ꓠꓯ ꓢꓶꓽ ꓕꓲ ꓟ ꓕꓲ ꓕꓲ ꓟ ꓕꓲ ꓐꓽ ꓙꓳ ꓕꓲ ꓐꓽ ꓟꓽ ꓙꓳ ꓟ ꓬꓲ ꓡꓯꓼ ꓬꓲ ꓣꓱꓽ ꓛꓰ ꓟꓽ ꓡꓯꓼ ꓛꓵ꓿ ꓠꓸ ꓑꓳ ꓟ ꓕꓲ ꓐꓽ ꓙꓳ ꓕꓲ ꓐꓽ ꓟꓽ ꓙꓳ ꓐꓽ ꓐꓽ ꓕꓱ ꓡꓱ ꓓꓴꓽ ꓓꓴ ꓔ ꓐꓯ ꓬꓲ ꓣꓱꓽ ꓛꓰ ꓟꓽ ꓡꓯꓼ ꓛꓵ꓿ ꓠꓴ ꓪ ꓛꓲ ꓠꓬꓲ ꓟ ꓗꓷ ꓠꓬꓲ ꓕꓲ ꓐꓽ ꓠꓯ ꓥꓪ ꓠꓬꓲ ꓙꓳ ꓕꓲ ꓐꓽ ꓢ ꓠꓬꓲ ꓙꓳ ꓮ ꓟꓽ ꓬꓲ ꓣꓱꓽ ꓛꓰ ꓟꓽ ꓡꓯꓼ ꓛꓵ꓿ ꓮ ꓡꓲ ꓥ ꓕꓱ ꓡꓱ ꓛꓳ ꓠꓽ ꓠꓴ ꓐꓰ ꓥ ꓮꓽ ꓙꓵ ꓔꓯ ꓕꓲ ꓫꓵꓽ ꓙꓳ ꓐ꓿ ꓮ ꓟꓯ꓿ ꓠꓴ ꓠꓬꓲ ꓢꓶꓽ ꓟ ꓘꓰꓸ ꓘꓰꓸ ꓤ ꓟ ꓥ ꓬꓲ ꓢꓶꓽ ꓘꓰꓸ ꓘꓰꓸ ꓡꓰ ꓔ ꓟꓽ ꓥ꓿ ꓠꓴ ꓡꓯꓼ ꓒꓯꓹ ꓡꓯꓼ ꓶꓻ ꓡꓯꓼ ꓶꓻ ꓬꓰ ꓐꓯ ꓥ ꓡꓯꓼ ꓒꓯꓹ ꓡꓯꓼ ꓶꓻ ꓡꓯꓼ ꓶꓻ ꓔꓲ ꓪꓴꓸ ꓕꓽ ꓠꓴ ꓐꓰ ꓥ ꓐꓱ ꓶ ꓠꓽ ꓐꓯ ꓠꓲꓹ ꓫꓵˍ ꓟ ꓠꓽ ꓠꓴ ꓔꓯ ꓠꓬꓽ ꓠꓲ ꓡꓯꓼ ꓛꓵ ꓐꓷ ꓐꓯ ꓓꓳ ꓟꓽ ꓙꓳ꓿ ꓮ ꓟꓯ꓿ ꓟꓽ ꓘꓶꓽ ꓜ ꓖꓶ ꓠꓴ ꓜꓽ ꓠꓬ ꓥ ꓶ ꓜꓽ ꓠꓬ ꓮꓽ ꓙꓵ ꓥꓳ꓿ ꓮ ꓡꓲ ꓠꓬ ꓬꓲ ꓐꓱ ꓶ ꓓꓰꓽ ꓥ ꓐꓷ ꓐꓯ ꓓꓳ ꓟꓽ ꓙꓳ ꓟ ꓑꓶꓸ ꓓꓴ ꓫꓸ ꓟꓳ꓿ ꓮ ꓟꓯ꓿ Give thanks. Give thanks. ꓕꓱ ꓡꓱ ꓫꓵꓽ ꓪ ꓓꓵꓽ ꓙ ꓠꓬꓲ ꓡꓯ꓿ ꓝꓮꓲ ꓕꓲ ꓗꓷ ꓫꓸ ꓟꓳ ꓓꓴ ꓟꓬꓽ ꓡ ꓢꓲ ꓐꓯ ꓔꓯ ꓫꓸ ꓟꓳ ꓓꓴ ꓟꓬꓽ ꓡ ꓢꓲ ꓙꓳ ꓕꓱ ꓗꓪ ꓮꓽ ꓢꓴ ꓐꓯ ꓟ ꓬꓲ ꓓꓰ ꓫꓸ ꓟꓳ ꓓꓴ ꓟꓬꓽ ꓡ ꓢꓲ ꓬꓲ ꓣꓱꓽ ꓛꓰ ꓠꓯꓸꓼ ꓗꓪ ꓮ ꓕꓽ ꓫꓸ ꓟꓳ ꓓꓴ ꓬꓲ ꓣꓱꓽ ꓛꓰ ꓟ ꓟꓬꓽ ꓡ ꓕꓽ ꓠꓬ ꓐꓯ ꓠꓲꓹ ꓫꓵˍ ꓟ ꓠꓯ ꓫꓸ ꓟꓳ ꓓꓴ ꓖꓶ ꓟꓬꓽ ꓡ ꓣꓳ꓿ ꓬꓲ ꓣꓱꓽ ꓛꓰ ꓟ ꓕꓱ ꓡꓱ ꓓꓯ ꓡ ꓕꓽ ꓬꓲ ꓔꓯ ꓫꓱꓸ ꓖꓶ ꓓꓴ ꓟ ꓖꓳ ꓓꓯ ꓡ ꓣꓳ꓿ ꓮ ꓟꓯ꓿ ꓖꓳ ꓟ ꓑꓶꓸ ꓓꓴ ꓠꓯ ꓘꓶꓽ ꓫꓵꓽ ꓡꓳ ꓦꓬꓼ ꓠꓬꓲ ꓗꓪ ꓠꓯ ꓟꓳ-ꓫꓲ ꓦꓬꓼ ꓠꓬꓲ ꓗꓪ ꓟꓲ ꓮ ꓡꓲ ꓥ ꓬꓲ ꓙꓰ ꓗꓪ ꓬꓲ ꓪꓽ ꓮ ꓡꓲ ꓥ ꓙ ꓫꓴ ꓬꓲ ꓙꓰ ꓕꓯ ꓢꓲ ꓙ ꓫꓴ ꓬꓲ ꓙꓰ ꓠꓬꓲ ꓛꓱ ꓕꓱ ꓡꓱ ꓠꓬꓲ ꓐꓱ ꓐꓱ ꓬꓰ ꓕꓯ ꓥ ꓟꓲ ꓮ ꓡꓲ ꓫꓵ ꓥ ꓟꓳꓼ ꓖꓪ ꓖꓪ ꓫꓵ꓿ ꓬꓲ ꓪꓽ ꓠꓬ ꓟꓳꓼ ꓖꓪ ꓖꓪ ꓢꓯꓼ ꓐꓴ ꓢꓯꓼ ꓗꓪ ꓐꓰ ꓐꓴ ꓔꓴ ꓡ ꓕꓯ ꓖꓪ ꓔꓴ ꓡ ꓕꓯ ꓠꓬ ꓓꓵꓽ ꓙ ꓟꓶ ꓓꓴ ꓟ ꓠꓬ ꓓꓵꓽ ꓙ ꓟꓶ ꓓꓴ ꓟ ꓠꓬ ꓟꓲ ꓙꓰ ꓗꓪ ꓠꓬ ꓮꓽ ꓙꓵ ꓠꓬ ꓬꓲ ꓙꓰ ꓮꓸ ꓓꓲꓽ ꓠꓯꓸ ꓟ ꓬꓲ ꓙꓰ ꓡꓳ ꓓꓽ ꓟ ꓡꓰ ꓠꓬꓲ ꓐꓶꓽ ꓐꓶꓽ ꓡꓰ ꓖꓴ ꓪ꓿ ꓫꓱꓸ ꓖꓶ ꓢꓯꓼ ꓔꓴ ꓡ ꓕꓯ ꓬꓲ ꓔꓯ ꓐꓴ ꓢꓯꓼ ꓟꓴꓽ ꓖꓪ ꓐꓴ ꓢꓯꓼ ꓗꓪ ꓔꓴ ꓡ ꓕꓯ ꓪꓴ-ꓢ ꓠꓬ ꓔꓳꓹ ꓟꓽ ꓘꓴ꓿ ꓮ ꓟꓯ꓿ ꓔꓳꓹ ꓟꓽ ꓘꓴ ꓗꓪ ꓛꓲ ꓪꓴ-ꓢ ꓠꓬ ꓔꓳꓹ ꓟꓽ ꓘꓴ ꓜꓲꓽ ꓟꓽ ꓘꓴ ꓗꓪ ꓛꓲ ꓣꓳ ꓫꓱꓸ ꓖꓶ ꓢꓯꓼ ꓗꓪ ꓐꓰ ꓫꓸ ꓟꓳ ꓢꓯꓼ ꓗꓪ ꓐꓰ ꓬꓲ ꓟꓲꓽ ꓟꓽ ꓬꓰ ꓟꓽ ꓓ ꓕꓱ ꓡꓱ ꓗꓷ ꓡꓰ ꓥ꓿ ꓬꓲ ꓤ ꓪꓴꓽ ꓡꓰ ꓖꓳ ꓡꓱ ꓠꓬꓲ ꓠꓬꓲ ꓪꓴ-ꓢ ꓡ ꓞꓳ ꓕꓲ ꓣꓳ ꓠꓬ ꓫꓸ ꓟꓳ ꓗꓴꓸ ꓟ ꓞꓳ ꓤ ꓥ ꓐꓳ꓿ ꓫꓱꓸ ꓖꓶ ꓗꓴꓸ ꓟ ꓠꓲꓹ ꓟ ꓙꓳ ꓐꓳ ꓪꓴ-ꓢ ꓞꓳ ꓤ꓿ ꓖꓳ ꓡꓱ ꓠꓬꓲ ꓕꓱ ꓗꓪ ꓐꓯ ꓔꓬ ꓟ ꓠꓬ ꓪꓴꓸ ꓓꓵ ꓗꓪ ꓐꓰ ꓛꓱꓽ ꓒꓯꓹ ꓛꓱꓽ ꓒꓯꓹ ꓗꓪ ꓐꓰ ꓪꓴꓸ ꓓꓵ꓿ ꓖꓳ ꓡꓱ ꓠꓬꓲ ꓫꓸ ꓟꓳ ꓟ ꓠꓬ ꓟꓬꓽ ꓡ ꓕꓽ ꓫꓸ ꓟꓳ ꓓꓴ ꓠꓯ ꓟꓬꓽ ꓔꓴ ꓡ ꓟ ꓡꓰ ꓐꓰ ꓬꓲ ꓣꓱꓽ ꓛꓰ ꓥ ꓟꓲ ꓪ ꓜꓲ ꓪ ꓜꓲ ꓪꓴꓽ ꓡ ꓡꓳ꓿ ꓫꓸ ꓟꓳ ꓓꓴ ꓟ ꓪ ꓜꓲ ꓫꓸ ꓟꓳ ꓔꓯ ꓬꓲ ꓣꓱꓽ ꓛꓰ ꓟ ꓪ ꓜꓲ ꓪꓴꓽ ꓡ ꓥꓪ ꓡꓰ ꓟꓳ꓿ ꓠꓴ ꓪ ꓜꓲ ꓫꓸ ꓟꓳ ꓗꓪ ꓔꓯ ꓫꓸ ꓥ ꓟꓲ ꓢ ꓥ ꓟꓲ ꓮꓸ ꓫꓵ ꓗꓪ ꓥ ꓟꓲ ꓮ ꓡꓲ ꓫꓵ ꓗꓪ ꓥ ꓟꓲ ꓮ ꓡꓲ ꓫꓵ ꓗꓪ ꓟꓲ ꓮꓸ ꓫꓵ ꓗꓪ ꓟꓲ ꓬꓲ ꓔꓯ ꓫꓸ ꓟꓳ ꓐꓯ ꓮꓽ ꓢꓳ ꓕꓲ ꓘꓶꓽ ꓗꓪ ꓥꓳ ꓡꓰ꓿ ꓮ ꓡꓲ ꓠꓲ ꓠꓴ ꓪ ꓙꓲ ꓫꓱꓸ ꓖꓶ ꓔꓴ ꓢꓯꓼ ꓔꓴ ꓫꓱꓸ ꓖꓶ ꓢꓯꓼ ꓔꓴ ꓡ ꓕꓯ ꓠꓴ ꓫꓱꓸ ꓖꓶ ꓢꓯꓼ ꓙꓳ ꓡ ꓕꓯ ꓬꓲ ꓣꓱꓽ ꓛꓰ ꓔꓯ ꓕꓲ ꓝꓮꓲ ꓤ ꓟꓽ ꓥ ꓟꓶ ꓦ ꓕꓲ ꓜꓯꓼ ꓡꓰ ꓐꓰ ꓟꓳꓻ ꓡ ꓕꓯ ꓠꓴ ꓫꓱꓸ ꓖꓶ ꓢꓯꓼ ꓟ ꓪꓴꓽ ꓡ ꓕꓯ ꓪ ꓜꓲ ꓪꓴꓽ ꓡ ꓪ ꓜꓲ ꓪꓴꓽ ꓡ ꓕꓯ ꓠꓬ ꓬꓲ ꓣꓱꓽ ꓛꓰ ꓠꓬ ꓪ ꓜꓲ ꓪ ꓜꓲ ꓪꓴꓽ ꓡꓰꓳ꓿ ꓖꓳ ꓡꓱ ꓥ ꓟꓲ ꓫꓱꓸ ꓖꓶ ꓡꓰ ꓫꓱꓸ ꓖꓶ ꓟꓽ ꓐ ꓡ ꓫꓸ ꓟꓳ ꓡꓰ ꓐꓯ ꓟꓽ ꓗꓴꓸ ꓕꓽ ꓠꓬ ꓬꓲ ꓣꓱꓽ ꓛꓰ ꓟ ꓠꓬ ꓗꓹ ꓘꓶꓽ ꓑꓲꓸ ꓦ ꓟ ꓫꓱ ꓫꓱ ꓥꓳ꓿ ꓖꓳ ꓡꓱ ꓠꓬ ꓮ ꓕꓯ ꓥ ꓟꓲ ꓬꓲ ꓣꓱꓽ ꓛꓰ ꓔꓯ ꓠꓴ ꓵ ꓖꓴ ꓟꓽ ꓓ ꓵ ꓠꓬꓲ ꓥ ꓟꓲ ꓫꓸ ꓪ ꓘꓶꓽ ꓗꓪ ꓐꓰ ꓐꓯ ꓥ ꓟꓲ ꓬꓲ ꓠꓵ ꓠꓲꓹ ꓔꓯ ꓣꓳ ꓐꓯ ꓑꓶ ꓟꓽ ꓐ ꓡ ꓐꓯ ꓖꓴ ꓟꓽ ꓓ ꓫꓸ ꓪ ꓘꓶꓽ ꓥ ꓟꓲ ꓪꓴ-ꓘꓯ-ꓐꓷ-ꓣꓲ ꓕꓲ ꓟ ꓟꓯꓼ ꓟꓽ ꓙꓳ ꓣꓳ꓿ ꓟꓽ ꓥ ꓪꓴꓸ ꓠꓬꓲ ꓗꓪ ꓛꓲ ꓥ ꓐꓯ ꓮ ꓕꓲ ꓗꓪ ꓖꓳ ꓡꓱ ꓠꓬꓲ ꓝꓮꓲ ꓕꓲ ꓘꓶꓽ ꓕꓲ ꓗꓪ 1 ꓘꓳ-ꓡꓲ-ꓕꓴ ꓕꓲ ꓕꓱ 4 ꓝꓲꓸ ꓗꓪ ꓐꓰ 5 ꓝꓲꓸ ꓙꓲ-ꓢꓴ ꓬꓰ-ꓢꓴ ꓠꓯꓸꓼ ꓗꓪ ꓠꓴ ꓪꓽ ꓔꓯ ꓖꓶˍ ꓟ ꓪꓴ-ꓢ ꓣꓱꓽ ꓛꓰ ꓑꓶꓸ ꓓꓴ ꓥꓪ ꓠꓬ ꓮ ꓕꓯꓽ ꓟꓲ ꓠꓴ ꓪꓽ ꓪꓴꓸ ꓠꓬꓲ ꓪꓴ-ꓢ ꓔꓯ ꓫꓸ ꓟꓳˍ ꓡꓳ꓿ ꓠꓴ ꓪꓽ ꓠꓬ ꓮꓸ ꓫꓵ ꓗꓪˍ ꓟꓲ ꓮꓸ ꓫꓵ ꓗꓪˍ ꓟꓲ ꓐꓯ ꓔ ꓮꓽ ꓫꓳ ꓐꓯ ꓟ ꓡꓰ ꓥꓳ ꓲ ꓮꓳ ꓮꓽ ꓙꓵ ꓗꓪ ꓬꓲ ꓠꓯꓸꓼ ꓗꓪ ꓐꓳ ꓡꓰ ꓢꓲ ꓐꓯ ꓙ ꓐꓰ ꓢꓷꓸ ꓠꓲꓹ ꓮꓽ ꓙꓵ ꓙꓳˍ ꓠꓬꓲ ꓬꓲ ꓔꓯ ꓫꓸ ꓟꓳ꓿ ꓔꓯ ꓗꓪ ꓠꓽ ꓮꓸ ꓓꓲꓽ ꓗꓹ ꓫꓵ ꓕꓲ ꓘꓶꓽ ꓙꓳˍ ꓟ ꓬꓲꓼ ꓙꓽ ꓙ ꓐꓴˍ ꓡꓰ ꓝꓲ ꓓꓴ ꓒꓳ-ꓡꓳ ꓠꓬ ꓪꓴ-ꓢ ꓤ ꓠꓱ ꓐꓴ ꓣꓱꓽ ꓛꓰ ꓟꓶˍ ꓟ ꓔꓯ ꓟꓳꓻˍ ꓕꓯ ꓬꓲ ꓪꓽ ꓑꓶꓸ ꓓꓴ ꓪꓴ-ꓢ ꓟꓲꓽ ꓙꓬ ꓗꓪ ꓫꓸ ꓟꓳ ꓔꓴ ꓡ ꓫꓸ ꓟꓳ ꓠꓲꓹ ꓫꓸ ꓟꓳ ꓖꓶ ꓠꓲꓹ ꓫꓵˍ ꓟ ꓠꓲꓹ ꓟ ꓔꓴ ꓡꓳ ꓙꓳ꓿ ꓠꓬꓲꓸ ꓠꓬꓲ ꓬꓲꓼ ꓙꓽ ꓙ ꓐꓴ ꓣꓳ ꓠꓲꓹ ꓟ ꓠꓯꓸ ꓪ ꓕꓱ ꓕꓲ ꓟ ꓙꓳ ꓔꓬ ꓖꓳ ꓡꓱ ꓥ ꓟꓲ ꓝꓲ ꓓꓴ ꓒꓳ-ꓡꓳ ꓠꓬ ꓥꓪ ꓔꓯ ꓥꓪ ꓐꓱ ꓶ ꓫꓸ ꓟꓳ ꓟꓽ ꓐꓯˍ ꓟ ꓕꓯꓽ ꓢ ꓢꓴ ꓐꓱ ꓶ ꓡꓰ ꓫꓸ ꓟꓳ ꓙ ꓗꓪ ꓛꓲ ꓣꓱꓽ ꓛꓰ ꓟ ꓟꓳꓻ ꓣꓳ ꓫꓵꓽ꓿ ꓮ ꓟꓯ꓿ ꓠꓬꓲꓸ ꓠꓬꓲ ꓠꓴ ꓜꓶꓻ ꓥꓪ ꓜꓶꓻ ꓦꓬꓼ ꓠꓬꓲ ꓗꓪ ꓢꓴ ꓥ ꓟꓲ ꓮ ꓠꓯꓽ ꓟꓳꓻ ꓢꓲ ꓬꓲ ꓡꓰ ꓣꓳ ꓐꓱ ꓶ ꓫꓸ ꓟꓳ ꓙ ꓡ ꓗꓪ ꓛꓲ ꓗꓹ ꓛꓲ ꓡꓰ ꓗꓪ ꓛꓲ ꓠꓴ ꓐꓰ ꓥꓪ ꓢꓯꓸ ꓔꓬ ꓟ ꓜꓶꓻ ꓦꓬꓼ ꓠꓬꓲ ꓗꓪ ꓟꓳꓸ ꓖꓶ ꓐ ꓠꓹ ꓟ ꓪꓴ-ꓢ ꓬꓲ ꓠꓲꓹ ꓡꓶꓽ ꓙꓳˍ ꓐꓰ ꓫꓵ꓿ ꓖꓳ ꓠꓬꓲ ꓬꓲ ꓡꓰ ꓫꓱꓸ ꓖꓶˍ ꓟ ꓫꓸ ꓟꓳˍ ꓟ ꓮꓽ ꓙꓵ ꓠꓬ ꓕꓱ ꓡꓱ ꓬꓰˍ ꓟ ꓗꓪ ꓪꓴ-ꓢ ꓬꓲ ꓠꓲꓹ ꓡꓶꓽ ꓥ ꓡꓳ ꓐꓯˍ ꓢꓴ ꓬꓲ ꓪꓽ ꓬꓲ ꓪꓴꓸ ꓟ ꓬꓲ ꓠꓲꓹ ꓡꓶꓽ ꓠꓬ ꓮ ꓡꓲ ꓥ ꓕꓯ ꓠꓬ ꓣꓳ ꓚꓲ ꓛꓬ ꓐꓱ ꓶ ꓣꓳ ꓫꓸ ꓟꓳ ꓐꓯˍ ꓠꓬꓲ ꓠꓬ ꓢꓴ ꓐꓱ ꓶ ꓡꓰ ꓫꓸ ꓟꓳ ꓐꓯ ꓙ ꓐ ꓡ ꓗꓪ ꓛꓲ ꓦ ꓗꓪ ꓪꓴꓽ ꓓꓰ ꓡꓰ ꓢꓴ ꓪꓴ-ꓢ ꓬꓲ ꓣꓱꓽ ꓛꓰ ꓚꓵ ꓚꓵ ꓟ ꓔꓯ ꓟꓽ ꓥ ꓚꓵ ꓚꓵ ꓔꓲ ꓜꓻ ꓠꓬꓲ ꓟꓶ ꓡꓰ ꓢꓴ ꓖꓳ ꓕꓲ ꓣꓳ ꓠꓬ ꓢꓴ ꓤ ꓪ ꓓꓳ ꓪ ꓔꓯ ꓢꓴ ꓗꓹ ꓛꓲ ꓛꓲ ꓔꓯ ꓪ ꓔꓯ ꓣꓳ ꓗꓹ ꓛꓲ ꓓꓴ ꓥ ꓙꓳ꓿ ꓢꓴ ꓕꓲ ꓣꓳ ꓚꓴ ꓕꓲ ꓣꓳ ꓔꓲ ꓬꓲ ꓡ ꓞꓳ ꓠꓲꓹ ꓠꓵ ꓡꓯꓼ ꓪ ꓔꓯ ꓮꓽ ꓘꓶꓸ ꓗꓹ ꓛꓲ ꓮꓸ ꓫꓵ ꓑꓶꓸ ꓓꓴ ꓕꓲ ꓫꓵ ꓠꓲꓹ ꓟ ꓔꓶ ꓡꓰ ꓗꓪ ꓛꓲ ꓝꓲ ꓓꓴ ꓒꓳ-ꓡꓳ ꓬꓲ ꓠꓲꓹ ꓟ ꓡꓰ ꓪ ꓔꓶ ꓔꓬ꓿ ꓮ ꓡ ꓫꓸ ꓟꓳˍ ꓟ ꓠꓬ ꓠꓴ ꓚꓲ ꓛꓬ ꓐꓱ ꓶ ꓡꓰ ꓟꓽ ꓞꓳ꓾ ꓝꓲ ꓓꓴ ꓒꓳ-ꓡꓳ ꓬꓲ ꓚꓲ ꓛꓬ ꓐꓱ ꓶ ꓡꓰ ꓟꓽ ꓞꓳ꓾ ꓢꓴ ꓐꓱ ꓶ ꓫꓸ ꓟꓳ ꓙ ꓐ ꓡ ꓗꓪ ꓛꓲ ꓬꓲ ꓟꓸ ꓟꓲꓽ ꓠꓬ ꓫꓵꓽ ꓥ ꓢꓴ ꓐꓱ ꓶ ꓡꓰ ꓫꓸ ꓟꓳ ꓐꓯ ꓐ ꓡ ꓪꓴꓸ ꓫꓵꓽ ꓕꓲ ꓣꓳ ꓠꓽ ꓬꓲ ꓚꓲ ꓛꓬ ꓐꓱ ꓶ ꓠꓽ ꓪꓴ-ꓢ ꓣꓱꓽ ꓛꓰ ꓠꓽ ꓐꓲ ꓡꓶꓽ ꓡꓰꓳ꓿ ꓮ ꓟꓯ꓿ ꓬꓲ ꓚꓲ ꓛꓬ ꓐꓱ ꓶ ꓠꓽ ꓬꓰ-ꓢꓴ ꓪꓴ-ꓢ ꓬꓲ ꓣꓱꓽ ꓛꓰ ꓮ ꓟꓬ ꓘꓶꓻ ꓛꓲ ꓪꓴꓽˍ ꓟ ꓬꓲ ꓙꓽ ꓜꓲꓼ ꓡꓰꓳ꓿ ꓙꓽ ꓜꓲꓼ ꓡꓰ ꓟ ꓑꓶꓸ ꓓꓴ ꓬꓲ ꓠꓯꓸꓼ ꓗꓪ ꓐꓲ ꓡꓶꓽ ꓡꓰ ꓟ ꓑꓶꓸ ꓓꓴ ꓢꓴ ꓐꓱ ꓶ ꓥ ꓟꓲ ꓐꓲ ꓡꓶꓽ ꓡꓰ ꓗꓪ ꓛꓲ ꓬꓲ ꓥ ꓟꓲ ꓟꓳꓻ ꓙ ꓐ ꓡ ꓢꓲ ꓠꓲ ꓢꓴ ꓐꓱ ꓶ ꓫꓸ ꓟꓳ ꓐꓯ ꓐ ꓡ ꓗꓪ ꓛꓲ ꓗꓷ ꓡꓰꓳ ꓫꓵꓽ ꓥ꓿ ꓕꓲ ꓟ ꓫꓵꓽ ꓑꓶꓸ ꓓꓴ ꓕꓱ ꓡꓱ ꓐꓯ ꓠꓲꓹ ꓫꓵˍ ꓐꓯ ꓪꓴ-ꓢ ꓐꓯ ꓘꓶ ꓠꓬ ꓗꓶꓸ ꓘꓶꓽ ꓟꓽ ꓥ꓿ ꓚꓵ ꓚꓵ ꓔꓯ ꓣꓳ ꓠꓯꓸꓼ ꓗꓪ ꓬꓲ ꓣꓱꓽ ꓛꓰ ꓟ ꓐꓲ ꓞꓹ ꓥ ꓟꓲ ꓣꓳ ꓟꓬ ꓔꓶ ꓡꓰ ꓐꓰ ꓟꓳꓻ ꓟꓽ ꓐ ꓡ ꓟꓽ ꓘꓶꓸ ꓙꓳˍ ꓫꓵꓽ꓿ ꓣꓳ ꓠꓬ ꓢꓴ ꓔꓯ ꓕꓱ ꓡꓱ ꓟꓳꓻ ꓖꓪ ꓕꓲ ꓟꓳꓻ ꓕꓱ ꓡꓱ ꓟꓳꓻ ꓬꓰ ꓕꓱ ꓡꓱ ꓟꓳꓻ ꓟꓳꓻ ꓤ ꓠꓬꓲ ꓡꓯ ꓐꓲ ꓪꓯ ꓕꓱ ꓡꓱ ꓖꓳ ꓡꓱ ꓣꓳ ꓠꓯ ꓕꓱ ꓡꓱ ꓕꓲ ꓧꓶꓸ ꓛꓳꓽ ꓠ ꓔ ꓟꓲ ꓠꓯ ꓖꓶ ꓕꓲ ꓧꓶꓸ ꓛꓳꓽ ꓠ ꓣꓳ ꓠꓯ ꓙ ꓖꓴ ꓫꓱꓽ ꓖꓶ ꓕꓱ ꓡꓱ ꓮꓽ ꓘꓶꓸ ꓟꓽ ꓫꓱꓽ ꓡꓯ꓿ ꓙ ꓖꓴ ꓫꓱꓽ ꓖꓶ ꓥ ꓥ ꓐꓰ ꓕꓱ ꓛꓳꓽ ꓫꓱꓽ ꓗꓪ ꓗꓪ ꓛꓲ ꓕꓲ ꓗꓪ ꓛꓲ ꓥꓳ ꓡꓯ ꓣꓳ ꓔ ꓐ ꓪ ꓟ ꓙ ꓖꓴ ꓫꓱꓽ ꓗꓪ ꓙꓳ ꓙꓳ ꓛꓳꓽ ꓕꓲ ꓥꓳ ꓡꓯ ꓖꓪ ꓕꓲ ꓡꓰ ꓛꓳꓽ ꓠꓬꓲ ꓖꓪ ꓛꓳꓽ ꓠꓬꓲ ꓠꓬꓲ ꓛꓳꓽ ꓠꓬꓲ ꓦꓲ ꓟꓯꓹ ꓞꓲ ꓞꓹ ꓕꓲ ꓫꓴꓽ ꓗꓹ ꓛꓳꓽ ꓗꓹ ꓡꓯ ꓐꓲ ꓡꓰ ꓪꓽ ꓘꓶꓻ ꓗꓪ ꓛꓲ ꓕꓲ ꓠꓬꓲ ꓡꓲ ꓢꓴ ꓒ ꓕꓲ ꓣꓳ ꓟ ꓓꓰ ꓡꓰ ꓛꓲ ꓔ ꓮ ꓐ ꓔꓯ ꓥ ꓠꓬꓲ ꓘꓰꓽ ꓒꓴ ꓕꓲ ꓒꓴ ꓟꓳꓻ ꓣꓳ ꓐꓯ ꓣꓳ꓿ ꓮ ꓐ ꓶ ꓕꓱ ꓡꓱ ꓬꓲ ꓚꓰ ꓡ ꓮ ꓫꓵ ꓥ ꓟꓽ ꓓꓰ ꓗꓪ ꓔꓯ ꓙꓳ ꓣꓱꓽ ꓕꓲ ꓕꓴ ꓧꓳꓽ ꓥ ꓮ ꓫꓵ ꓟ ꓥ ꓮ ꓐ ꓔꓯ ꓥ ꓠꓬꓲ ꓘꓰꓽ ꓕꓲ ꓒꓴ ꓟꓳꓻ ꓣꓳ ꓐꓯ ꓣꓳ꓿ ꓧꓶꓸ ꓕꓯ ꓠꓬꓲ ꓙꓳ ꓟ ꓓꓰ ꓡꓰ ꓔꓲ ꓓꓳ ꓢ ꓞꓹ ꓟ ꓔꓯ ꓟꓳꓻ ꓓꓴ ꓡꓰ ꓕꓱ ꓡꓱ ꓞꓹ ꓛꓳꓽ ꓣꓳ ꓟ ꓳ ꓡꓱ ꓥ ꓟꓲ ꓬꓲ ꓒ ꓠꓲꓹ ꓔꓯ ꓡꓰ ꓦꓵꓻ ꓡ ꓝꓸ ꓡꓰ ꓦꓵꓻ ꓪꓴꓽ ꓡ ꓬꓲ ꓟꓳꓻ ꓟꓽ ꓐ ꓡ꓿ ꓬꓲ ꓠꓬꓲ ꓞꓳ ꓘꓹ ꓜꓽ ꓟ ꓜꓽ ꓢꓲ ꓪꓴꓽ ꓡ ꓠꓴ ꓬꓲ ꓟꓽ ꓢꓷꓸ ꓖꓴ꓿ ꓬꓲ ꓠꓯ ꓕꓱ ꓡꓱ ꓢꓲ ꓛꓳꓽ ꓡ ꓠꓬꓲ ꓟꓴꓽ ꓗꓪ ꓛꓳꓽ ꓗꓷ ꓢꓲ ꓩꓴ ꓗꓷ ꓪ ꓐ-ꓐꓲ-ꓡꓴ ꓔꓳꓹ ꓙꓲ ꓟ ꓬꓲ ꓟꓶ ꓞꓰꓻ ꓟ ꓡꓰ ꓥꓪ ꓖꓳ ꓡꓶꓽ ꓡ ꓢꓲ ꓖꓳ ꓪ ꓑꓶꓸ ꓓꓴ ꓠꓲ ꓠꓬꓲꓸ ꓠꓬꓲ ꓣꓳ ꓠꓯꓸꓼ ꓗꓪ ꓣꓳ ꓥ ꓟꓲ ꓕꓱ ꓡꓱ ꓗꓷ ꓛꓳꓽ ꓠꓬꓲ ꓣꓳ ꓚꓲ ꓛꓬ ꓖꓶ ꓡꓱꓸ ꓠꓬꓲ ꓫꓵꓽ ꓣꓳ ꓛꓱ ꓒꓯꓹ ꓤ ꓟ ꓡꓰ ꓛꓳꓽ ꓠꓬꓲ ꓫꓵꓽ ꓮ ꓡꓲ ꓛꓲ ꓖ ꓟ ꓡꓰ ꓡꓳꓸ ꓠꓬꓲ ꓫꓵꓽ ꓪꓴ-ꓢ ꓬꓲ ꓣꓱꓽ ꓛꓰ ꓮ ꓡꓲ ꓢꓲ ꓐꓲ ꓡ ꓟ ꓢꓲ ꓓꓯ ꓡ ꓟ ꓖꓳ ꓡꓱ ꓠꓬꓲ ꓠꓬꓲ ꓪ ꓝꓲ ꓓꓴ ꓒꓳ-ꓡꓳ ꓐꓯ ꓔꓬ ꓟ ꓠꓯ ꓖꓳ ꓟ ꓥꓳ꓿ ꓖꓳ ꓡꓱ ꓙꓲ-ꓢꓴ ꓬꓰ-ꓢꓴ ꓠꓯꓸꓼ ꓗꓪ ꓠꓴ ꓪꓽ ꓔꓯ ꓖꓶˍ ꓟ ꓪꓴ-ꓢ ꓬꓲ ꓣꓱꓽ ꓛꓰ ꓑꓶꓸ ꓓꓴ ꓙꓳ ꓮ ꓡꓲ ꓔ ꓫꓸ ꓟꓳ ꓫꓸ ꓟꓳ꓿ ꓠꓬꓲꓸ ꓠꓬꓲ ꓣꓳ ꓙꓲ-ꓢꓴ ꓠꓯꓸꓼ ꓗꓪ ꓣꓳ ꓗꓴꓸ ꓙꓳ ꓞꓳ ꓐꓴ ꓮꓽ ꓙꓵ ꓟꓽ ꓥ꓿ ꓕꓲ ꓗꓪ ꓔꓬ ꓟ ꓣꓳ ꓬꓲꓼ ꓤ ꓠꓬꓲ ꓤ ꓐꓴ ꓮ ꓡꓲ ꓗꓪ ꓔꓬ ꓟꓲ ꓠꓴ ꓐꓱ ꓶ ꓥ ꓐꓱ ꓶ ꓫꓸ ꓟꓳ ꓐꓯ ꓐ ꓡ ꓗꓪ ꓛꓲ ꓣꓳ ꓡꓳꓸ ꓓꓴ ꓬꓰ ꓡꓯ꓿ ꓕꓱ ꓡꓱ ꓟꓽ ꓥ ꓡꓯꓼ ꓗꓸ ꓖꓶ ꓛꓳꓽ ꓠꓬꓲ ꓕꓱ ꓡꓱ ꓖꓶ ꓛꓳꓽ ꓡꓯꓽ ꓘꓳ ꓖꓶ ꓟꓽ ꓥ꓿ ꓕꓱ ꓡꓱ ꓖꓶ ꓟꓶ ꓚꓪ ꓖꓶ ꓛꓳꓽ ꓠꓬꓲ ꓢ ꓡꓰ ꓟ ꓪꓴꓸ ꓕꓽ ꓪꓴꓸ ꓡꓰ ꓗꓪ ꓛꓳꓽ ꓕꓽ ꓠꓯ ꓣꓳ ꓮ ꓡꓲ ꓟ ꓣꓳ ꓪꓴ-ꓢ ꓬꓲ ꓣꓱꓽ ꓛꓰ ꓟ ꓡꓰ ꓢꓷꓸ ꓐ ꓡ ꓕꓲ ꓕꓳ ꓕꓲ ꓕꓳ ꓐꓯ ꓠꓲꓹ ꓫꓵˍ ꓠꓴ ꓟ ꓗꓪ ꓕꓲ ꓠꓬꓲ ꓙꓳ ꓣꓳ ꓮ ꓡꓲ ꓢꓯꓸ ꓔꓬ ꓡ꓿ ꓦꓬꓼ ꓠꓬꓲ ꓗꓳꓸ ꓕꓲ ꓟ ꓪ ꓡꓰ ꓢꓲ ꓪꓴ-ꓢ ꓠꓲ ꓙ ꓡ ꓐꓷ ꓕꓲ ꓧꓶꓸ ꓧꓶꓸ ꓓꓵꓽ ꓙ ꓠꓬꓲ ꓟ ꓣꓳ ꓦꓲ-ꓢꓲ-ꓣꓲ ꓟ ꓕꓲ ꓖꓶ ꓪꓴ-ꓢ ꓠꓯꓸꓼ ꓗꓪ ꓣꓳ ꓫꓸ ꓟꓳ ꓓꓽ ꓘꓶ ꓙꓳ꓿ ꓪ ꓐꓳ ꓓꓳ ꓣꓳ ꓕꓲ ꓑ ꓧꓶꓸ ꓕꓲ ꓟ ꓡꓰ ꓟꓲ ꓡꓰ ꓟ ꓠꓬ ꓠꓬꓲ ꓟꓴꓽ ꓗꓪ ꓕꓲ ꓥ ꓥ ꓔ ꓥ ꓕꓲ ꓛꓳꓽ ꓓꓳ ꓟ ꓡꓰ ꓐꓯˍ ꓡꓳ꓿ ꓧꓶꓸ ꓕꓯ ꓟ ꓔꓯ ꓪꓴ-ꓢ ꓡꓰ ꓙꓲ ꓖꓴ ꓙꓳ ꓓꓴ ꓬꓰ ꓗꓷ ꓟ ꓬꓲ ꓣꓱꓽ ꓛꓰ ꓠꓯꓸꓼ ꓗꓪ ꓣꓳ ꓖꓶ ꓗꓷ ꓟ ꓔꓯ ꓓꓵꓽ ꓙ ꓛꓲ ꓠꓹ ꓐꓱ ꓶ ꓠꓬ ꓮ ꓡꓲ ꓠ ꓣꓳ ꓥ ꓟꓲ ꓗꓳꓸ ꓐꓳ ꓓꓵꓽ ꓙ ꓠꓬꓲ ꓬꓲ ꓔꓯ ꓫꓸ ꓟꓳ ꓠꓹ ꓟ ꓟꓯ ꓙꓳ꓿ ꓖꓳ ꓡꓱ ꓠꓬꓲ ꓬꓲꓼ ꓤ ꓤ ꓐꓴ ꓡꓰ ꓠꓬꓲꓸ ꓠꓬꓲ ꓕꓱ ꓕꓲ ꓠꓬꓲ ꓢꓷꓸ ꓣꓳ ꓢꓯꓸ ꓔꓬ ꓟ ꓟꓽ ꓥ꓿ ꓥꓪ ꓠꓬ ꓮ ꓕꓯꓽ ꓟꓲ ꓠꓴ ꓪꓽ ꓪꓴꓸ ꓠꓬꓲ ꓪꓴ-ꓢ ꓔꓯ ꓫꓸ ꓟꓳˍ ꓡꓳ ꓐꓯ꓿ ꓣꓳ ꓪꓴꓸ ꓠꓬꓲ ꓬꓲ ꓪꓴ-ꓢ ꓔꓯ ꓫꓸ ꓟꓳˍ ꓙꓳ ꓕꓱ ꓣꓳ ꓪꓴꓸ ꓠꓬꓲ ꓣꓳ ꓑꓶꓸ ꓓꓴ ꓠꓴ ꓪꓽ ꓠꓬ ꓮꓸ ꓫꓵ ꓗꓪˍ ꓟꓲ ꓬꓲ ꓠꓯꓸꓼ ꓗꓪ ꓐꓳ ꓡꓰ ꓠꓬꓲ ꓬꓲ ꓔꓯ ꓫꓸ ꓟꓳ꓿ ꓝꓮꓲ ꓕꓲ ꓘꓶꓽ ꓟꓯꓼ ꓕꓲ ꓗꓪ ꓠꓴ ꓪꓽ ꓠꓬ ꓬꓲ ꓠꓯꓸꓼ ꓗꓪ ꓐꓳ ꓡꓰ ꓟ ꓑꓶꓸ ꓓꓴ ꓬꓲ ꓪꓴ-ꓢ ꓔꓯ ꓫꓸ ꓟꓳˍ ꓙꓳ꓿ ꓬꓲ ꓠꓯꓸꓼ ꓗꓪ ꓫꓸ ꓪ ꓕꓱ ꓐ ꓡ ꓟ ꓐꓯ ꓙ ꓙꓳˍ ꓟ ꓕꓲ ꓗꓷ ꓐꓯ ꓐꓯ ꓙ ꓙꓳˍ ꓟ ꓡꓰ ꓐꓯ ꓕꓲ ꓗꓪ ꓬꓲ ꓠꓯꓸꓼ ꓗꓪ ꓢꓯꓼ ꓪꓽ ꓢꓲ ꓠꓲꓹ ꓚꓳ ꓣꓴ ꓮꓽ ꓙꓵ ꓣꓳ ꓠꓯꓸꓼ ꓗꓪ ꓐꓲ ꓦ ꓝꓲ ꓣꓴ꓿ ꓠꓴ ꓡ ꓞꓳ ꓔꓯ ꓫꓸ ꓕꓱ ꓠꓹ ꓕꓲ ꓧꓪꓹ ꓣꓳ ꓜꓽ ꓓꓴ ꓟ ꓔꓯ ꓡꓳꓸ ꓫꓸ ꓟꓳ ꓡꓰ ꓐꓯ꓿ ꓖꓳ ꓡꓱ ꓗꓷ ꓣꓳ ꓔꓯ ꓖꓶ ꓔ ꓟ ꓫꓸ ꓪ ꓕꓱ ꓣꓳ ꓕꓱ ꓠꓹ ꓔꓳ ꓐꓯ ꓙ ꓙꓳˍ ꓟ ꓐꓰ ꓚꓳ ꓣꓴ ꓖꓶ ꓐ ꓡ ꓟ ꓫꓸ ꓪ ꓕꓱ ꓐ ꓡ ꓟ ꓕꓱ ꓟ ꓔꓯ ꓫꓸ ꓟꓳ ꓐꓯ ꓠꓬ ꓝꓲ ꓓꓴ ꓒꓳ-ꓡꓳ ꓣꓳ ꓠꓹ ꓫꓵ ꓔꓯ ꓟꓲ ꓡꓰ ꓖꓴ꓿ ꓠꓴ ꓠꓬꓲꓸ ꓠꓬꓲ ꓫꓸ ꓪ ꓠꓬꓲ ꓘꓶꓽ ꓕꓱ ꓗꓷ ꓟ ꓪꓴ-ꓢ ꓣꓱꓽ ꓛꓰ ꓥ꓿ ꓮ ꓟꓯ꓿ ꓠꓬꓲꓸ ꓠꓬꓲ ꓕꓲ ꓠꓬꓲ ꓡꓱꓸꓼ ꓗꓪ ꓠꓯꓼ ꓠꓯꓼ ꓙꓳ ꓠꓴ ꓫꓸ ꓪ ꓕꓽ ꓕꓱ ꓥ ꓟꓲ ꓗꓪ ꓑ-ꓡ-ꓢ-ꓔꓲ ꓟ ꓕꓱ ꓡꓱ ꓗꓪ ꓕꓲ ꓦ ꓐꓯ ꓠꓴ ꓙꓵꓻ ꓠꓲꓹ ꓧꓶꓽ ꓠꓲꓹ ꓢꓲ ꓡ ꓥ꓿ ꓠꓴ ꓕꓽ ꓕꓱ ꓥ ꓟꓲ ꓟꓲ ꓕꓲ ꓠꓬꓲ ꓕꓽ ꓙꓵꓹ ꓜꓲꓽ ꓟ ꓘꓴ ꓣꓳ꓿ ꓫꓸ ꓪ ꓕꓽ ꓕꓱ ꓥ ꓐꓯ ꓕꓲ ꓗꓪ ꓕꓲ ꓕꓳ ꓕꓲ ꓠꓬꓲ ꓠꓬꓲꓽ ꓠꓬꓲ ꓕꓽ ꓕꓱ ꓥ ꓐꓯ ꓠꓴ ꓠꓬꓲ ꓘꓴ꓿ ꓠꓬꓲꓸ ꓠꓬꓲ ꓦꓲ ꓘꓴ stay at home ꓐꓯ ꓦꓲ ꓘꓴ ꓠꓬꓲ ꓐꓯ ꓠꓴ ꓠꓬꓲ ꓟ ꓘꓴ ꓙꓳ ꓡꓳ ꓟꓲ ꓜꓴ ꓟ ꓙꓲ ꓓꓳ ꓠꓬꓲ ꓕꓲ ꓗꓪ ꓕꓲ ꓞꓳ ꓕꓲ ꓑ ꓕꓲ ꓣꓳ ꓕꓲ ꓑ ꓠꓽ ꓠꓽ ꓒꓴ ꓓꓳ ꓙꓳ ꓓꓽ ꓖꓴ ꓑ ꓕꓲ ꓮ ꓕꓲ ꓗꓪ ꓞꓳ ꓕꓲ ꓦ ꓑ ꓕꓲ ꓠꓬꓲ ꓤ ꓮꓸ ꓫꓵ ꓙꓲ ꓖꓴ ꓙꓳ ꓣꓳ ꓡꓰ ꓠꓬꓲ ꓟ ꓘꓴ꓿ ꓠꓬꓲ ꓪ ꓞꓳ ꓕꓲ ꓦ ꓬꓰ ꓞꓳ ꓕꓲ ꓦ ꓪ ꓠꓬ ꓞꓳ ꓕꓲ ꓦ ꓪ ꓞꓳ ꓕꓲ ꓦ ꓕꓽ ꓟꓽ ꓓꓳ ꓣꓳ ꓔꓯ ꓟꓶ ꓡꓶꓽ ꓟ ꓕꓽ ꓕꓱ ꓟ ꓐꓯ ꓗꓪ ꓕꓲ ꓡꓰ ꓕꓲ ꓕꓳ ꓜꓲ ꓟ ꓕꓲ ꓗꓪ ꓕꓲ ꓕꓳ ꓫꓴ ꓦ ꓐꓯ ꓡ ꓣꓳ ꓜꓴ ꓠꓽ ꓮ ꓡꓲ ꓐꓯ ꓡ ꓣꓳ ꓜꓴ ꓟ ꓠꓴ ꓗꓹ ꓟ ꓛꓵꓽ ꓠꓲ ꓠꓲꓹ ꓟ ꓫꓸ ꓠꓲ ꓕꓱ ꓟꓵ ꓢꓱ ꓠꓲ ꓟꓽ ꓥ ꓟꓽ ꓥ ꓡꓰ ꓩꓴ ꓟ ꓔꓯ ꓗꓪ ꓕꓲ ꓡꓰ ꓕꓲ ꓬꓲ ꓓꓳ ꓠꓴ ꓕꓲ ꓡꓰ ꓕꓲ ꓡꓰ ꓬꓲ ꓓꓳ ꓠꓴ ꓠꓹ ꓟꓲ ꓕꓲ ꓣꓳ ꓗꓯ ꓡꓰ ꓡꓳꓸ ꓕꓲ ꓡꓰ ꓕꓲ ꓞꓳ ꓤ ꓮꓸ ꓫꓵ ꓐꓯ ꓕꓲ ꓪꓽ ꓙꓳ ꓙꓳ ꓩꓴ ꓟ ꓡꓰ ꓕꓲ ꓕꓲ ꓣꓳ ꓬꓲ ꓗꓹ ꓠꓬꓲ ꓫꓵ ꓙꓳ ꓡꓯ ꓖꓪ ꓖꓽ ꓧꓪ ꓠꓬꓲ ꓖꓽ ꓛꓲ ꓠꓬꓲ ꓙꓽ ꓛꓲ ꓦ ꓟꓲ ꓛꓲ ꓡ ꓪ ꓣꓳ ꓛꓲ ꓣꓳ ꓙꓳ ꓧꓶꓸ ꓕꓯ ꓠꓬꓲ ꓦ ꓟꓲ ꓛꓲ ꓪ ꓡꓯ ꓟꓶ ꓦ ꓟꓲ ꓛꓲ ꓡ ꓣꓳ ꓐꓲ ꓟꓲ ꓛꓲ ꓡ ꓠꓴ ꓪ ꓡꓰ ꓗꓪ ꓩꓴ ꓟ ꓛꓲ ꓦ ꓠꓬꓲ ꓗꓷ ꓣꓳ ꓕꓯ ꓖꓳ ꓡꓱ ꓠꓬꓲ ꓫꓸ ꓪ ꓕꓱ ꓪ ꓓꓴ ꓟ ꓟꓲ ꓐꓯ ꓙ ꓙꓳ ꓠꓲ ꓠꓴ ꓠꓲ ꓕꓱ ꓡ ꓢꓴ ꓗꓹ ꓛꓲ ꓠꓴ ꓠꓲ ꓗꓳ-ꓟꓬꓱ-ꓠꓲ-ꓗꓷ-ꓫꓲ ꓕꓲ ꓟ ꓟ ꓥ ꓕꓲ ꓗꓪ ꓕꓲ ꓣꓳ ꓕꓲ ꓕꓲ ꓡꓰ ꓕꓱ ꓩ ꓐꓯ ꓬꓲ ꓠ ꓠꓹ ꓐ ꓡ ꓗꓹ ꓛꓲ ꓗꓹ ꓛꓲ ꓓꓳ ꓚ ꓠꓹ ꓟ ꓢꓯꓼ ꓖꓶ ꓠꓹ ꓟ ꓫꓸ ꓪ ꓕꓱ ꓐꓱ ꓫꓵ ꓝꓲ ꓓꓴ ꓒꓳ-ꓡꓳ ꓠꓲ ꓙꓽ ꓗꓴ ꓠꓲꓹ ꓙꓳ ꓫꓵ ꓙꓽ ꓜꓲꓼ ꓠꓲꓹ ꓙꓳ ꓫꓵ ꓕꓱ ꓐꓱ ꓫꓵ ꓖꓳ ꓟ ꓑꓶꓸ ꓓꓴ ꓪꓴ-ꓢ ꓔꓯ ꓫꓸ ꓟꓳ꓿ ꓮ ꓟꓯ꓿ ꓖꓳ ꓡꓱ ꓫꓸ ꓪ ꓕꓱ ꓗꓴ ꓕꓱ ꓐ ꓡ ꓟ ꓟꓶ ꓡꓶꓹ ꓙꓳ ꓔꓯ ꓡ ꓕꓱ ꓗꓪ ꓒꓳꓹ ꓐ ꓡ ꓟ ꓔꓯ ꓟꓲ ꓫꓸ ꓟꓳ ꓤ ꓣꓳ ꓜꓴ ꓟ ꓫꓸ ꓪ ꓕꓽ ꓕꓱ ꓦ ꓒꓴ ꓕꓲ ꓦ ꓠꓬꓲ ꓠꓬꓲ ꓟꓴ ꓘꓴ ꓥꓳ꓿ ꓦ ꓒꓴ ꓕꓲ ꓦ ꓠꓬꓲ ꓟꓴ ꓘꓴ ꓟ ꓘꓳ-ꓪꓲ ꓟ ꓓꓯ ꓞꓲ ꓬꓲ ꓫꓪ ꓬꓰ ꓟ ꓘꓳ-ꓪꓲ ꓟ ꓤ ꓡ ꓐꓯ ꓦꓲ ꓘꓪ ꓠꓬꓲ ꓐꓯ ꓤ ꓫꓸ ꓪ ꓕꓱ ꓙꓰ ꓢꓲ ꓮꓸ ꓫꓵ ꓕꓱ ꓙꓰ ꓕꓱ ꓡꓱ ꓕꓱ ꓐꓯ ꓩꓴ ꓡꓰ ꓕꓱ ꓙꓰ ꓢꓲ ꓦ ꓠꓴ ꓫꓸ ꓪ ꓕꓽ ꓕꓱ ꓐꓯ ꓐꓯ ꓠꓴ ꓣꓳ ꓔꓱꓹ ꓡꓱ ꓘꓶꓽ ꓛꓲ ꓫꓵꓻ ꓠꓯ ꓢꓴ ꓢꓯꓼ ꓡꓰ ꓬꓲ ꓡ ꓠꓯ ꓟꓽ ꓥ ꓘꓶꓽ ꓡꓰ ꓘꓶꓽ ꓛꓲ ꓫꓵꓻ ꓡ ꓫꓸ ꓪ ꓕꓱ ꓪ ꓙꓲ ꓖꓴ ꓤ ꓐꓯ ꓤ ꓡꓰ ꓬꓰ ꓐꓯ꓾ ꓫꓸ ꓪ ꓕꓱ ꓡ ꓐꓯ ꓠ ꓘꓶꓻ ꓟ ꓓꓵꓽ ꓡ ꓐꓯ ꓪ꓾ ꓫꓸ ꓪ ꓕꓱ ꓡ ꓐꓯ ꓠ ꓘꓶꓻ ꓟ ꓓꓵꓽ ꓡ ꓐꓯ ꓮ ꓡꓲ ꓬꓰ꓿ ꓖꓳ ꓡꓱ ꓠꓬꓲ ꓠꓬꓲ ꓐꓯ ꓠꓲꓹ ꓫꓵˍ ꓟ ꓔꓯ ꓗꓪ ꓣꓳ ꓠꓯꓸꓼ ꓗꓪ ꓪꓴ-ꓢ ꓡꓰ ꓖꓶ ꓔ ꓟ ꓐꓳ ꓶˍ ꓐꓰ ꓫꓸ ꓪ ꓕꓱ ꓐ ꓡ ꓟ ꓐꓰ ꓐꓯ ꓙ ꓙꓳˍ ꓟ ꓐꓰ ꓙꓽ ꓗꓴꓸ ꓠꓲꓹ ꓖꓶˍ ꓟ ꓔꓯ ꓫꓸ ꓟꓳ꓿ ꓮ ꓟꓯ꓿ ꓠꓬꓲꓸ ꓠꓬꓲ ꓣꓳ ꓫꓸ ꓟꓳ ꓐꓯ ꓠꓹ ꓟ ꓠꓽ ꓔꓶ ꓫꓵꓽ ꓔꓶ ꓙꓵꓽ ꓔꓶ ꓣꓳ ꓡ ꓟ ꓠꓽ ꓫꓸ ꓟꓳ ꓓꓴ ꓮꓽ ꓘꓶꓸ ꓙꓳˍ ꓣꓳ ꓐꓱ ꓙꓽ ꓓꓴ ꓓꓴ ꓓꓴ꓿ ꓖꓳ ꓡꓱ ꓥ ꓟꓲ ꓣꓳ ꓫꓸ ꓟꓳ ꓠꓹ ꓟ ꓟꓬ ꓙꓳˍ ꓢꓲꓽ ꓐꓽ ꓔꓯ ꓣꓳ ꓓꓴꓽ ꓙꓽ ꓠ ꓔ ꓙꓽ ꓜꓲꓼ ꓠ ꓔ ꓥ꓿ ꓣꓳ ꓟꓬ ꓢꓶꓽ ꓗꓪ ꓐꓰ ꓟꓳꓻ ꓐ ꓡ ꓟ ꓔꓯ ꓣꓳ ꓫꓸ ꓟꓳ ꓐ ꓡ꓾ ꓟꓬ ꓢꓶꓽ ꓗꓪ ꓟꓳꓻ ꓟꓽ ꓐ ꓡ ꓟ ꓐꓯ ꓖꓴ ꓟꓽ ꓓ꓿ ꓠꓴ ꓟꓽ ꓓꓵꓽ ꓙꓽ ꓛꓲ ꓡ ꓟ ꓐꓯ ꓖꓴ ꓟꓽ ꓓ꓿ ꓮ ꓡꓲ ꓖꓳ ꓟ ꓕꓲ ꓧꓪꓹ ꓗꓪ ꓓꓵꓽ ꓙꓽ ꓠ ꓔ ꓐꓯ ꓓꓴ ꓟ ꓔꓯ ꓗꓪ ꓣꓳ ꓡꓳ ꓐꓳ ꓡ ꓡꓳ꓿ ꓬꓲ ꓐꓳ ꓡꓰˍ ꓟ ꓗꓪ ꓐꓰ ꓬꓲ ꓠꓯꓸꓼ ꓗꓪ ꓐꓯˍ ꓟ ꓕꓱ ꓬꓲ ꓐꓽ ꓗꓪ ꓟꓽ ꓥ ꓥ꓿ ꓕꓱ ꓗꓪ ꓕꓲ ꓘꓶꓽ ꓐꓯ ꓠꓲꓹ ꓫꓵˍ ꓬꓲ ꓠꓯꓸꓼ ꓗꓪ ꓐꓳ ꓡꓰˍ ꓟ ꓑꓶꓸ ꓓꓴ ꓢꓲ ꓒꓽ ꓬꓰ-ꓢꓴ ꓬꓲ ꓠꓯꓸꓼ ꓗꓪ ꓟꓽ ꓥ ꓐꓷˍ ꓠꓬ ꓣꓳ ꓐꓳ ꓡꓰ ꓟꓽ ꓐ ꓡ꓿ ꓢꓲ ꓒꓽ ꓬꓰ-ꓢꓴ ꓠꓯꓸꓼ ꓗꓪ ꓔꓬ ꓟ ꓑꓶꓸ ꓓꓴ ꓣꓳ ꓐꓳ ꓡꓰ ꓐ ꓡ ꓥ ꓐꓯ ꓕꓲ ꓘꓶꓽ ꓥ ꓕꓲ ꓘꓶꓽ꓿ ꓮ ꓟ ꓥ ꓟꓲ ꓢꓲ ꓒꓽ ꓬꓰ-ꓢꓴ ꓠꓯꓸꓼ ꓗꓪ ꓙꓳˍ ꓟ ꓐꓰ ꓮ ꓟ ꓘꓹ ꓛꓬ ꓙꓳ ꓢꓲ-ꓘꓬꓴ-ꓣꓲ-ꓔꓲ ꓕꓱ ꓟ ꓢꓲ-ꓘꓬꓴ-ꓣꓲ-ꓔꓲ ꓢꓲ-ꓘꓬꓴ ꓕꓱ ꓟ ꓗꓷ ꓡꓳ ꓫꓵ꓿ ꓢꓲ ꓒꓽ ꓬꓰ-ꓢꓴ ꓠꓯꓸꓼ ꓗꓪ ꓟꓽ ꓠꓬ ꓠꓴ ꓢꓲ-ꓘꓬꓴ ꓪ ꓟꓽ ꓓ꓾ ꓠꓴ ꓢꓲ-ꓘꓬꓴ-ꓣꓲ-ꓔꓲ ꓕꓱ ꓟ ꓪ ꓟꓽ ꓓ꓿ ꓬꓴ ꓡꓯꓸ ꓗꓪ ꓢꓲ-ꓘꓬꓴ ꓗꓷ ꓠꓹ ꓟ ꓐꓱ ꓬꓰ-ꓢꓴ ꓠꓯꓸꓼ ꓗꓪ ꓥ꓾ ꓬꓲ ꓠꓯꓸꓼ ꓗꓪ ꓔꓬ ꓟ ꓑꓶꓸ ꓓꓴ ꓬꓲ ꓣꓱꓽ ꓛꓰ ꓐꓯˍ ꓟ ꓔꓯ ꓘꓴꓻ ꓟꓶ ꓫꓵꓽ ꓥ꓿ ꓪꓴ-ꓢ ꓬꓲ ꓣꓱꓽ ꓛꓰ ꓔꓯ ꓚꓵ ꓚꓵ ꓣꓱꓽ ꓛꓰ ꓔꓯ ꓘꓴꓻ ꓟꓶ ꓠꓹ ꓟ ꓠꓽ ꓬꓲ ꓐꓽ ꓗꓪ ꓠꓬꓲ ꓢꓴ ꓪ ꓟꓽ ꓓ ꓡꓯ꓿ ꓬꓲ ꓣꓱꓽ ꓛꓰ ꓐꓯ ꓓꓴ ꓔꓯ ꓘꓴꓻ ꓟꓶ ꓠꓹ ꓟ ꓐꓱ ꓠꓽ ꓬꓲ ꓠꓯꓸꓼ ꓗꓪ ꓙꓳˍ ꓟ ꓑꓶꓸ ꓓꓴ ꓘꓴꓻ ꓐ ꓡꓳ ꓫꓵꓽ꓿ ꓮꓸ ꓫꓵ ꓑꓶꓸ ꓓꓴ ꓬꓲ ꓠꓯꓸꓼ ꓗꓪ ꓔꓬ ꓢꓴ ꓕꓲ ꓣꓳ ꓢꓴ ꓬꓲ ꓣꓱꓽ ꓛꓰ ꓟ ꓔꓯ ꓬꓲ ꓩꓲ-ꓡꓲ ꓕꓲ ꓕꓲ ꓟ ꓡꓰ ꓢꓴ ꓐ ꓡ ꓫꓵꓽ꓿ ꓬꓲ ꓠꓯꓸꓼ ꓗꓪ ꓟꓽ ꓔꓬ ꓕꓲ ꓣꓱꓽ ꓛꓰ ꓩꓲ-ꓡꓲ ꓕꓲ ꓕꓲ ꓟ ꓡꓰ ꓢꓲ ꓟꓽ ꓐ ꓡ꓿ ꓩꓲ-ꓡꓲ ꓕꓲ ꓕꓲ ꓟ ꓟ ꓟꓽ ꓥ ꓬꓲ ꓠꓲ ꓔ ꓣ ꓬꓹ ꓔ ꓕꓲ ꓕꓲ ꓟ ꓡꓰ ꓢꓲ ꓟꓽ ꓐ ꓡ ꓫꓵꓽ꓿ ꓪꓴ-ꓢ ꓬꓲ ꓣꓱꓽ ꓛꓰ ꓠꓯꓸꓼ ꓗꓪ ꓔꓬ ꓢꓴ ꓮ ꓓꓰ ꓮ ꓟꓬ ꓘꓶ ꓛꓲ ꓗꓹ ꓛꓲ ꓟ ꓪ ꓠꓬꓲ ꓟ ꓣꓱꓽ ꓛꓰ ꓔꓯ ꓢꓲ ꓐ ꓡ ꓐꓱ ꓕꓲ ꓘꓶ ꓥ ꓝꓲ ꓡꓳ ꓒꓳ ꓡꓳ꓿ ꓖꓳ ꓟ ꓑꓶꓸ ꓓꓴ ꓟꓲ ꓟꓲ ꓣꓳ ꓬꓰ-ꓢꓴ ꓬꓲ ꓐꓽ ꓗꓪ ꓬꓰ-ꓢꓴ ꓙꓲ-ꓢꓴ ꓬꓲ ꓐꓽ ꓗꓪ ꓔꓬ ꓗꓷ ꓠꓬꓲ ꓣꓱꓽ ꓛꓰ ꓐꓯ ꓓꓴ ꓠꓴ ꓢꓲ ꓟꓽ ꓐ ꓡ꓾ ꓜꓽ ꓜꓲꓼ ꓟꓽ ꓐ ꓡ꓿ ꓠꓬꓲ ꓠꓬꓲ ꓪꓴ-ꓢ ꓟꓽ ꓦ ꓡꓱ ꓢꓴ ꓔꓯ ꓠꓴ ꓒꓴ ꓟ ꓕꓱ ꓡꓱ ꓖꓶ ꓠꓬꓲ ꓔꓳ ꓣꓴ ꓡ ꓗꓪ ꓗꓷ ꓬꓲ ꓫꓸ ꓟꓴ ꓐꓯ ꓗꓴ ꓔ ꓥ ꓜꓽ ꓠꓬꓲ ꓥ ꓠꓬꓲ ꓟꓽ ꓦ ꓡꓱ ꓢꓴ ꓘꓴ ꓥ ꓶꓼ ꓓꓳ ꓫꓵꓹ ꓓꓳ ꓘꓰ ꓠꓬꓲ ꓪ ꓙꓳ ꓡꓳ ꓟꓲ ꓮ ꓠꓬ ꓖꓶ ꓡꓰ ꓠꓲ ꓫꓸ ꓟꓴ ꓐꓯ ꓡꓳ ꓕꓲ ꓘꓶꓻ ꓟꓽ ꓙꓳ ꓔꓳ ꓣꓴ ꓮ ꓕꓲ ꓗꓷ ꓟꓽ ꓫꓸ ꓟꓴ ꓐꓯ ꓣꓳ ꓔꓯ ꓫꓸ ꓟꓴ ꓟꓽ ꓐꓯ ꓠꓬꓲ ꓟꓽ ꓙꓳ ꓡꓰ꓿ ꓮꓸ ꓫꓵ ꓑꓶꓸ ꓓꓴ ꓬꓰ-ꓢꓴ ꓙꓲ-ꓢꓴ ꓠꓯꓸꓼ ꓗꓪ ꓟꓽ ꓔꓬ ꓢꓴ ꓕꓲ ꓣꓳ ꓠꓬ ꓫꓸ ꓟꓴ ꓐꓯ ꓟ ꓡꓰ ꓟꓽ ꓢꓷ꓿ ꓫꓸ ꓟꓴ ꓟꓽ ꓐꓯ ꓠꓴ ꓡꓰ ꓕꓲ ꓗꓪ ꓠꓲꓹ ꓟ ꓠꓯꓸꓼ ꓗꓪ ꓬꓰ ꓪꓴꓸ ꓫꓵꓽ ꓩꓲ-ꓡꓲ ꓕꓲ ꓟ ꓙꓳ ꓟꓽ ꓐ ꓡ꓿ ꓖꓳ ꓡꓱ ꓠꓬꓲ ꓕꓲ ꓗꓪ ꓣꓳ ꓤ ꓤ ꓐꓴ ꓡꓰ ꓐꓳ ꓡꓰ ꓟ ꓐꓳ ꓶ ꓕꓲ ꓟ ꓠꓬ ꓬꓲ ꓠꓯꓸꓼ ꓗꓪ ꓐꓳ ꓡꓰ ꓠꓬꓲ ꓬꓲ ꓔꓯ ꓫꓸ ꓟꓳ ꓬꓲ ꓠꓯꓸꓼ ꓗꓪ ꓡꓰ ꓐꓳ ꓡꓰ ꓐ ꓡ ꓥ꓿ ꓬꓲ ꓠꓯꓸꓼ ꓗꓪ ꓟꓽ ꓬꓲ ꓐꓳ ꓟꓽ ꓐ ꓡ꓿ ꓝꓮꓲ 2 ꓗꓳ-ꓡꓲ-ꓕꓴ ꓕꓳ 9 ꓕꓱ 11 ꓝꓲꓸ ꓗꓪ 12 ꓝꓲꓸ ꓗꓪ ꓛꓲ꓾ 2 ꓗꓳ-ꓡꓲ-ꓕꓴ ꓕꓳ 9 ꓕꓱ 11 ꓝꓲꓸ 12 ꓝꓲꓸ ꓗꓪ ꓛꓲ꓿ ꓝꓮꓲ ꓠꓴ ꓪꓽ ꓠꓬ ꓢꓴ ꓔꓯ ꓖꓶ ꓓꓴ ꓙꓳ ꓠꓹ ꓟ ꓪꓴ-ꓢ ꓡꓰ ꓠꓴ ꓪꓽ ꓔꓯ ꓐꓳ ꓡꓰ ꓝꓲ ꓢꓲ ꓠꓴ ꓪꓽ ꓡꓰ ꓢꓴ ꓔꓯ ꓖꓶˍ ꓟ ꓡꓯꓼ ꓫꓴ ꓕꓱ ꓟ ꓥꓪ ꓠꓴꓽ ꓡꓰ ꓑꓶꓸ ꓖꓶˍ ꓟ ꓗꓪ ꓐꓰ ꓮꓽ ꓟꓬꓹ ꓣꓳ ꓠꓬ ꓪꓴ-ꓢ ꓔꓯ ꓫꓸ ꓟꓳˍ ꓥꓳ꓿ ꓮꓸ ꓠꓬꓲ ꓗꓹ ꓛꓲ ꓕꓱ ꓠꓴ ꓪꓽ ꓡꓰ ꓖꓶˍ ꓟ ꓡꓰ ꓪꓴ-ꓢ ꓦ ꓡꓱ ꓢꓴ ꓐꓴ ꓣꓱꓽ ꓬꓯꓼˍ ꓟ ꓗꓪ ꓣꓱꓽ ꓡꓳꓼ ꓡꓰ ꓝꓲ꓾ ꓣꓱꓽ ꓡꓳꓼ ꓡꓰ ꓝꓲˍ ꓟ ꓡꓰ ꓟꓽ ꓞꓲ ꓪꓴ-ꓢ ꓔꓯ ꓫꓸ ꓟꓳˍ ꓟ ꓐꓲ ꓡꓶꓽ ꓡꓰ ꓝꓲˍ ꓟ ꓟꓲ ꓥ ꓡꓳ꓿ ꓕꓱ ꓪꓴ-ꓢ ꓔꓯ ꓕꓱ ꓮꓸ ꓠꓬꓲ ꓗꓹ ꓛꓲ ꓕꓱ ꓗꓪ ꓢꓴ ꓔꓯ ꓬꓰ ꓙ ꓐ ꓡ ꓗꓪ ꓛꓲ꓿ ꓮ ꓟꓯ꓿ ꓠꓬꓲꓸ ꓠꓬꓲ ꓣꓳ ꓠꓯꓸꓼ ꓗꓪ ꓕꓱ ꓟ ꓙꓲ ꓟꓽ ꓡꓳꓼ ꓬꓰ ꓗꓪ ꓖꓶ ꓟ ꓥ꓿ ꓢꓴ ꓔꓯ ꓬꓰ ꓙ ꓐ ꓡ ꓗꓪ ꓛꓲ꓿ ꓮ ꓟꓯ꓿ ꓖꓶ ꓡꓯ ꓖꓶ ꓡꓯ ꓟ ꓟꓽ ꓥ ꓢꓲ ꓢꓴ ꓔꓯ ꓥ ꓡꓰ ꓢꓲ ꓖꓶ ꓓꓴ ꓥ ꓡꓰ ꓢꓲ ꓑꓶ ꓓꓴ ꓥ ꓡꓰ ꓢꓲ ꓫꓵ ꓫꓵ ꓓꓴ ꓥ ꓠꓴ ꓟ ꓮꓽ ꓠꓳꓸ ꓫꓵ ꓕꓲ ꓟ ꓫꓵ ꓔ ꓕꓲ ꓟ ꓔꓲ ꓟꓽ ꓓꓳ ꓡ ꓟꓽ ꓥ꓿ ꓤ ꓫꓵ ꓕꓲ ꓫꓵ ꓫꓵ ꓖꓶ ꓕꓲ ꓞꓷꓹ ꓔꓲ ꓟꓽ ꓓꓳ ꓡ꓿ ꓐꓯ ꓠꓲꓹ ꓫꓵ ꓠꓴ ꓠꓯ ꓕꓲ ꓠꓶꓸ ꓕꓲ ꓟ ꓠꓲ ꓔꓶ ꓙ ꓠꓬꓲ ꓐꓶ ꓡ ꓝꓲ ꓢꓴ ꓪꓴ-ꓢ ꓥ ꓟ ꓑꓶꓸ ꓓꓴ ꓠꓲ ꓕꓲ ꓠꓶꓸ ꓕꓲ ꓟ ꓟ ꓗꓪ ꓔꓶ ꓡ ꓞꓳ ꓠꓲꓹ ꓟ ꓔꓶ ꓠ ꓔ ꓫꓵ꓿ ꓮ ꓡꓲ ꓠꓬꓲ ꓬꓲ ꓠꓲ ꓐꓯ ꓠꓬ ꓢꓴ ꓔꓯ ꓬꓰ ꓙ ꓐ ꓡ ꓗꓪ ꓛꓲ ꓥ ꓕꓲ ꓟ ꓔꓯ ꓮꓽ ꓘꓶꓸ ꓙꓲˍ ꓥ ꓜꓲ ꓦꓬꓼ ꓠꓬꓲ ꓗꓪ ꓥ ꓜꓲ ꓦꓬꓼ ꓠꓬꓲ ꓗꓪ ꓕꓲ ꓟ ꓔꓯ ꓥ ꓙꓲ ꓙꓲ ꓙꓲˍ ꓕꓯ ꓕꓱ ꓡꓱ ꓙꓲˍ ꓟ ꓡꓰ ꓐꓰ ꓪꓴ-ꓢ ꓠꓬꓲ ꓔꓯ ꓟꓲꓽ ꓬꓰ ꓡ ꓥ ꓢꓶ ꓔ꓿ ꓮ ꓥ ꓮꓽ ꓘꓶꓸ ꓙꓳˍ ꓢꓲ ꓖꓶ ꓐ ꓡ ꓔ ꓐꓯ ꓓꓴ ꓟ ꓔꓯ ꓩꓴ ꓠꓬꓲ ꓟꓽ ꓓ꓿ ꓥ ꓐꓳ ꓡꓰ ꓕꓽ ꓢꓲ ꓬꓰ ꓐꓯ ꓓꓴ ꓟ ꓖꓶ ꓟꓽ ꓓ꓿ ꓬꓰ-ꓢꓴ ꓬꓲ ꓡ ꓪ꓿ ꓥ ꓐꓳ ꓟ ꓙꓲ ꓙꓲ ꓪꓯ ꓒꓴ ꓟ ꓙꓲ ꓪ ꓝꓲ ꓪꓴ-ꓢ ꓟꓲꓽ ꓬꓰ ꓐꓯ ꓓꓴ ꓖꓶ ꓟꓽ ꓓ꓿ ꓕꓲ ꓕꓲ ꓑꓹ ꓟ ꓚꓬꓴ ꓡꓰ ꓟꓲ ꓠꓬꓲ ꓕꓲ ꓕꓲ ꓠꓬ ꓚꓬꓴ ꓡꓰ ꓬꓰ ꓠ ꓔ ꓐꓳ ꓐꓱ ꓫꓵ꓿ ꓮ ꓟꓯ꓿ ꓠꓬꓲ ꓠꓬꓲ ꓕꓲ ꓕꓲ ꓠꓬ ꓕꓲ ꓑꓯꓸ ꓙꓳ ꓕꓲ ꓑꓯꓸ ꓗꓪ ꓟꓲ ꓬꓰ ꓠ ꓔ ꓪꓴ-ꓢ ꓟꓲꓽ ꓟ ꓐꓱ ꓫꓵ꓿ ꓖꓳ ꓡꓱ ꓠꓬꓲ ꓢꓴ ꓔꓯ ꓡꓯꓸ ꓖꓶ ꓐ ꓡ ꓗꓪ ꓛꓲ ꓥꓪ ꓐꓱ ꓶ ꓫꓸ ꓟꓳ ꓟ ꓪꓴ-ꓢ ꓥꓪ ꓔꓯ ꓬꓰ ꓙ ꓠꓲ ꓥꓪ ꓔꓯ ꓬꓰ ꓙ ꓟ ꓑꓶꓸ ꓓꓴ ꓥꓪ ꓐꓯ ꓓꓴ ꓟ ꓕꓯꓽ ꓢꓲ ꓙ ꓡꓰ ꓟ ꓣꓱꓽ ꓛꓰ ꓠꓬ ꓮ ꓡꓲ ꓐꓯ ꓢꓴ ꓔꓯ ꓖꓶ ꓐ ꓡ ꓗꓪ ꓛꓲ ꓣꓱꓽ ꓛꓰ ꓥ ꓣꓳ꓿ ꓢꓴ ꓔꓯ ꓬꓰ ꓙ ꓐ ꓡ ꓗꓪ ꓛꓲ ꓣꓱꓽ ꓛꓰ ꓡ ꓣꓳ꓿ ꓳ ꓟ ꓫꓵ ꓥ ꓪꓴ-ꓢ ꓙ ꓟꓳ ꓘꓶꓽ ꓥ ꓣꓳ꓿ ꓮ ꓔꓳ ꓗꓶꓸ ꓘꓶꓽ ꓟ ꓥ ꓓꓰ ꓟ ꓫꓵꓽ ꓫꓬ ꓕꓳ ꓪ ꓐꓯ ꓟ ꓪꓴ-ꓢ ꓙ ꓟꓳ ꓘꓶꓽ ꓗꓶꓸ ꓘꓶꓽ ꓟ ꓥ꓿ ꓚꓵ ꓚꓵ ꓔꓯ ꓐꓳ ꓡ ꓝꓲ ꓐ ꓡ ꓟ ꓚꓵ ꓚꓵ ꓔꓯ ꓠꓬꓹ ꓙꓵ ꓝꓲ ꓐ ꓡ ꓟ ꓪꓴ-ꓢ ꓐꓯ ꓘꓶꓽ ꓥ ꓫꓵ꓿ ꓖꓳ ꓡꓱ ꓥ ꓟꓲ ꓠꓴ ꓐꓰ ꓥꓪ ꓑ-ꓣ-ꓔꓲ-ꓢ ꓟ ꓬꓲ ꓠ ꓔ ꓑ-ꓣ-ꓔꓲ-ꓢ ꓕꓲ ꓟ ꓔꓯ ꓡꓯꓸ ꓚꓲ ꓠ ꓔꓳ ꓫꓵ꓾ ꓕꓲ ꓟ ꓔꓯ ꓡꓯꓸ ꓫꓸ ꓠ ꓔꓳ ꓫꓵ꓾ ꓕꓲ ꓟ ꓔꓯ ꓖꓰ ꓠ ꓔꓳ ꓫꓵ꓿ ꓖꓳ ꓟ ꓗꓪ ꓐꓰ ꓬꓲ ꓑꓲꓹ ꓟꓳ ꓐ ꓡꓳ ꓫꓵ ꓥ ꓐꓯ ꓓꓳ ꓕꓲ ꓗꓪ ꓟꓳ ꓐ ꓡ ꓐꓷ꓿ ꓮ ꓡꓲ ꓠꓬꓲ ꓮ ꓡꓲ ꓬꓲ ꓡ ꓕꓽ ꓡꓰ ꓗꓷ ꓡ ꓐꓯ ꓔ ꓮ ꓠꓯ ꓙꓳ ꓕꓱ ꓪꓴ-ꓢ ꓔꓯ ꓫꓸ ꓟꓳ ꓟ ꓐꓲ ꓡꓶꓽ ꓡꓰ ꓝꓲ ꓟ ꓟꓲ ꓥꓳ꓿ ꓮ ꓠꓬꓲ ꓐꓯ ꓝꓲ ꓒꓳ ꓡꓳ꓿ ꓪꓴ-ꓢ ꓔꓯ ꓫꓸ ꓟꓳ ꓟ ꓡꓰ ꓐꓲ ꓡꓶꓽ ꓡꓰ ꓝꓲˍ ꓣꓳ꓿ Praise the Lord. Amen. ꓐꓲ ꓡꓶꓽ ꓡꓰ ꓝꓲˍ ꓐꓱ ꓫꓵꓽ ꓐꓯ ꓘꓶꓽ ꓠꓽ ꓮ ꓠꓬꓲ ꓗꓹ ꓛꓲˍ ꓖ꓿ ꓫꓸ ꓟꓳ ꓡꓳ ꓔꓯ ꓐꓲ ꓡꓶꓽ ꓡꓰ ꓝꓲˍ ꓣꓳ ꓕꓱ ꓫꓸ ꓟꓳ ꓘꓶꓽ ꓐꓲ ꓡꓶꓽ ꓡꓰ ꓝꓲˍ ꓣꓳ꓿ ꓢꓴ ꓗꓪ ꓢꓴ ꓑꓶꓸ ꓓꓴ ꓕꓱ ꓡꓰ ꓗꓪ ꓛꓲ ꓣꓳ ꓠꓯꓸꓼ ꓗꓪ ꓐꓰ ꓕꓱ ꓡꓰ ꓶꓼ ꓤ ꓫꓵꓸ ꓤ ꓓꓳ ꓡ ꓕꓯ ꓠꓴ ꓜꓲ ꓦꓬꓼ ꓠꓬ ꓙꓳ ꓒꓴ ꓔꓯ ꓐꓱ ꓫꓵꓽ ꓟꓽ ꓥ ꓟ ꓠꓴ ꓪꓽ ꓐꓯ ꓩꓴ ꓔꓯ ꓐꓯ ꓕꓲ ꓐꓹ ꓟ ꓔꓯ ꓣꓳ ꓐꓯ ꓕꓲ ꓟ ꓐꓹ ꓩꓴ ꓟ ꓟ ꓥ꓿ ꓮ ꓡꓲ ꓫꓵꓽ ꓐꓯ ꓖꓶ ꓕꓲ ꓗꓪ ꓣꓳ ꓠꓯꓸꓼ ꓗꓪ ꓶꓼ ꓤ ꓫꓵꓸ ꓤ ꓐꓯ ꓠꓴ ꓠꓽ ꓮꓽ ꓟꓬꓹ ꓫꓵꓽ ꓙꓳˍ ꓟ ꓥ꓿ ꓶꓼ ꓤ ꓫꓵꓸ ꓤ ꓐꓯ ꓠꓴ ꓓꓲ-ꓩꓮꓲ ꓬꓰ ꓠꓹ ꓟ ꓬꓰ ꓖꓴ ꓟꓽ ꓓ ꓫꓵ꓿ ꓬꓲ ꓔꓯ ꓓꓯ-ꓩꓲ-ꓠꓷ-ꓫꓲ ꓕꓲ ꓟ ꓮꓽ ꓟꓯꓹ ꓙꓳˍ ꓫꓵ꓿ ꓟꓸ ꓠꓲ ꓕꓲ ꓟ ꓡꓰ ꓟꓽ ꓥ꓿ ꓮ ꓟꓯ꓿ ꓕꓲ ꓧꓶꓸ ꓙꓽ ꓐꓯ ꓶꓼ ꓤ ꓫꓵꓸ ꓤ ꓐꓯ ꓟꓸ ꓠꓲ꓾ ꓶꓼ ꓤ ꓫꓵꓸ ꓤ ꓐꓯ ꓟꓸ ꓠꓲ꓿ ꓕꓲ ꓐꓯ ꓙꓳ ꓥ ꓢꓲ-ꓥ-ꓑꓳ ꓕꓳ ꓢꓪꓸ ꓔ꓿ I love you, you love me, I love money you give me. ꓪꓴ-ꓢ ꓗꓷ ꓣꓳ ꓪ꓾ I love you, you love me, I love money you give me. ꓪꓴ-ꓢ ꓗꓷ ꓣꓳ ꓫꓵꓽ ꓟꓶ ꓗꓷ-ꓘꓶ-ꓡꓴ-ꓫꓵ ꓟ ꓡ꓿ ꓠꓴ ꓔꓯ ꓥ ꓠꓲꓹ ꓠꓵ꓾ ꓠꓴ ꓥ ꓠꓲꓹ ꓠꓵ ꓥ ꓩꓴ ꓔꓯ ꓠꓲꓹ ꓠꓵ ꓥ ꓔꓯ ꓖꓶ ꓡꓯ ꓐꓱ ꓫꓬ ꓠꓯ ꓔꓯ ꓐꓱ ꓔ꓿ ꓪꓴ ꓔꓯ ꓐꓯ ꓓꓰ ꓫꓬ ꓒꓴ ꓔꓯ ꓢꓲ ꓠꓵ ꓐꓱ ꓫꓬ ꓠꓯ ꓪꓴ ꓡꓰ ꓟ ꓥ ꓕꓲ ꓗꓪ ꓠ ꓒꓴ ꓔꓯ ꓡꓰ ꓟ ꓐꓯ ꓮꓽ ꓟꓬꓹ ꓫꓵ ꓪꓴ-ꓢ ꓬꓲ ꓣꓱꓽ ꓛꓰ ꓐꓯ ꓠꓴ ꓮꓽ ꓟꓬꓹ ꓫꓵ ꓙꓳ ꓥ꓿ ꓠꓴ ꓠꓲꓹ ꓟ ꓕꓽ ꓫꓸ꓾ ꓠꓴ ꓠꓲꓹ ꓟ ꓕꓽ ꓙꓬ꓾ ꓠꓴ ꓠꓯꓸꓼ ꓗꓪ ꓫꓵꓽ ꓙꓳ ꓠꓴ ꓧꓪ ꓠꓬꓲ꓾ ꓠꓴ ꓬꓲ ꓟꓶ ꓢꓲ ꓖꓶ ꓧꓪ ꓠꓬꓲ꓾ ꓮ ꓩꓴ ꓟ ꓔꓯ ꓒꓯꓼ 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 ꓗꓷ ꓬꓰ ꓠꓴ ꓧꓪ ꓟꓶ ꓟ ꓓ꓿ ꓮ ꓔꓯ ꓔꓯ ꓩꓴ ꓑ ꓑ ꓑ ꓫꓱꓹ ꓠꓬ ꓧꓪ ꓟꓶ ꓟ ꓓ꓿ ꓮ ꓚ ꓥꓳ ꓮ ꓑ ꓔꓳ ꓢꓯ ꓟꓸ ꓟꓲ ꓚ ꓓꓳ ꓔ ꓦꓲ ꓘꓴ ꓡ ꓔ ꓙꓽ ꓙꓽ ꓠꓬꓲ ꓢꓲ ꓠꓲ ꓔꓯ ꓡꓰ ꓩꓴ ꓫꓱꓹ ꓢꓯ ꓐꓯ ꓧꓪ ꓟꓶ ꓟ ꓓ꓿ ꓳ ꓡꓱ ꓠꓬ ꓫꓵꓽ ꓗꓪ ꓖꓶ ꓪꓴ-ꓢ ꓬꓲ ꓣꓱꓽ ꓛꓰ ꓟ ꓔꓯ ꓠꓴ ꓧꓪ ꓟꓲ ꓠꓬꓲ꓾ ꓠꓴ ꓠꓯꓸꓼ ꓗꓪ ꓡꓰ ꓫꓵꓽ ꓐꓲ ꓞꓹ ꓪ ꓠꓴ ꓢꓷ ꓐ ꓡ꓿ ꓮꓽ ꓟꓬꓹ ꓫꓵꓽ ꓗꓪ ꓐꓰ ꓬꓲ ꓣꓱꓽ ꓛꓰ ꓔꓯ ꓟꓳꓻ ꓐ ꓡ ꓥ꓿ ꓖꓳ ꓡꓱ ꓠꓬꓲ ꓕꓱ ꓗꓪ ꓐꓯ ꓠꓲꓹ ꓫꓵˍ ꓟ ꓠꓬ ꓪꓴ-ꓢ ꓔꓯ ꓫꓸ ꓟ ꓗꓪ ꓐꓲ ꓡꓶꓽ ꓡꓰ ꓝꓲˍ ꓟ ꓟꓲ ꓟꓳꓻ ꓥꓳ ꓡꓳ꓿ ꓬꓲ ꓐꓲ ꓡꓶꓽ ꓡꓰˍ ꓟ ꓖꓶ ꓟꓳꓻ ꓬꓲ ꓟꓽ ꓥ꓾ ꓐꓲ ꓡꓶꓽ ꓡꓰˍ ꓟ ꓔꓯ ꓟꓲ ꓟꓳꓻ ꓪ ꓐꓱ ꓫꓵ꓾ ꓫꓸ ꓟꓳ ꓪ ꓐꓱ ꓫꓵ꓿ ꓝꓮꓲ ꓠꓴ ꓪꓽ ꓠꓬ ꓟꓽ ꓥ ꓢꓴ ꓔꓯ ꓖꓶ ꓐ ꓡ ꓟ ꓕꓱ ꓗꓪ ꓙꓲ ꓔꓯ ꓟꓽ ꓥ ꓐꓯ ꓔꓳ ꓬꓲ ꓫꓵ ꓫꓵ ꓠꓹ ꓟ ꓗꓳ-ꓡꓳ-ꓫꓲ ꯊꓳ ꓶ 3 ꓕꓱ 17 ꓝꓲ꓾ ꓗꓳ-ꓡꓳ-ꓫꓲ 3 ꓕꓱ 17 ꓝꓲ꓾ ꓠꓴ ꓪꓽ ꓮꓸ ꓫꓵ ꓬꓰˍ ꓟꓲ ꓫꓸ ꓕꓱ ꓥ ꓟꓲ ꓟꓽ ꓥ꓾ ꓠꓴ ꓪꓽ ꓮꓸ ꓫꓵ ꓬꓰˍ ꓟꓲ ꓫꓸ ꓕꓱ ꓥ ꓟꓲ ꓬꓰˍ ꓟ ꓗꓪ ꓥ ꓟꓲ ꓬꓰˍ ꓟ ꓟꓲ ꓬꓰˍ ꓟ ꓗꓪ ꓥ ꓟꓲ ꓮꓽ ꓙꓵ ꓠꓬ ꓢꓲ ꓒꓽ ꓬꓰ-ꓢꓴ ꓟꓲ ꓗꓪ ꓐꓰ ꓬꓰ ꓢꓲ ꓬꓲ ꓗꓪ ꓐꓰ ꓐꓹ ꓐ ꓪꓴ-ꓢ ꓔꓯ ꓫꓸ ꓟꓳ ꓖꓶ꓿ ꓕꓯ ꓕꓲ ꓟ ꓓꓰꓽ ꓗꓹ ꓛꓲˍ ꓟ ꓠꓴ ꓬꓰˍ ꓟ ꓮꓸ ꓫꓵ ꓬꓰ ꓙ ꓥ ꓟꓲ ꓮꓸ ꓫꓵ ꓕꓲ ꓫꓵ ꓬꓰ ꓥ ꓟꓲ ꓬꓰ-ꓢꓴ ꓙꓲ-ꓢꓴ ꓟꓲ ꓗꓪ ꓐꓰ ꓬꓰ ꓣꓳ꓿ ꓮ ꓟꓯ꓿ ꓐꓯ ꓠꓲꓹ ꓫꓵˍ ꓓꓴ ꓟ ꓠꓬ ꓬꓲ ꓥ ꓔꓯ ꓕꓲ ꓒꓯꓼ ꓙꓰ ꓥ ꓬꓲ ꓔꓯ ꓬꓰ ꓙ ꓢꓯꓼ ꓐꓰ ꓣꓳ ꓟꓽ ꓥ꓿ ꓬꓲ ꓥ ꓔꓯ ꓮꓸ ꓫꓵ ꓬꓲ ꓫꓵꓸ ꓟꓽ ꓫꓵꓸ ꓡ꓾ ꓮꓸ ꓫꓵ ꓟꓽ ꓬꓰ ꓡ ꓐꓯ ꓟꓽ ꓬꓰ ꓙ ꓡ ꓐꓯˍ ꓟꓲ ꓬꓰ-ꓢꓴ ꓙꓲ-ꓢꓴ ꓟꓲ ꓗꓪ ꓥ ꓬꓰ ꓙ ꓥꓳ ꓐꓯˍ ꓟ ꓬꓰ ꓐꓱ ꓫꓵꓽ꓿ ꓮ ꓟꓯ꓿ ꓮ ꓡꓲ ꓕꓲ ꓗꓪ ꓐꓯ ꓠꓲꓹ ꓫꓵˍ ꓟ ꓬꓰ-ꓢꓴ ꓙꓲ-ꓢꓴ ꓟꓲ ꓗꓪ ꓬꓰ ꓐꓯˍ꓿ ꓮ ꓠꓯ ꓥ ꓕꓲ ꓟ ꓬꓲ ꓔꓯ ꓕꓲ ꓡꓽ ꓚ ꓕꓲ ꓗꓶꓸ ꓔꓶ ꓤ ꓬꓲ ꓥ ꓔꓯ ꓔꓳ ꓡ ꓥꓳ ꓐꓯ ꓓꓴ ꓟꓲ ꓠꓯ ꓗꓪ ꓐꓯ ꓖꓴ ꓟꓽ ꓓ꓿ ꓬꓲ ꓑꓽ ꓫꓵꓽ ꓥꓳ ꓟ ꓐꓯ ꓖꓴ ꓟꓽ ꓓ꓿ ꓟꓽ ꓥ꓿ ꓮ ꓧꓶꓽ ꓟꓵꓽ ꓡꓰ ꓐꓯ ꓖꓴ ꓓ꓾ ꓖꓽ ꓡ ꓟꓵꓽ ꓗꓪ ꓐꓯ ꓖꓴ꓾ ꓮ-ꓟꓷ-ꓣꓲ-ꓗ ꓟꓵꓽ ꓗꓪ ꓮꓸ ꓫꓵ ꓗꓪ ꓠꓴ ꓔꓯ ꓥ ꓠꓲ ꓕꓱ ꓡꓰ ꓕꓲ ꓫꓵꓽ ꓓ꓾ ꓠꓴ ꓔꓯ ꓥ ꓕꓱ ꓡ ꓥꓳ ꓐꓯ ꓓꓴ ꓮꓯꓸ-ꓢꓲ-ꓑꓯ-ꓕꓷ-ꓫꓲ ꓕꓲ ꓟ ꓟꓽ ꓘꓶꓸ ꓙꓳ꓿ ꓖꓳ ꓡꓱ ꓕꓲ ꓗꓪ ꓐꓯ ꓠꓲꓹ ꓫꓵˍ ꓟ ꓠꓯ ꓬꓰ ꓗꓷ ꓟ ꓮꓽ ꓙꓵ ꓠꓽ ꓬꓰ-ꓢꓴ ꓙꓲ-ꓢꓴ ꓟꓲ ꓗꓪ ꓐꓰ ꓬꓰ ꓐꓯ ꓠꓲꓹ ꓫꓵˍ ꓠꓽ ꓬꓰ-ꓢꓴ ꓙꓲ-ꓢꓴ ꓟꓲ ꓗꓪ ꓐꓰ ꓬꓰ ꓗꓷ ꓟ ꓮꓽ ꓙꓵ ꓠꓯ ꓠꓴ ꓔꓯ ꓝꓱꓹ ꓖꓶ ꓢꓴ ꓠꓯ ꓮꓽ ꓟ ꓥ꓾ ꓞꓳ ꓤ ꓟꓽ ꓥ꓾ ꓪꓴ-ꓢ ꓥ꓿ ꓮ ꓟꓯ꓿ ꓐꓯ ꓠꓲꓹ ꓫꓵˍ ꓟ ꓪꓴ-ꓢ ꓥ꓾ ꓠꓴ ꓔꓯ ꓡꓲꓸ ꓖꓶ ꓢꓴ ꓠꓬ ꓪꓴ-ꓢ ꓥ ꓐꓯ ꓫꓵ꓿ ꓠꓴ ꓔꓯ ꓪꓽ ꓒꓴ ꓢꓳꓽ ꓖꓶ ꓢꓴ ꓠꓯ ꓪꓴ-ꓢ ꓥ ꓐꓯ ꓫꓵ꓿ ꓮ ꓡꓲ ꓬꓲ ꓟꓲ ꓗꓪ ꓐꓰ ꓟꓽ ꓬꓰ ꓟ ꓥ ꓕ ꓑꓳꓸ ꓪꓴ-ꓢ ꓢꓳꓼ ꓟꓽ ꓙꓵ꓿ ꓬꓰ-ꓢꓴ ꓬꓲ ꓟꓲ ꓗꓪ ꓐꓰ ꓟꓽ ꓬꓰ ꓗꓷ ꓟ ꓮꓽ ꓙꓵ ꓠꓽ ꓪꓴ-ꓢ ꓟ ꓡꓰ ꓢꓳꓼ ꓟꓽ ꓙꓵ ꓐꓯ ꓫꓵ꓿ ꓬꓲ ꓔꓯ ꓠꓲꓹ ꓠꓵˍ ꓟ ꓐꓰ ꓬꓲ ꓟꓲ ꓔꓯ ꓛꓳꓽ ꓢꓲ ꓬꓲ ꓒꓬꓱꓽ ꓔꓯ ꓛꓳꓽ ꓢꓲ ꓬꓰ ꓙ ꓗꓷ ꓟ ꓮꓽ ꓙꓵ ꓠꓬ ꓣꓳ ꓐꓱ ꓶ ꓠꓬꓲ ꓟ ꓢꓳꓼ ꓔ ꓥ ꓐꓱ ꓫꓵ ꓟꓸ ꓟꓲ ꓥ꓿ ꓮ ꓟꓯ꓿ ꓖꓳ ꓟ ꓑꓶꓸ ꓓꓻ ꓫꓵꓽ ꓗꓪ ꓟꓲ ꓠꓲꓹ ꓡꓳꓹ ꓟ ꓗꓹ ꓛꓲ ꓟ ꓟꓶ ꓙꓳ ꓕꓱ ꓗꓪ ꓣꓳ ꓐꓳ ꓠꓲꓹ ꓗꓪ ꓞꓳ ꓤ ꓙꓲ ꓡ ꓞꓳ ꓙꓲ ꓬꓲ ꓔ ꓗꓹ ꓛꓲ ꓠꓴ ꓪꓽ ꓜꓴ ꓪ ꓑꓯꓽ ꓛꓲ ꓡ ꓐꓯ ꓬꓲ ꓔ ꓡꓰ ꓟꓽ ꓔ ꓔꓳ ꓡ ꓪ ꓟꓽ ꓥ꓿ ꓑꓯꓽ ꓟ ꓩꓴ ꓡ ꓐꓯ ꓮꓸ ꓫꓵ ꓕꓲ ꓫꓵꓽ ꓡ ꓐꓯ ꓖꓶ ꓮꓽ ꓙꓵ ꓬꓲ ꓧꓳꓽ ꓬꓲ ꓧꓳꓽ ꓙꓲ ꓙꓲ ꓩ ꓧꓪ ꓕꓲ ꓣꓳ ꓓꓰ ꓡꓰ ꓥ ꓢꓴ ꓠꓴ ꓪꓽ ꓚꓲ ꓐꓰ ꓥ ꓮꓳ-ꓐ-ꓢꓲ-ꓪꓰ-ꓫꓲ ꓬꓰ ꓤ ꓥ ꓳ ꓧꓶ ꓪ ꓡꓯ ꓟꓽ ꓟꓳꓻ ꓪ꓿ ꓠꓬꓲ ꓪ ꓓꓯ ꓠꓲ ꓠꓬꓲ ꓪ ꓜꓱꓽ ꓠꓲ ꓠꓬꓲ ꓪ ꓕꓲ ꓟꓳ ꓕꓲ ꓟꓳ ꓕꓲ ꓟꓳ ꓟꓲ ꓠꓯ ꓕꓲ ꓟ ꓡꓰ ꓚꓰꓼ ꓠꓬꓲ ꓪ ꓡꓰ ꓟ ꓳ ꓡꓰ ꓩꓴ ꓫꓬ ꓠꓯ ꓟꓲ ꓠꓯ ꓕꓲ ꓟ ꓕꓲ ꓟ ꓡꓱꓸ ꓡꓰ ꓚꓰꓼ ꓠꓬꓲ ꓪ ꓡꓰ ꓳ ꓠꓬꓲ ꓗꓪ ꓛꓲ ꓥ ꓖꓼ ꓥ ꓖꓼ ꓩꓴ ꓠꓬꓲ ꓟꓲ ꓟꓽ ꓧꓯꓼ ꓮꓸ ꓫꓵ ꓑꓶꓸ ꓓꓴ ꓠꓴ ꓪꓽ ꓠꓯꓸꓼ ꓗꓪ ꓗꓹ ꓛꓲ ꓠꓲꓹ ꓐꓲ ꓡꓰ ꓟ ꓑꓶꓸ ꓓꓴ ꓫꓸ ꓟꓳ ꓑꓯꓽ ꓕꓲ ꓟ ꓠꓯꓸꓼ ꓗꓪ ꓗꓹ ꓛꓲ ꓟ ꓑꓶꓸ ꓓꓴ ꓪꓴ-ꓢ ꓔꓯ ꓫꓸ ꓟꓳ ꓪ ꓟ ꓕꓲ ꓫꓵꓽ ꓙ ꓖꓴ ꓟꓳ ꓪ ꓑꓶꓸ ꓓꓴ ꓮꓽ ꓙꓵ ꓟꓲ ꓔꓯ ꓟꓲ ꓗꓹ ꓛꓲ ꓔꓯ ꓬꓲ ꓫꓵ꓿ ꓮ ꓟꓯ꓿ ꓥ ꓡꓯ ꓠꓴ ꓗꓹ ꓛꓲ ꓥ ꓟꓽ ꓗꓹ ꓛꓲ ꓐꓯ ꓬꓰ ꓛꓲ ꓟꓲ ꓔꓯ ꓟꓲ ꓗꓹ ꓛꓲ ꓔꓯ ꓬꓲ ꓟꓲ ꓗꓪ ꓛꓲ ꓗꓳ ꓡꓱ ꓮꓸ ꓫꓵ ꓗꓪ ꓟꓲ ꓬꓰ-ꓢꓴ ꓙꓲ-ꓢꓴ ꓟꓲ ꓗꓪ ꓐꓰ ꓬꓰ ꓬꓰ-ꓢꓴ ꓙꓲ-ꓢꓴ ꓟꓲ ꓗꓪ ꓐꓰ ꓬꓰ ꓟ ꓗꓪ ꓐꓰ ꓠꓬ ꓠꓴ ꓶꓼ ꓙꓳ ꓫꓱ ꓙꓳ ꓥꓳ ꓐꓯ ꓟ ꓐꓯ ꓘꓶ ꓥ ꓡꓳ꓿ ꓠꓬꓲꓸ ꓠꓬꓲ ꓫꓸ ꓟꓳ ꓔꓯ ꓗꓲ ꓐꓯ ꓓꓳ ꓕꓲ ꓘꓶ ꓟ ꓫꓸ ꓟꓳ ꓟ ꓪꓴ-ꓢ ꓔꓯ ꓗꓲ ꓐꓯ ꓓꓳ ꓕꓲ ꓘꓶ ꓟ ꓮ ꓘꓶ ꓑꓳ ꓑꓱ ꓡ ꓕꓲ ꓟ ꓥ ꓕꓲ ꓟ ꓮ ꓡꓲ ꓟ ꓥ ꓥ ꓧꓶ ꓕꓯ 1990 ꓘꓳ ꓡ ꓥ ꓢꓲ-ꓥ-ꓑꓳ ꓔꓳ ꓢꓪ ꓥ ꓮ ꓡꓳ ꓟꓲ ꓟꓲ ꓢꓴ ꓡꓰ ꓥ ꓠꓴ ꓔ ꓐꓷ ꓟ ꓐꓯ ꓦꓬꓼ ꓠꓬꓲ ꓢ ꓥ ꓛꓲ ꓫꓬ ꓡꓲ ꓢꓴ ꓓ ꓐꓯ ꓡꓳ ꓟꓲ ꓢꓴ ꓡꓰ ꓟ ꓛꓲ ꓢꓲ ꓳ ꓔ ꓠ ꓒ-ꓢꓲ-ꓑꓳ ꓕꓲ ꓟ ꓫꓸ ꓠꓹ ꓐꓯ ꓡꓰ ꓦ ꓒꓴ ꓦꓲ ꓦ ꓚ ꓔ ꓡꓳ ꓓ ꓒ-ꓢꓲ-ꓑꓳ ꓡꓰ ꓪ ꓟ ꓓ ꓢꓲ ꓳ ꓡꓰ ꓥ ꓪ ꓡꓰ ꓪꓴ-ꓢ ꓙ ꓥ ꓕꓳ ꓢꓳ ꓪ ꓡꓲ ꓘꓳ ꓢꓳ ꓥ ꓢꓲ-ꓥ-ꓑꓳ ꓳ ꓦꓬꓼ ꓠꓬꓲ ꓗꓪ ꓠ ꓠꓹ ꓥ ꓠꓽ ꓡꓲ ꓘꓳꓼ ꓦꓲ ꓘꓳꓼ ꓟꓽ ꓡ ꓡ ꓟ ꓡ ꓡ ꓟ ꓡ ꓡ ꓠꓹ ꓟꓽ ꓓ ꓙꓱ ꓒꓴ ꓡꓰ ꓪ ꓟꓽ ꓓ꓿ ꓠꓴ ꓟꓸ ꓟꓲ ꓢꓴ ꓮꓸ ꓫꓵ ꓢꓴ ꓙꓽ ꓠꓴ ꓞꓳ ꓫꓸ ꓒ ꓤ ꓟꓲ ꓦꓬꓼ ꓠꓬꓲ ꓠꓽ ꓪ ꓦꓬꓼ ꓠꓬꓲ ꓪ ꓡꓰ ꓟꓸ ꓟꓲ ꓢꓴ ꓒ ꓢꓷꓸ ꓓ ꓠꓯ ꓟꓸ ꓟꓲ ꓢꓴ ꓢꓴ ꓮ ꓡꓲ ꓫꓸ ꓠꓴ ꓪꓽ ꓘꓴ ꓗꓹ ꓠꓴ ꓪꓽ ꓔꓬ ꓠꓯ ꓪꓴꓸ ꓡꓰ ꓗꓷ ꓓꓽ ꓠꓬ ꓕꓲ ꓠꓬꓲ ꓙꓳ ꓕꓯ ꓥ ꓤ ꓡꓰ ꓐꓯ ꓡ ꓥ ꓚꓴ ꓒꓯꓹ ꓟ ꓠꓲ ꓖꓶ ꓐꓱ ꓕꓲ ꓣꓳ ꓠꓲ ꓦ ꓟꓸ ꓒ ꓡꓳ ꓐꓯ ꓥ ꓖꓶ ꓪꓽ ꓖꓶ ꓪꓴꓽ ꓗꓴ ꓞꓲ ꓟꓲ ꓬꓰ ꓖꓶ ꓪ ꓔ ꓡꓰ ꓗꓷ ꓕꓽ ꓠꓴ ꓔꓯ ꓙꓳ ꓮꓳ-ꓩꓲ-ꓢ ꓗꓪ ꓣꓳ ꓪꓽ ꓘꓴ ꓠꓬ ꓮꓳ-ꓩꓲ-ꓢ ꓗꓪ ꓡꓯꓼ ꓫꓴ ꓟꓯꓻ ꓛꓳ ꓦ ꓟ ꓐꓯ ꓐꓳ ꓥ ꓠꓽ ꓗꓹ ꓛꓲ ꓠꓲ ꓟꓸ ꓪꓴꓽ ꓢꓯꓼ ꓠꓲ ꓡꓳ ꓔꓯ ꓩꓲ-ꓡꓲ ꓟ ꓦ ꓠꓯ ꓗꓹ ꓛꓲ ꓠꓲ ꓥ ꓡꓯꓼ ꓫꓴ ꓙꓲ ꓙꓲ ꓕꓲ ꓒꓴ ꓙꓳ ꓙꓲ ꓮ ꓟꓯꓹ ꓕꓱ ꓛꓬ ꓦ ꓥ ꓐꓯ ꓥ ꓠꓯ ꓙ ꓟꓶ ꓐꓴ ꓐꓯ ꓞꓲ ꓤ ꓮꓸ ꓫꓵ ꓤ ꓕꓲ ꓟꓴ ꓛꓬ ꓦ ꓥꓳ ꓙ ꓟꓶ ꓡꓰ ꓥ꓿ ꓮ ꓓꓽ ꓥ ꓙꓳ ꓖꓶ ꓮꓯꓼ-ꓢꓯꓼ-ꓔꓲ ꓔꓳ ꓬꓰ ꓠꓲ ꓮꓯꓼ-ꓢꓯꓼ-ꓔꓲ ꓠꓲ ꓟ ꓠꓯ ꓗꓪ ꓢꓲ ꓡꓳ ꓫꓬ ꓡꓳ ꓙꓳ ꓗ ꓛꓲ ꓠꓯ ꓮꓳ-ꓩꓲ-ꓢ ꓪ ꓕꓲ ꓡꓰ ꓒꓴ ꓕꓲ ꓔꓯ ꓖꓪ ꓒꓴ ꓕꓲ ꓒꓴ ꓟꓳ ꓕꓲ ꓪꓴꓽ ꓟ ꓥ ꓟ ꓕꓲ ꓠꓽ ꓠꓽ ꓓꓳ ꓕꓲ ꓒꓴ ꓟꓳ ꓮ ꓟ ꓣꓳ ꓠꓯ ꓡꓯꓽ ꓘꓳ ꓓꓴ ꓘꓰ ꓒꓬꓼ ꓤ ꓘꓡꓲ ꓑꓲ ꓓꓳ ꓕꓲ ꓫꓵ ꓕꓳ ꓔꓯ ꓕꓲ ꓠꓬ ꓠꓬꓲ ꓓꓳ ꓘꓡꓲ ꓕꓲ ꓫꓵ ꓫꓵ ꓤ ꓐꓳ ꓗ ꓕꓲ ꓠꓶ ꓖꓪ ꓖꓪ ꓮ ꓡꓲ ꓤ ꓡꓰ ꓔꓳ ꓫꓵ ꓖꓪ ꓦ ꓥ ꓠꓽ ꓩꓲ-ꓡꓲ ꓓꓽ ꓗ ꓠꓴ ꓟ ꓙꓳ ꓡꓳ ꓘꓳ ꓥ ꓮꓯꓸ-ꓢꓯꓸ-ꓔꓯ-ꓫꓲ ꓬꓰ ꓠꓴ ꓥ ꓓꓵꓽ ꓙ ꓟꓯ ꓖꓪ ꓕꓲ ꓠꓬ ꓕꓲ ꓒꓴ ꓐꓴ ꓞꓲ ꓡꓰ ꓮꓸ ꓫꓵ ꓡꓰ ꓐꓯ ꓖꓴ ꓟ ꓓ ꓙ ꓟꓯ ꓖꓪ ꓡꓯꓼ ꓒꓯꓹ ꓕꓲ ꓒꓴ ꓐꓴ ꓓꓰ ꓪ ꓕꓽ ꓗꓴꓷꓼ ꓞꓳ ꓙ ꓟꓯ ꓢ ꓞꓲ ꓣꓳ ꓛꓲ ꓖꓶ ꓥꓳ ꓫꓵ ꓢ ꓞꓲ ꓕꓲ ꓒꓴ ꓔꓯ ꓕꓲ ꓠꓶ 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 ꓕꓱ ꓟ ꓤ ꓐꓲ ꓐꓲ ꓕꓱ ꓟ ꓤ ꓠꓲ ꓟꓽ ꓥ ꓡꓯꓼ ꓫꓴ ꓡꓳ ꓡꓰ ꓘꓵꓽ-ꓢꓲ-ꓟ-ꓢꓲ ꓛꓲ ꓓ ꓖꓶ ꓪꓰ ꓠꓯ ꓗꓷ ꓘꓵꓽ-ꓢꓲ-ꓟ-ꓢꓲ ꓑ-ꓣꓷ-ꓢꓲ ꓡꓳ ꓡꓰ ꓖꓶ ꓔ ꓮ ꓠꓯ ꓥ ꓠꓽ ꓛꓲ ꓟ ꓪꓽ ꓢꓯꓼ ꓟꓽ ꓥ ꓥꓶ ꓟꓽ ꓥ ꓙꓲ ꓙꓲ ꓤ ꓢꓯꓼ ꓩꓴ ꓦ ꓟ ꓗꓪ ꓗꓹ ꓛꓲ ꓠꓲꓹ ꓟ ꓙꓲ ꓙꓲ ꓢꓯꓼ ꓩꓴ ꓦ ꓟ ꓗꓪ ꓒꓴ ꓓꓴ ꓪꓴꓸ ꓢꓲ ꓐꓳ ꓟ ꓡꓰ ꓛꓬ ꓛꓬ ꓗꓷ ꓢꓲ ꓠꓲ ꓥ ꓠꓽ ꓮ ꓡꓲ ꓬꓲ ꓟꓽ ꓐ ꓗꓷ ꓪ ꓥ ꓐꓯ ꓟ ꓥ ꓠꓴ ꓔꓯ ꓡꓴ ꓡꓴ ꓐꓯ ꓥ ꓟꓽ ꓗꓷ ꓮ ꓔꓳ ꓦꓬꓼ ꓟ ꓥ ꓠꓽ ꓮ ꓡ ꓘꓶꓸ ꓗꓷ ꓠꓽ ꓥ ꓓꓴꓽ ꓙꓽ ꓣꓳ ꓓꓴꓽ ꓙꓽ ꓟ ꓡꓰ ꓟꓽ ꓪꓯꓼ ꓐꓷ ꓣꓳ ꓘꓳ-ꓛꓴ ꓟ ꓟꓽ ꓥ ꓣꓳ ꓘꓳ-ꓛꓴ ꓡꓳ ꓟꓲ ꓟꓲ ꓕꓲ ꓟꓲ ꓥ ꓣꓳ ꓟꓲ ꓗꓪ ꓮꓸ ꓫꓵ ꓖꓶ ꓔ ꓮꓸ ꓫꓵ ꓖꓶ ꓥꓳ ꓡꓯ ꓐꓯ ꓞꓲ ꓖꓶ ꓮꓸ ꓫꓵ ꓖꓶ ꓟꓸ ꓒ ꓔꓯ ꓗꓷ ꓖꓪ ꓖꓶ ꓮꓸ ꓫꓵ ꓥ ꓘꓯ ꓒꓬꓼ ꓕꓲ ꓫꓵ ꓖꓪ ꓕꓲ ꓫꓵ ꓮꓲ-ꓣꓷ ꓕꓲ ꓫꓵ ꓫꓵ ꓖꓪ ꓮ ꓡꓯ ꓗꓲ-ꓡꓲ ꓤ ꓐꓳ ꓗꓹ ꓤ ꓪ ꓔ ꓢꓲ ꓠꓲ ꓢꓲ ꓐꓳ ꓤ ꓢ ꓛꓬ ꓗꓹ ꓤ ꓕꓲ ꓠꓹ ꓡꓳ ꓡꓳ ꓫꓵ ꓤ ꓖꓪ ꓮ ꓣꓳ ꓮ ꓣꓳ ꓘꓰ ꓡꓰ ꓤ ꓫꓬꓹ ꓢꓴ ꓖꓪ ꓤ ꓠꓴ ꓡꓰ ꓕꓱ ꓕꓲ ꓟ ꓥ ꓤ ꓫꓵ ꓕꓲ ꓟ ꓠꓲꓹ ꓟ ꓬꓲ ꓪꓽ ꓡꓰ ꓙ ꓟꓶ ꓣꓳ ꓫꓵ ꓥ ꓪ ꓔ ꓥ ꓮ ꓡ ꓘꓳ-ꓛꓴ ꓫꓸ ꓗꓷ ꓣꓳ ꓫꓵ ꓬꓲ ꓪꓴꓸ ꓢꓴ ꓗꓴꓷꓼ ꓛꓲ ꓐꓳ ꓓꓴ ꓘꓳ-ꓛꓴ ꓟ ꓫꓸ ꓗꓷ ꓣꓳ ꓕꓱ ꓡꓰ ꓮ ꓐꓯ ꓠꓲ ꓮ ꓕꓽ ꓗꓷ ꓠꓯꓸ ꓕꓲ ꓘꓳꓼ ꓟ ꓛꓲ ꓕꓽ ꓥ ꓖꓶ ꓕꓲ ꓫꓵꓽ ꓙ ꓟꓳ ꓬꓰ ꓗꓷ ꓠꓯꓸ ꓘꓲ-ꓢꓲ-ꓟ-ꓢꓲ ꓕꓲ ꓟ ꓛꓬ ꓕꓽ ꓮ ꓣꓳ ꓖꓶ ꓠ ꓔ ꓪꓰ ꓬꓲ ꓪꓰ ꓖꓶ ꓡꓳ ꓫꓬ ꓥ ꓔꓯ ꓖꓶ ꓢꓲ ꓜꓲ ꓪꓽ ꓖꓶ ꓛꓲ ꓥꓳ ꓡꓰ ꓖꓶ ꓪꓴ-ꓢ ꓔꓯ ꓫꓸ ꓟꓳ ꓕꓲ ꓟ ꓠꓬꓲ ꓔꓯ ꓟꓽ ꓖꓴ ꓕꓲ ꓡꓰ ꓓꓳ ꓫꓬ ꓬꓲ ꓪꓽ ꓜꓴ ꓥ ꓔꓯ ꓙꓲ ꓙꓲ ꓒꓴ ꓠ ꓖꓶ ꓡ ꓐꓯ ꓥ ꓖꓶ ꓙꓲ ꓙꓲ ꓒꓴ ꓠ ꓪꓴꓽ ꓛꓲ ꓒꓴ ꓟꓽ ꓙꓳ꓿ ꓳ ꓡꓰ ꓮꓽ ꓘꓶꓸ ꓟꓽ ꓒꓴ ꓠ ꓖꓶ ꓡ ꓐꓳ ꓥ ꓖꓶ ꓡꓲ ꓠꓽ ꓪꓴꓽ ꓖꓰ ꓥ ꓙꓽ ꓟꓶ ꓓꓳ ꓢꓯꓼ ꓟ ꓦ ꓓꓻ ꓢꓲ ꓮ ꓟꓯ꓿ ꓳ ꓡꓰ ꓘꓶꓸ ꓢꓯꓼ ꓟ ꓦ ꓓꓻ ꓢꓲ ꓮ ꓕꓽ ꓥ ꓛꓲ ꓛꓲ ꓕꓽ ꓓꓳ ꓡ ꓟ ꓮꓽ ꓙꓵ ꓞꓲ ꓥꓪ ꓒꓯꓼ ꓖꓴ ꓮ ꓟꓯ꓿ ꓥ ꓡꓰ ꓖꓶ ꓬꓲ ꓪꓽ ꓜꓴ ꓡꓯ ꓫꓬꓹ ꓖꓶ ꓕꓽ ꓖꓪ ꓗ ꓒꓴ ꓥ ꓔꓯ ꓖꓶ ꓢꓴ ꓓꓴ ꓕꓲ ꓧꓶꓸ ꓖꓶ ꓠ ꓔꓳ ꓪꓰ ꓬꓲ ꓪꓽ ꓡꓰ ꓖꓶ ꓦꓳ ꓬꓰ ꓥ ꓖꓶ ꓟꓽ ꓞꓳ ꓡꓰ ꓖꓶ ꓟꓽ ꓗꓴꓸ ꓗꓯ ꓠꓯꓸ ꓕꓲ ꓘꓪ ꓥ ꓖꓶ ꓗꓴꓸ ꓣꓳ꓿ ꓮꓽ ꓙꓵ ꓢꓲ ꓥ ꓠꓲ ꓐꓲ ꓐꓲ ꓔꓲ ꓩꓴ ꓖꓪ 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 ꓢꓲ ꓔꓯ ꓫꓵ ꓠꓯ ꓢꓯꓼ ꓗꓪ ꓖꓶ ꓢꓲ ꓩꓴ ꓗ ꓩꓴ ꓗ ꓕꓲ ꓠꓶ ꓠꓶ ꓛꓬ ꓗ ꓮꓽ ꓙꓵ ꓬꓲ ꓗꓴꓸ ꓡ ꓪ ꓟ ꓮꓽ ꓙꓵ ꓬꓲ ꓗꓴꓸ ꓡ꓿ ꓳ ꓡꓱ ꓡꓱ ꓩꓴ ꓖꓪ ꓙꓵ ꓙꓵ ꓩꓴ ꓠꓲ ꓥ ꓖꓶ ꓮꓽ ꓙꓵ ꓙꓳ ꓕꓲ ꓒꓴ ꓛꓬ ꓪ ꓠꓲ ꓪ ꓟ ꓟꓲ ꓐꓳ ꓥ ꓕꓲ ꓠꓶ ꓠꓶ ꓕꓳ ꓟ ꓬꓲ ꓔꓲ ꓔ ꓥ ꓔ ꓥ ꓔꓯ ꓠꓽ ꓮ ꓡꓲ ꓗꓷ ꓡꓳ ꓔ ꓮ ꓡꓲ ꓕꓲ ꓣꓳ ꓙꓲ ꓡꓰ ꓫꓸ ꓟꓳ ꓟ ꓟꓸ ꓒ ꓡꓳ ꓫꓸ ꓟꓳ ꓣꓳ ꓗꓷ ꓣꓳ ꓟ ꓦ ꓥ ꓠꓯ ꓫꓸ ꓟꓳ ꓕꓲ ꓘꓶꓽ ꓡꓰ ꓟꓽ ꓐꓯ ꓪ꓿ ꓥ ꓔꓯ ꓠꓯ ꓫꓸ ꓟꓳ ꓣꓳ ꓐꓯ ꓔꓯ ꓥ ꓡꓰ ꓗꓹ ꓛꓲ ꓪꓰ ꓙꓲ ꓙꓲ ꓗꓹ ꓛꓲ ꓢꓲ ꓮ ꓔꓯ ꓫꓸ ꓟꓳ ꓐꓯ ꓔꓯ ꓣꓳ ꓠꓯ ꓗꓹ ꓛꓲ ꓠ ꓠꓹ ꓢ ꓥꓪ ꓙꓰ ꓕꓲ ꓧꓶꓸ ꓗꓷ꓿ ꓮ ꓔꓯ ꓠꓲꓹ ꓟ ꓫꓸ ꓓꓴ ꓠꓯ ꓮ ꓠꓯ ꓥ ꓡꓰ ꓫꓸ ꓟꓳ ꓕꓲ ꓘꓶꓽ ꓟꓽ ꓐꓯ ꓪ ꓕꓲ ꓜꓴ ꓕꓲ ꓘꓳ ꓡꓳ ꓡꓳ ꓡꓯ ꓐꓯ ꓢꓲ ꓠꓬꓲ ꓫꓵꓽ ꓟ ꓚꓱꓹ ꓡꓰ ꓚꓱꓹ ꓐ ꓡꓰ ꓐ ꓗꓷ ꓣꓱꓽ ꓡꓯ ꓗꓪ꓿ ꓮ ꓕꓽ ꓡꓰ ꓟ ꓣꓳ ꓫꓵꓽ ꓥ ꓔꓯ ꓔꓯ ꓘꓬꓴ ꓔꓯ ꓘꓬꓴ ꓡꓰ ꓟ ꓜꓲ ꓠꓴ ꓑꓱꓽ ꓢꓲ ꓟ ꓣꓳ ꓟꓶ ꓟ ꓐꓯ ꓢꓳ ꓣꓳ ꓐꓯ ꓡ ꓟ꓿ ꓮ ꓕꓽ ꓥ ꓙ ꓟꓳ ꓣꓳ ꓥ ꓘꓶꓸ ꓢꓳ ꓣꓳ ꓟꓶ ꓣꓳ ꓫꓸ ꓟꓳ ꓠꓲ ꓐꓯ ꓟ ꓛꓲ ꓢꓯꓼ ꓠꓲ ꓟ ꓠꓯ ꓠꓲ ꓟ ꓣꓳ ꓓꓳ ꓡꓳ ꓞꓳ ꓐꓯ ꓟꓯ꓿ ꓠꓴ ꓕꓲ ꓶꓻ ꓤ ꓟꓽ ꓥ ꓕꓲ ꓫꓵꓽ ꓫꓵꓽ ꓗꓪ ꓔꓯꓹ ꓔ ꓢꓲ ꓠꓲ ꓪꓴꓸ ꓟ ꓔꓯ ꓟꓯꓻ ꓫꓵ ꓬꓲ ꓤꓶ ꓟꓽ ꓥ ꓐꓷ ꓮ ꓟꓯ꓿ ꓕꓲ ꓡꓯꓼ ꓤ ꓟ ꓢꓶꓽ ꓕꓲ ꓢꓶꓽ ꓖꓶ ꓖꓶ ꓓꓻ ꓐꓷ ꓐꓱ ꓫꓵꓽ꓿ ꓮ ꓡꓲ ꓖꓶ ꓠꓴ ꓔꓯ ꓮꓽ ꓘꓶꓸ ꓙꓳ ꓔ ꓡꓯꓼ ꓕꓽ ꓖꓶ ꓠꓯ ꓮ ꓕꓽ ꓞꓳ ꓞꓲꓽ ꓐꓯ ꓡ ꓡꓳ꓿ ꓮ ꓡꓲ ꓠꓲ ꓤ ꓟ ꓢꓶꓽ ꓕꓲ ꓢꓶꓽ ꓡꓯꓼ ꓖꓶ ꓠꓴ ꓔꓯ ꓡꓯꓼ ꓙꓳ ꓖꓶ ꓠꓲꓹ ꓟ ꓠꓯꓸꓼ ꓗꓪ ꓐꓰ ꓟꓽ ꓥ ꓮꓸ ꓫꓵ ꓑꓱꓽ ꓢꓲ ꓕꓲ ꓟ ꓬꓰ ꓐ ꓡ ꓟ ꓕꓲ ꓕꓲ ꓟ ꓟ ꓔꓯ ꓪꓯꓼ ꓒꓴ ꓢꓪ ꓐꓷ꓿ ꓮ ꓕꓽ ꓫꓵ ꓐꓯ ꓮ ꓟ ꓣꓱꓽ ꓗꓷ ꓠꓯꓹ ꓢꓲ ꓞꓳ ꓤ ꓕꓲ ꓣꓳ ꓔꓯ ꓣꓱꓽ ꓗꓷ ꓠꓯꓹ ꓢꓲ ꓔꓲ ꓟ ꓑꓬꓱꓼ ꓓꓳ ꓫꓬ ꓡꓰ꓿ ꓮ ꓕꓯ ꓠꓴ ꓔꓯ ꓞꓳ ꓤ ꓕꓲ ꓣꓳ ꓢꓪ ꓞꓳ ꓒꓯꓹ ꓕꓲ ꓣꓳ ꓢꓪ ꓞꓳ ꓤ ꓒꓴ ꓟ ꓕꓲ ꓣꓳ ꓢꓪ ꓪ ꓡꓰ ꓢꓲ ꓠꓯ ꓖꓶ ꓡꓳ ꓤ ꓪꓯ ꓟꓯ꓿ ꓮ ꓗꓪ ꓙꓳ ꓥ ꓠ ꓗꓹ ꓢꓷꓸ ꓢꓷꓸ ꓠꓲ ꓮ ꓓꓲ ꓟꓲ ꓬꓲ ꓙꓲ ꓣꓳ꓿ ꓗꓷ ꓠꓯ ꓥ ꓠꓯ ꓟꓶ ꓟꓶ ꓐꓬ ꓠꓴ ꓖꓼ ꓧꓪ ꓔꓯ ꓐꓶ ꓗꓹ ꓛꓲ ꓣꓳ ꓗꓹ꓿ ꓗꓷ ꓠꓯ ꓗꓷ ꓥ ꓡꓯ ꓫꓸ ꓟꓳ ꓫꓸ ꓟꓳ ꓐꓯ ꓗꓹ ꓡꓳ ꓩ ꓓꓽ ꓮ ꓓꓲ ꓠ ꓡ ꓗꓹ ꓛꓲ ꓣꓳ ꓡꓰ ꓢꓴ ꓡꓯ ꓫꓸ ꓟꓳ ꓫꓸ ꓟꓳ ꓐꓯ ꓗꓹ ꓠꓴ ꓐꓯ ꓗꓹ ꓬꓲ ꓗꓹ ꓛꓲ ꓫꓵ ꓣꓳ ꓡꓰ ꓗꓹ ꓛꓲ ꓬꓲ ꓗꓹ ꓛꓲ ꓬꓰ ꓢꓲ ꓟꓽ ꓥ ꓠꓴ ꓐꓯ ꓡꓰ ꓠꓴ ꓗꓹ ꓛꓲ ꓥ ꓐꓯ ꓥ ꓗꓹ ꓛꓲ ꓪꓴꓽ ꓗꓹ ꓣꓳ ꓫꓵ ꓟꓲ ꓠꓯ ꓕꓲ ꓟ ꓗꓲ ꓪ ꓣꓳ ꓐꓯ ꓡ ꓟꓯ꓿ ꓖꓳ ꓡꓱ ꓟꓲ ꓟꓲ ꓐꓯ ꓠꓲꓹ ꓫꓵ ꓟ ꓣꓳ ꓪꓴ-ꓢ ꓟꓲꓽ ꓙꓬ ꓗꓪ ꓥ ꓟꓲ ꓕꓲ ꓠꓶꓸ ꓔ ꓟ ꓐꓯ ꓢꓲ ꓟꓶ ꓘꓯ ꓕꓲ ꓠꓶꓸ ꓔ ꓠꓴ ꓪꓽ ꓔꓯ ꓮ ꓖꓪ ꓪꓽ ꓘꓴ ꓡꓰ ꓘꓴ ꓟꓽ ꓞꓰꓹ ꓗꓪ ꓬꓲ ꓟꓶ ꓪ꓿ ꓕꓲ ꓪꓴꓽ ꓪ ꓠꓴ ꓪꓽ ꓔꓯ ꓗꓪ ꓟꓶ ꓔꓳꓼ ꓢꓲ ꓠꓽ ꓡꓰ ꓙꓲ ꓪꓽ ꓘꓴ ꓢꓲ ꓟꓽ ꓥ꓿ ꓮ ꓪꓴꓸ ꓪꓴ-ꓢ ꓠꓲ ꓟꓲꓽ ꓬꓰ ꓠꓴ ꓣꓳ ꓠꓯꓸꓼ ꓗꓪ ꓬꓰ ꓓꓴ ꓟ ꓠꓲ ꓕꓲ ꓠꓶꓸ ꓥ ꓘꓶꓽ ꓣꓳ ꓥ ꓘꓶꓽ ꓮ ꓡꓲ ꓫꓵꓽ ꓗꓪ ꓖꓶ in all circumstances ꓮ ꓡꓲ ꓫꓵꓽ ꓗꓪ ꓬꓲ ꓔꓯ ꓫꓸ ꓟꓳ ꓐꓯ ꓠꓴ ꓟ ꓡꓰ ꓐꓱ ꓫꓵ꓿ ꓮ ꓟꓯ꓿ ꓫꓸ ꓥ ꓟꓲ ꓫꓸ ꓟꓳ꓾ ꓢ ꓥ ꓟꓲ ꓫꓸ ꓟꓳ꓾ ꓕꓲ ꓠꓶꓸ ꓪ ꓖꓶ ꓫꓸ ꓟꓳ꓾ ꓮꓽ ꓟꓬꓹ ꓪ ꓫꓸ ꓟꓳ ꓐꓱ ꓢꓲ ꓮ ꓟꓯ꓿ ꓬꓲ ꓔꓯ ꓟꓳ ꓟ ꓟ ꓬꓲ ꓔꓯ ꓲ-ꓕ-ꓑ-ꓣꓲ-ꓕꓲ-ꓫꓵ ꓪ ꓙꓳ ꓖꓰ ꓫꓵ ꓥ꓿ ꓕꓲ ꓡꓰ ꓒꓯꓼ ꓠꓬꓲ ꓢ ꓠꓴ ꓒꓯꓼ ꓤ ꓒꓴ ꓪ ꓠꓴ ꓪꓴꓽ ꓪ ꓠꓴ ꓣꓳ ꓟ ꓥ꓿ ꓟ ꓥ ꓮ ꓒꓴ ꓪ ꓠꓴ ꓪꓴꓽ ꓮ ꓒꓴ ꓪ ꓣꓳ ꓪ ꓔ ꓳ ꓫꓵ ꓟ ꓖꓬ꓿ ꓪꓴ-ꓢ ꓠꓲ ꓮ ꓡꓲ ꓕꓲ ꓣꓳ ꓔꓯ ꓥ ꓟꓲ ꓬꓲ ꓠꓲꓹ ꓡꓶꓽ ꓔꓯ ꓛꓳ ꓢꓲ ꓬꓲ ꓣꓱꓽ ꓔꓯ ꓶꓼ ꓤ ꓫꓵꓸ ꓤ ꓖꓶ ꓟ ꓔꓯ ꓛꓳ ꓢꓲ ꓕꓲ ꓠꓶꓸ ꓗꓪ ꓐꓰ ꓛꓲ ꓠꓬꓲ ꓗꓪ ꓐꓰ ꓠꓬꓲ ꓪꓴꓸ ꓓꓵ ꓗꓪ ꓛꓲ ꓫꓸ ꓟꓳ ꓐꓯ ꓙꓳ꓿ ꓮ ꓟꓯ꓿ ꓥ ꓢꓴ ꓪꓴꓸ ꓠꓴ ꓮꓸ-ꓢꓲ-ꓑꓲ-ꓬꓴ ꓐꓳ ꓫꓵ ꓟ ꓮ ꓟꓶ ꓠꓬ ꓥ ꓠꓲ ꓟꓸ ꓖꓶ ꓓꓴ ꓕꓲ ꓘꓶꓽ ꓟ ꓠꓯ ꓠꓴ ꓪꓽ ꓖꓶ ꓕꓲ ꓧꓶꓸ ꓗꓷ ꓡꓰ ꓑꓶꓽ ꓧꓳ ꓣꓳ ꓠꓲꓹ ꓠꓵ ꓢꓴ ꓛꓳ ꓒꓯꓹ ꓪꓴ ꓔꓯ꓿ ꓮ ꓟꓯ꓿ ꓪꓴꓽ ꓕꓲ ꓕꓶꓻ ꓖꓶ ꓓꓻ ꓥ꓾ ꓪꓴꓽ ꓖꓲ ꓕꓲ ꓟ ꓖꓶ ꓓꓻ ꓥ꓾ ꓪꓴꓽ ꓕꓲ ꓕꓶꓻ ꓠꓬ ꓡꓲ ꓢꓴ ꓐꓱ ꓠꓬ ꓐꓯ ꓞꓲ ꓑꓱꓺ ꓓꓴ ꓐꓯ꓿ ꓮ ꓟꓯ꓿ ꓪꓴꓽ ꓖꓲ ꓟ ꓠꓬ ꓐꓯ ꓞꓲ ꓢ ꓓꓴ ꓐꓯ ꓥꓳ꓿ ꓮ ꓟꓯ꓿ ꓧꓶꓸ ꓕꓯ ꓥ ꓠꓴ ꓕꓲ ꓠꓶꓸ ꓔ ꓪꓴꓽ ꓖꓲ ꓟꓯ ꓢ ꓪꓴꓽ ꓫꓵꓽ ꓥ ꓛꓲ ꓩꓴ ꓟꓽ ꓙꓳ꓿ ꓮ ꓟꓯ꓿ ꓪꓴꓸ ꓟ ꓑꓳꓸ ꓓꓴ ꓪꓴꓽ ꓖꓲ ꓬꓲ ꓐꓱ ꓫꓵꓽ ꓪꓴꓸ ꓔ ꓪꓴꓽ ꓖꓲ ꓟ ꓡꓲ ꓢꓴ ꓐꓱ ꓙꓲ ꓖꓴ ꓙꓳ ꓠꓲꓹ ꓐꓯ ꓐꓱ ꓤ ꓟꓽ ꓢꓷ꓿ ꓖꓳ ꓡꓱ ꓕꓲ-ꓟꓳ-ꓕꓲ-ꓪꓴ ꓟꓽ ꓥ꓾ ꓕꓲ ꓕꓲ-ꓟꓳ-ꓕꓲ-ꓪꓴ 4 ꓕꓱ 4 ꓝꓲ 5 ꓝꓲ ꓗꓪ ꓡꓳꓸ ꓢ ꓠꓲ꓾ ꓕꓲ ꓕꓲ-ꓟꓳ-ꓕꓲ-ꓪꓴ ꓟꓽ ꓥ꓾ ꓕꓲ ꓕꓲ-ꓟꓳ-ꓕꓲ-ꓪꓴ 4 ꓕꓱ 4 ꓝꓲ 5 ꓝꓲ꓿ ꓮ ꓡꓲ ꓐꓯ ꓠꓬ ꓪꓴ-ꓢ ꓡꓰ ꓚꓰꓼ ꓔ ꓡꓳ ꓫꓵꓽ ꓥ ꓕ ꓑꓳꓸ ꓠꓬ ꓙꓲˍ ꓟ ꓥ ꓢꓲ ꓫꓸ ꓟꓳ ꓠꓲꓹ ꓣꓱꓽ ꓢꓲ ꓠꓬꓲ ꓘꓳ ꓣꓴˍ ꓕꓯ ꓠꓽ ꓮꓸ ꓫꓵˍ ꓟꓲ ꓡꓳ ꓗꓷ ꓓꓴ ꓟꓽ ꓥ꓿ ꓮ ꓟꓯ꓿ ꓪꓴ-ꓢ ꓡꓰ ꓚꓰꓼ ꓔ ꓟ ꓮ ꓡꓲ ꓫꓵꓽ ꓖꓶ ꓫꓸ ꓟꓳ ꓠꓲꓹ ꓣꓱꓽ ꓢꓲ ꓠꓬꓲ ꓘꓳ ꓣꓴ ꓗꓷ ꓕꓽ ꓡꓳ ꓗꓷ ꓓꓴ ꓕꓲ ꓟꓽ ꓟꓽ ꓙꓳ ꓙꓳ꓿ ꓮ ꓟꓯ꓿ ꓐꓯ ꓠꓲꓹ ꓫꓵˍ ꓟ ꓠꓬꓲ ꓟꓲ ꓟꓲ ꓣꓳ ꓠꓯꓸꓼ ꓗꓪ ꓪꓴ-ꓢ ꓖꓶ ꓔ ꓟ ꓮ ꓡꓲ ꓫꓵꓽ ꓠꓵ ꓠꓲꓹ ꓖꓶ ꓔ꓾ ꓫꓱꓸ ꓤ ꓠꓲꓹ ꓖꓶ ꓔ꓾ ꓬꓲꓻ ꓙꓳ ꓫꓵꓽ ꓖꓶ ꓔ꓾ ꓮꓸ ꓫꓵ ꓡꓯꓼ ꓫꓴ ꓖꓶ ꓔ ꓕꓲ ꓟ ꓡꓰ ꓡꓳ ꓗꓷ ꓓꓴ ꓟꓽ ꓥ꓿ ꓮꓽ ꓙꓵ ꓣꓱꓽ ꓙꓰˍ ꓐꓰ ꓬꓰ-ꓢꓴ ꓪꓴ-ꓢ ꓬꓲ ꓟꓲ ꓑꓶꓸ ꓓꓴ ꓬꓲ ꓗꓴꓷꓼ ꓑꓶꓸ ꓓꓴ ꓮ ꓡꓲ ꓫꓵꓽ ꓖꓶ ꓣꓱꓽ ꓙꓰˍ ꓥ ꓐꓯ ꓠꓲꓹ ꓫꓵ꓿ ꓪꓴ-ꓢ ꓬꓲ ꓟꓲ ꓠꓯꓸꓼ ꓗꓪ ꓬꓲ ꓟꓲ ꓠꓯꓸꓼ ꓗꓪ ꓣꓱꓽ ꓣꓱꓽ ꓗꓷ ꓟ ꓮꓽ ꓙꓵ ꓠꓽ ꓡꓳ ꓗꓷ ꓓꓴ ꓟꓽ ꓙꓳ꓿ ꓬꓲ ꓠꓲ ꓚꓰꓼ ꓔ ꓟ ꓮꓽ ꓙꓵ ꓠꓯꓸꓼ ꓗꓪ ꓣꓱꓽ ꓢꓯꓸ ꓔꓬ ꓟ ꓠꓯꓸꓼ ꓗꓪ ꓣꓱꓽ ꓬꓰˍ ꓟ ꓟꓲ ꓮꓽ ꓙꓵ ꓠꓬ ꓬꓰ-ꓢꓴ ꓙꓲ-ꓢꓴ ꓟꓲ ꓗꓪ ꓐꓰ ꓮ ꓡꓲ ꓫꓵꓽ ꓬꓰ ꓗꓷ ꓟꓲ ꓡꓳ ꓗꓷ ꓓꓴ ꓟꓽ ꓙꓳ꓿ ꓮ ꓡꓲ ꓐꓯ ꓠꓬ ꓪꓴ-ꓢ ꓬꓲ ꓐꓯ ꓘꓶꓽ ꓐꓰ ꓪꓽ ꓘꓴˍ ꓟ ꓗꓪ ꓐꓰ ꓚꓰꓼ ꓗꓷ ꓟ ꓥ ꓡꓳ꓿ ꓠꓬꓲꓸ ꓠꓬꓲ ꓬꓲꓼ ꓙꓽ ꓙ ꓐꓴˍ ꓡꓰ ꓫꓸ ꓟꓳˍ ꓟ ꓗꓪ ꓐꓰ ꓣꓳ ꓬꓲ ꓔꓯ ꓫꓸ ꓟꓳ ꓐꓰ ꓐꓯ ꓗꓷ ꓟ ꓮ ꓡꓲ ꓫꓵꓽ ꓗꓪ ꓟꓲ ꓣꓳ ꓠꓲ ꓫꓸ ꓟꓳ ꓐꓰ ꓬꓲ ꓔꓯ ꓐꓯ ꓗꓷ꓿ ꓮ ꓡꓲ ꓫꓵꓽ ꓪ ꓥ ꓟꓲ ꓣꓳ ꓡꓯꓸ ꓗꓪ ꓣꓳ ꓠꓯꓸ ꓗꓪ ꓮꓸ ꓫꓵ ꓘꓴꓻ ꓟꓶ ꓥ ꓟꓲ ꓟꓽ ꓘꓴꓻ ꓟꓶ ꓢꓲ ꓥ ꓟꓲ ꓮ ꓡꓲ ꓫꓵꓽ ꓟꓽ ꓪ ꓢꓲ ꓥ ꓟꓲ ꓫꓸ ꓟꓳ ꓐꓯ ꓣꓳ꓿ ꓮ ꓟꓯ꓿ ꓫꓸ ꓖꓶ ꓕꓲ ꓠꓬꓲ ꓐꓱ ꓶ ꓟꓲ ꓟꓲ ꓫꓸ ꓟꓳ ꓐꓯ ꓡꓯ ꓐꓱ ꓫꓵ꓿ ꓮ ꓟꓯ꓿ ꓫꓸ ꓖꓶ ꓕꓲ ꓠꓬꓲ ꓐꓱ ꓫꓸ ꓟꓳ ꓐꓯ ꓙꓲ ꓪꓽ ꓙꓳ ꓫꓵ꓿ ꓮ ꓢꓲ ꓥ ꓛꓳ ꓒꓯꓹ ꓕꓲ ꓣꓳ ꓠꓽ ꓥ ꓔꓯ ꓕꓲ ꓫꓵ ꓩꓴ ꓡ ꓪ꓿ ꓕꓳ ꓢꓪ ꓡ ꓥ ꓟꓸ ꓟꓲ ꓑꓶ ꓮ ꓓꓲ ꓐꓲ ꓕꓲ ꓑꓶ ꓙꓳ ꓐꓳ꓿ ꓧꓪ ꓒꓴ ꓟꓸ ꓟꓲ ꓑꓶ ꓮ ꓡꓲ ꓡꓰ ꓪ ꓟꓽ ꓓ ꓪꓴꓸ ꓕꓲ ꓑꓶ ꓟ ꓕꓲ ꓑꓶ ꓙꓳ ꓮ ꓓꓲ ꓐꓲ ꓕꓲ ꓑꓶ ꓐꓳ꓿ ꓪꓴꓸ ꓕꓽ ꓥ ꓛꓳ ꓒꓯꓹ ꓕꓲ ꓣꓳ ꓠꓲ ꓮ ꓘꓹ ꓒ ꓮ ꓘꓹ ꓟꓵ ꓕꓲ ꓣꓳ ꓠꓲ ꓬꓰ-ꓢꓴ ꓙꓲ-ꓢꓴ ꓟꓲ ꓗꓪ ꓐꓰ ꓮ ꓡꓲ ꓐꓯ ꓕꓲ ꓕꓪ ꓪꓽ ꓘꓴ ꓩ ꓟꓸ ꓒ ꓡꓰ ꓪꓰ ꓣꓳ ꓕꓲ ꓚꓱꓹ ꓡꓳ ꓬꓰ ꓟ ꓬꓲ ꓡꓯꓼ ꓒꓯꓹ ꓚꓰꓹ ꓥ ꓐꓯ ꓠꓲꓹ ꓫꓵ ꓟ ꓪꓽ ꓘꓴ ꓗꓷ ꓟ ꓐꓱ ꓫꓬ ꓠꓯ ꓮ ꓦ ꓠꓲꓹ ꓟ ꓔꓶ ꓠꓲ ꓟ ꓖꓶ ꓟ ꓟꓸ ꓒ ꓥ ꓘꓶ ꓠꓴ ꓥ ꓑꓶꓸ ꓓꓴ ꓬꓰ-ꓢꓴ ꓙꓲ-ꓢꓴ ꓟꓲ ꓗꓪ ꓔꓲ ꓑꓮꓲ ꓩꓴ ꓥ ꓕꓲ ꓗꓷ ꓡꓳ꓿ ꓬꓰ-ꓢꓴ ꓙꓲ-ꓢꓴ ꓟꓲ ꓗꓪ ꓪꓽ ꓘꓴ ꓩꓴ ꓐꓯ ꓕꓽ ꓥ ꓔꓯ ꓖꓶ ꓡꓰ ꓐꓱ ꓫꓬ ꓐꓴ ꓟ ꓪꓴꓸ ꓔꓯ ꓪꓽ ꓡꓰ ꓘꓴ ꓓꓳ ꓖꓳ ꓙꓳ ꓥ ꓡ ꓡꓲ ꓡꓲ ꓟ ꓙꓲ ꓔꓯ ꓣꓳ ꓟ ꓥ ꓥ ꓪ ꓓꓴ ꓟ ꓡꓰ ꓠꓲ ꓠꓬꓲ ꓠꓬꓲ ꓙꓳ ꓢ ꓪꓴꓸ ꓡꓰ ꓬꓰ-ꓢꓴ ꓙꓲ-ꓢꓴ ꓟꓲ ꓔꓲ ꓑꓮꓲ ꓔꓯ ꓮ ꓡꓲ ꓔꓳ ꓙ ꓡꓯ ꓟ ꓢꓲ ꓮ ꓡꓲ ꓟ ꓢꓲ ꓕꓳ ꓔꓯ ꓖꓪ ꓬꓲ ꓔ ꓡꓰ ꓐꓯ ꓣꓳ ꓫꓵ ꓟ ꓪꓴꓸ ꓠꓬꓲ ꓔꓯ ꓬꓰ ꓐꓯ ꓔ ꓥꓳ ꓟ ꓐꓯ ꓠꓲꓹ ꓫꓵ ꓟ ꓪꓴꓸ ꓟ ꓔꓯ ꓟ ꓥ ꓬꓲ ꓐꓱ ꓫꓬ ꓟ ꓥ ꓡꓰ ꓣꓳ ꓜꓴ ꓔꓯ ꓪꓴꓸ ꓡꓰ ꓗꓷ ꓪꓴ-ꓢ ꓔꓯ ꓫꓸ ꓟꓳ ꓐꓯ ꓐꓱ ꓫꓵ ꓙꓳ ꓞꓳ ꓔꓯ ꓣꓳ ꓖ ꓧꓪ ꓙꓳ ꓐꓱ ꓫꓬ ꓟ ꓥ ꓠꓯ ꓟ ꓥ ꓢꓴ ꓟꓳ ꓓꓳ ꓙꓳ ꓐꓯ ꓓꓯ ꓡꓯ ꓒꓯꓹ ꓚꓰ ꓤ ꓪꓽ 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 ꓘꓴ ꓠꓬꓲ ꓢ ꓓꓰ ꓐꓱ ꓢꓴ ꓟꓳ ꓓꓳ ꓟ ꓕꓯ ꓡꓰ ꓙꓳ ꓐꓯ ꓑ ꓓꓶ ꓪꓴ ꓬꓰ-ꓢꓴ ꓕꓲ ꓟ ꓪꓽ ꓘꓴ ꓓꓳ ꓟ ꓖꓶ ꓡꓯ ꓐꓯ ꓗꓪ ꓮ ꓡꓲ ꓟ ꓬꓲ ꓗꓷ ꓢꓴ ꓫꓬ ꓘꓶ ꓠꓬꓲ ꓢ ꓳ ꓞꓳ ꓙ ꓟ ꓖꓳ ꓡꓱ ꓥ ꓟꓲ ꓪꓴ-ꓢ ꓔꓯ ꓪꓽ ꓘꓴ ꓐꓱ ꓞꓳ ꓔꓯ ꓖꓽ ꓘꓴ ꓣꓴ ꓫꓵ ꓟ ꓥ ꓠꓯ ꓟ ꓥ꓿ ꓖꓳ ꓡꓱ ꓟꓴ ꓗꓪ ꓕꓳ ꓶ ꓕꓲ ꓦ ꓫꓵ ꓕꓱ ꓦꓰꓼ ꓝꓲ ꓗꓴ ꓝꓲ ꓗꓪ ꓬꓲ ꓪꓽ ꓬꓲ ꓪꓽ ꓠꓬ ꓬꓲ ꓧꓳꓽ ꓧꓪꓽ ꓬꓲ ꓠꓲꓹ ꓙꓽ ꓟꓬ ꓗꓪ ꓟꓽ ꓐꓲ ꓬꓲ ꓡꓰ ꓞꓳ ꓤ ꓪꓽ ꓤ ꓐꓱ ꓬꓰ ꓗꓷ ꓟ ꓓꓵꓽ ꓙꓽ ꓟꓶ ꓓꓴ ꓟꓲꓽ ꓑꓶꓸ ꓓꓴ ꓬꓲ ꓔꓯ ꓫꓸ ꓟꓳ ꓐꓯ ꓝꓲ꓿ ꓮ ꓡꓲ ꓐꓯ ꓠꓬ ꓢꓲꓼ ꓔꓬ ꓢꓴ ꓔꓯ ꓬꓲ ꓡꓰ ꓢꓲꓼ ꓘꓪꓽ ꓓꓰꓼ ꓡꓰ ꓝꓲꓳ꓿ ꓟꓶꓼ ꓔꓬ ꓢꓴ ꓔꓯ ꓟꓲ ꓙꓲˍ ꓟ ꓡꓰ ꓐꓳ ꓡꓰ ꓝꓲꓳ꓿ ꓮ ꓟꓯ꓿ ꓕꓱ ꓗꓪ ꓘꓶꓸ ꓐꓯ ꓙꓳˍ ꓓ-ꓪꓴ ꓟꓴ ꓖꓪ ꓓ-ꓪꓴ ꓟꓴ ꓖꓪ ꓢꓲꓼ ꓔꓬ ꓢꓴ ꓔꓯ ꓖꓶ ꓢꓲꓼ ꓞꓲ ꓘꓪ ꓡꓰ ꓔꓬ ꓣꓳ꓿ ꓦꓲ ꓟꓶꓼ ꓔꓬ ꓢꓴ ꓔꓯ ꓖꓶ ꓐꓳ ꓡꓰ ꓢꓴ ꓣꓳ꓿ Praise the Lord. ꓠꓬꓲꓸ ꓠꓬꓲ ꓣꓳ ꓐꓱ ꓶ ꓕꓱ ꓠꓬꓲ ꓙꓳˍ ꓕꓱ ꓗꓹ ꓛꓲ ꓟꓽ ꓗꓹ ꓛꓲ꓿ ꓕꓱ ꓡꓱ ꓟꓲ ꓙꓰ ꓗꓪ ꓕꓱ ꓡꓱ ꓪꓴ-ꓢ ꓟꓲ ꓙꓰ ꓗꓪ ꓔꓲ ꓖꓶ ꓔ ꓟ ꓢꓴ ꓣꓱꓽ ꓡꓱ ꓶ ꓢꓲ ꓢꓲ ꓡꓳ ꓢꓲ ꓜꓽ ꓓꓳ ꓡꓳ ꓕꓲ ꓠꓬ ꓛꓲ ꓔꓲ ꓡ ꓕꓲ ꓟ ꓠꓬ ꓣꓳ ꓔꓯ ꓐꓳ ꓡꓰ ꓝꓲ ꓫꓵ ꓟꓽ ꓥ꓿ ꓣꓳ ꓔꓯ ꓟꓶˍ ꓟ ꓗꓪ ꓣꓳ ꓔꓯ ꓐꓳ ꓡꓰ ꓝꓲˍ ꓟꓽ ꓥ꓾ ꓢꓲꓽˍ ꓟ ꓗꓪ ꓘꓪꓽ ꓡꓰ ꓝꓲˍ ꓟꓽ ꓥ꓿ ꓟꓽ ꓥ ꓐꓯ ꓖꓳ ꓠꓴ ꓖꓳ ꓖꓳ ꓧꓪꓽ ꓗꓴ ꓢꓶꓽ ꓟ ꓤ ꓠꓬꓲ ꓟꓽ ꓥ꓾ ꓮꓳ-ꓣꓷ-ꓠꓬꓲ ꓟ ꓤ ꓠꓬꓲ ꓟꓽ ꓢꓲꓽ ꓢꓲꓽ ꓟꓽ ꓘꓪꓽ ꓢꓶꓽ ꓟꓽ ꓥ꓿ ꓖꓳ ꓟ ꓕꓲ ꓫꓵꓽ ꓟꓳꓻ ꓓꓳ ꓖꓸ ꓢꓶꓽ ꓟ ꓤ ꓠꓬꓲ ꓟꓽ ꓐꓳ ꓡ ꓢꓶꓽ꓿ ꓖꓳ ꓡꓱ ꓣꓳ ꓔꓯ ꓐꓯ ꓠꓲꓹ ꓫꓵˍ ꓟꓲ ꓜꓽ ꓪꓴꓽ ꓡꓳꓸ ꓪꓴ ꓣꓳ ꓔꓯ ꓖꓶ ꓔ ꓟ ꓪꓴ-ꓢ ꓡꓰ ꓚꓰꓼ ꓔ ꓟ ꓕꓱ ꓟ ꓮꓽ ꓙꓵ ꓗꓪ ꓐꓰ ꓠꓴ ꓐꓰ ꓥꓪ ꓢꓯꓸ ꓔꓬ ꓠꓹ ꓟ ꓐꓱ ꓶ ꓣꓳ ꓔꓯ ꓦꓰꓼ ꓟꓷꓼ ꓕꓽ ꓖꓶ ꓐꓳ ꓡꓰ ꓝꓲ ꓢꓲꓽ ꓕꓽ ꓖꓶ ꓢꓲꓽ ꓢꓲꓽ ꓘꓪꓽ ꓡꓰ ꓝꓲ ꓐꓱ ꓫꓵꓽ ꓥ꓿ ꓮ ꓠꓬꓲ ꓗꓹ ꓛꓲ ꓥ ꓠꓽ ꓛꓬ ꓡꓰ ꓓꓴ ꓡ ꓟꓽ ꓙꓳ ꓐꓯ ꓣꓳ ꓜꓲ ꓟ ꓟꓽ ꓥ꓿ ꓮ ꓡꓲ ꓟ ꓖꓶ ꓪ ꓔꓲ ꓜꓽ ꓟ ꓣꓳ ꓖꓶ ꓜꓽ ꓠꓬ ꓥꓳ꓿ ꓬꓲ ꓖꓶ ꓜꓽ ꓕꓲ ꓜꓽ ꓣꓳ ꓕꓲ ꓜꓽ ꓞꓳ ꓐꓳ ꓒ ꓟ ꓕꓲ ꓜꓽ ꓜꓽ ꓠꓴ ꓖꓶ ꓥ ꓕꓲ ꓜꓽ ꓬꓲ ꓜꓽ ꓪ ꓠꓬ ꓪꓴ-ꓢ ꓣꓱꓽ ꓛꓰ ꓡꓰ ꓫꓬ ꓟꓳ꓿ ꓮ ꓡꓲ ꓟ ꓖꓶ ꓦꓰꓼ ꓟꓷꓼ ꓜꓲ ꓟꓽ ꓧꓳ ꓐꓱ ꓫꓵꓽ ꓕꓲ ꓣꓳ ꓟꓽ ꓟꓳ꓿ ꓟꓽ ꓥ꓿ ꓫꓸ ꓡꓰ ꓟꓽ ꓧꓳ ꓐꓯ ꓪ ꓥ ꓘꓶꓸ ꓟꓽ ꓚꓬꓴ ꓬꓰ ꓟ ꓠꓬꓲ ꓠꓬꓲ ꓕꓲ ꓗꓹ ꓖꓰ ꓔ ꓫꓸ ꓟꓽ ꓓꓽ ꓪꓰ ꓓꓽ ꓜꓽ ꓓꓴ ꓕꓲ ꓗꓷ ꓦꓳ ꓒꓴ ꓕꓲ ꓒꓯꓹ ꓟꓽ ꓙꓳ ꓬꓲ ꓒꓯꓹ ꓑꓯꓸ ꓑꓯꓸ ꓟ ꓠꓴ ꓕꓲ ꓗꓷ ꓦ ꓟꓲ ꓠꓯ ꓪ ꓡ ꓞꓳ ꓒꓴ ꓟꓽ ꓙꓳ ꓙꓳ ꓟ ꓚꓬꓹ ꓠꓴ ꓕꓲ ꓙꓳ ꓢꓲ ꓐꓷ ꓟꓶ ꓬꓲ ꓜꓽ ꓓꓴ ꓕꓲ ꓙꓳ ꓮ ꓗꓷ ꓫꓬꓹ ꓖꓶ ꓐꓱ ꓕꓽ ꓙꓽ ꓫꓸ ꓟꓲ ꓟꓲ ꓐꓱ ꓶ ꓟ ꓙꓳ ꓪꓴ-ꓢ ꓙꓽ ꓖꓶ ꓔ ꓖꓴ ꓟ ꓮ ꓣꓳ ꓜꓴ ꓠꓯ ꓦ ꓠꓯ ꓐꓱ ꓶ ꓙꓳ ꓙꓳ ꓦ ꓠꓯ ꓙꓳ ꓣꓳ ꓐꓯ ꓬꓲ ꓫꓬ ꓠꓯ ꓪꓴꓸ ꓡꓰ ꓖꓶ ꓟꓲ ꓟꓲ ꓐꓱ ꓶ ꓟ ꓙꓲ ꓙꓳ ꓖꓴ ꓪꓴ-ꓢ ꓙꓽ ꓖꓶ ꓔ ꓟ ꓖꓳ ꓠꓬ ꓢꓲ ꓔꓬ ꓢꓴ ꓔꓯ ꓫꓵꓽ ꓞꓲ ꓘꓪ ꓡꓰ ꓔꓬ ꓦꓲ ꓟꓶ ꓔꓬ ꓢꓴ ꓔꓯ ꓟꓯ ꓐꓳ ꓡꓰ ꓝꓲ ꓐꓯ ꓐꓳ ꓓꓴ ꓬꓲ ꓟꓲ ꓙꓲ ꓗꓪ ꓔꓯ ꓩꓴ ꓡ ꓟ ꓙꓲ ꓕꓲ ꓟ ꓠꓯ ꓕꓲ ꓟ ꓠꓯ ꓗ ꓚꓵ ꓥꓳ ꓡꓯ꓾ ꓕꓲ ꓟ ꓬꓲ ꓢ ꓢꓯ ꓥꓳ ꓡꓯ꓾ ꓪꓴ-ꓢ ꓶ ꓤ ꓫꓵ ꓤ ꓟꓯ ꓕꓲ ꓟ ꓥꓳ꓿ ꓣꓳ ꓔꓯ ꓟꓬ ꓢꓲ ꓗꓪ ꓟꓳ ꓪ ꓝꓲ ꓫꓵ ꓥ ꓬꓲ ꓤ ꓤ ꓐꓴ ꓡꓰ ꓗꓹ ꓛꓲ ꓐꓯ ꓖꓴ ꓟ ꓓ꓿ ꓮ ꓟꓯ꓿ ꓕꓲ ꓘꓳ ꓡꓱ ꓕꓳ ꓕꓳ ꓶ 15 ꓕꓱ 20 ꓝꓲ ꓗꓪ꓾ ꓕꓲ ꓘꓳ ꓡꓱ ꓕꓳ 15 ꓕꓱ 20 ꓝꓲ꓾ ꓕꓲ ꓘꓳ ꓡꓱ ꓕꓳ ꓕꓳ ꓶ 15 ꓕꓱ 20 ꓝꓲ꓾ ꓥꓪ ꓠꓬ ꓠꓬꓲ ꓧꓶ ꓢ ꓧꓶ ꓐꓯ ꓟꓴ ꓢꓴ ꓕꓲ ꓖ ꓕꓲ ꓧꓶ ꓐꓯ ꓚꓬꓴ ꓠ ꓥ ꓠꓬ repeatedly ꓐꓯ ꓖꓴ ꓫꓵ ꓟ ꓥ꓿ ꓕꓲ ꓘꓳ ꓡꓱ ꓕꓳ ꓕꓳ ꓶ 15 ꓕꓱ 20 ꓝꓲ꓿ ꓖꓳ ꓡꓱ ꓥ ꓟꓲ ꓮ ꓟꓶ ꓠꓬ ꓙꓲ-ꓢꓴ ꓔꓯ ꓫꓵꓻ ꓗꓪ ꓐꓰ ꓚꓵ ꓚꓵ ꓢꓯꓸ ꓬꓲꓼ ꓡ ꓝꓲꓳ꓿ ꓬꓲ ꓠꓬ ꓫꓵꓻ ꓢꓴ ꓐꓴ ꓗꓪ ꓟ ꓜꓽ ꓪꓴ ꓥ ꓡꓳ꓿ ꓮ ꓟꓯ꓿ Praise the Lord. ꓮ ꓠꓬꓲ ꓗꓹ ꓛꓲ ꓢꓯꓼ ꓟꓬ ꓬꓲ ꓢꓯꓼ ꓬꓲ ꓪꓴꓸ ꓢꓯꓼ ꓟꓬ ꓕꓲ ꓕꓲ ꓟ ꓟ ꓕꓲ ꓑ ꓥ ꓢꓯꓼ ꓟꓬ ꓠꓬ ꓖꓶ ꓥꓳ꓿ ꓮ ꓢꓴ ꓑ ꓠꓯ ꓶꓼ ꓤ ꓫꓵꓸ ꓤ ꓮ ꓟꓶ ꓠꓬ ꓕꓲ ꓞꓲꓼ ꓕꓲ ꓑ ꓢꓯꓼ ꓟꓬ ꓔꓯ ꓟꓳꓸ ꓗꓪꓽ ꓫꓵꓽ ꓟ ꓐꓹ ꓐ ꓤ ꓔꓲ ꓬꓰ-ꓢꓴ ꓙꓲ-ꓢꓴ ꓬꓲ ꓢꓯꓼ ꓬꓲꓼ ꓡ ꓟ ꓕꓲ ꓟ ꓠꓬ ꓙꓳ ꓢꓯꓼ ꓟꓬ ꓙ ꓖꓴ ꓕꓲ ꓕꓲ ꓟ ꓟ ꓬꓲ ꓚꓱꓹ ꓫꓬꓹ ꓢꓴ ꓬꓲ ꓪꓴꓸ ꓬꓲ ꓪꓴꓸ ꓔꓶ ꓣꓳ ꓡ ꓟ ꓕꓲ ꓫꓵꓽ ꓥ꓿ ꓮ ꓟꓯ꓿ ꓬꓰ-ꓢꓴ ꓙꓲ-ꓢꓴ ꓢꓯꓼ ꓬꓲꓼ ꓡ ꓟ ꓕꓲ ꓟ ꓠꓬ ꓡꓱ ꓫꓵꓽ ꓥ꓿ ꓬꓲ ꓔꓯ ꓟꓯꓼ ꓕꓲ ꓧꓶꓸ ꓔꓶ ꓗꓷ ꓢꓲ ꓠꓲ ꓔꓶ ꓗꓷ ꓟ ꓬꓲ ꓫꓵꓻ ꓟ ꓙꓲ ꓐꓶꓽ ꓡꓰ ꓖꓳ ꓛꓵꓽ ꓡꓰ ꓖꓳ ꓢꓲ ꓠꓲ ꓬꓲ ꓫꓵꓽ ꓣꓳ ꓓꓳ ꓡꓳ ꓫꓵꓽ ꓢꓲ ꓥ꓿ ꓥ ꓠꓲ ꓟꓽ ꓧꓳꓸ ꓐꓰ ꓬꓲ ꓟꓶꓽ ꓡꓶꓹ ꓙꓳˍ ꓐꓯ ꓪꓴꓸ ꓪꓴꓸ ꓘꓴ ꓡ ꓟꓲ ꓠꓯ ꓙꓳ ꓮꓸ ꓫꓵ ꓕꓲ ꓟ ꓔꓶ ꓩꓴˍ ꓐꓯ ꓖꓶ꓿ ꓖꓳ ꓬꓰ-ꓢꓴ ꓙꓲ-ꓢꓴ ꓠꓬ ꓬꓲ ꓪꓴꓸ ꓟ ꓜ ꓪꓴꓸ ꓥ ꓙꓳ꓿ ꓫꓵꓻ ꓢꓴ ꓮꓽ ꓙꓵ ꓟ ꓗꓪ ꓟ ꓜ ꓪꓴꓸ ꓥ ꓙꓳ꓿ ꓐꓯ ꓠꓲꓹ ꓫꓵˍ ꓟꓲ ꓟꓲ ꓶꓼ ꓤ ꓫꓵꓸ ꓤ ꓪꓴꓽ ꓡꓳꓹ ꓬꓰˍ ꓟ꓾ ꓶꓼ ꓤ ꓫꓵꓸ ꓤ ꓪꓴꓽ ꓡꓳꓹ ꓬꓰˍ ꓟ ꓣꓳ ꓐꓱ ꓶ ꓟꓴꓽ ꓗꓪ ꓗꓪ ꓐꓰ ꓔꓶ ꓗꓷ ꓟ ꓟꓲ ꓠꓯ ꓗꓪ ꓔꓶˍ ꓟ ꓕꓲ ꓟ ꓞꓲ ꓢꓲ ꓟꓴꓽ ꓗꓪ ꓗꓪ ꓐꓰ ꓔꓶ ꓓꓳ ꓡ ꓟ ꓬꓲ ꓫꓵꓸ ꓪꓽ ꓠꓬꓲˍ ꓟ ꓕꓲ ꓞꓲꓼ ꓕꓲ ꓑ ꓬꓲ ꓫꓵꓸ ꓕꓲ ꓞꓲꓼ ꓕꓲ ꓑ ꓢꓯꓼ ꓟꓬ ꓬꓲ ꓫꓵꓸ ꓬꓲ ꓪꓴꓸ ꓢꓯꓼ ꓬꓲꓼ ꓡ ꓟ ꓜ ꓪꓴꓸ ꓚꓵ ꓚꓵ ꓠꓯ ꓬꓰ-ꓢꓴ ꓙꓲ-ꓢꓴ ꓥ ꓡꓳ꓿ ꓮ ꓟꓯ꓿ ꓖꓳ ꓠꓬꓲ ꓣꓳ ꓠꓬ ꓜꓽ ꓓꓴ ꓓꓳ ꓓꓴ ꓔꓯ ꓫꓸ ꓟꓳ ꓐꓯˍ ꓟ ꓡꓰ ꓐꓰ ꓬꓰ-ꓢꓴ ꓙꓲ-ꓢꓴ ꓔꓯ ꓫꓸ ꓟꓳ ꓐꓯ ꓡꓯ꓿ ꓜꓽ ꓓꓴ ꓓꓳ ꓓꓴ ꓖꓪ ꓓꓴ ꓶꓼ ꓓꓴ ꓖꓪ ꓓꓴ ꓮꓽ ꓙꓵ ꓔꓯ ꓫꓸ ꓟꓳ ꓐꓰ ꓣꓳ ꓐꓯ ꓐ ꓐꓯ ꓡ ꓟ ꓡꓰ ꓐꓰ ꓐꓯ ꓐ ꓡ ꓟ ꓡꓰ ꓐꓰ ꓬꓰ-ꓢꓴ ꓙꓲ-ꓢꓴ ꓥ ꓟꓲ ꓬꓲ ꓪꓴꓸ ꓗꓪ ꓟ ꓜ ꓪꓴꓸ ꓡꓰ ꓐꓰ ꓣꓳ ꓓꓳ ꓡ ꓟ ꓟꓴꓽ ꓗꓪ ꓗꓪ ꓐꓰ ꓔꓶ ꓗꓷ ꓟ ꓬꓲ ꓫꓵꓸ ꓥ ꓢꓲ ꓠꓬꓲ ꓟꓲ ꓠꓯ ꓗꓪ ꓐꓰ ꓣꓳ ꓓꓳ ꓡ ꓢꓲ ꓣꓳ ꓐꓱ ꓶ ꓕꓲ ꓞꓲꓼ ꓕꓲ ꓑ ꓢꓯꓼ ꓟꓬ ꓜꓲꓼ ꓡꓰ ꓒꓬꓱꓼ ꓡꓳ꓿ ꓢꓯꓼ ꓟꓬ ꓢꓲꓹ ꓜꓲꓼ ꓡꓰ ꓐꓰ ꓒꓬꓱꓼ ꓡꓳ ꓮꓽ ꓙꓵ ꓢꓴ꓿ ꓮ ꓟꓯ꓿ ꓖꓳ ꓡꓱ ꓬꓲ ꓓꓵꓽ ꓐꓱ ꓗꓪ ꓙꓳˍ ꓟ ꓢꓯꓼ ꓟꓬ ꓢꓲꓹ ꓜꓲ ꓙꓳˍ ꓥ꓿ ꓢꓯꓼ ꓟꓬ ꓢꓲꓹ ꓜꓲ ꓖꓳ ꓕꓲ ꓟ ꓠꓬ ꓣꓳ ꓫꓵꓽ ꓔ ꓠꓹ ꓟ ꓣꓳ ꓢꓯꓸ ꓠꓹ ꓟ ꓢꓲꓹ ꓜꓲ ꓔꓯ ꓔꓯꓹ ꓔ ꓟ ꓥ꓿ ꓖꓳ ꓠꓬꓲ ꓖꓳ ꓕꓲ ꓟ ꓟ ꓡꓯꓸ ꓖꓳ ꓕꓲ ꓟ ꓪ ꓠꓹ ꓟ ꓐꓱ ꓶ ꓢꓯꓼ ꓟꓬ ꓡꓯꓸ ꓖꓳ ꓕꓲ ꓟ ꓟ ꓪ ꓠꓹ ꓟ ꓐꓱ ꓶ ꓠꓬ ꓗꓪ ꓚꓳ ꓥ꓿ ꓠꓬꓲꓸ ꓠꓬꓲ ꓣꓳ ꓠꓬ ꓔꓶ ꓔ ꓟ ꓕꓲ ꓟ ꓮꓽ ꓙꓵ ꓠꓬ ꓔꓶ ꓓꓳ ꓡ ꓥ ꓟꓲ ꓬꓳ-ꓦ ꓠꓯꓸꓼ ꓗꓪ ꓟ ꓫꓵꓸ ꓔ ꓟ ꓦ ꓢꓯꓼ ꓟꓬ ꓢꓲꓹ ꓜꓲ ꓡꓰ ꓐꓰ ꓗꓹ ꓟ ꓕꓲ ꓟ ꓫꓵꓻ ꓓꓽ ꓠꓬ ꓟꓽ ꓓꓳ꓿ ꓖꓳ ꓡꓱ ꓠꓬꓲ ꓬꓰ-ꓢꓴ ꓙꓲ-ꓢꓴ ꓠꓬ ꓫꓵꓻ ꓢꓲ ꓢꓯꓸ ꓬꓲꓼ ꓡ ꓟ ꓕꓲ ꓟ ꓠꓬ ꓜ ꓪꓴꓸ ꓡꓰ ꓐꓰ ꓬꓲ ꓔꓯ ꓠꓯ ꓜ ꓪꓴꓸ ꓐꓰ ꓔꓯꓹ ꓔ ꓥ꓿ ꓖꓳ ꓡꓱ ꓠꓬꓲ ꓕꓲ ꓞꓲꓼ ꓕꓲ ꓑ ꓜꓽ ꓠꓹ ꓟ ꓓꓳ ꓠꓹ ꓟ ꓟꓽ ꓥ꓾ ꓬꓰ-ꓢꓴ ꓙꓲ-ꓢꓴ ꓥ꓿ ꓮ ꓟꓯ꓿ ꓕꓲ ꓞꓲꓼ ꓕꓲ ꓑ ꓟꓽ ꓢꓲꓼˍ ꓟ ꓐꓰ ꓟꓽ ꓦꓰꓼ ꓟꓶꓽ ꓐ ꓡ ꓟ ꓠꓬ ꓬꓰ-ꓢꓴ ꓔꓯ ꓜꓽ ꓓꓳ ꓢꓴ꓾ ꓬꓰ-ꓢꓴ ꓔꓯ ꓘꓳ ꓣꓴ ꓢꓴ꓾ ꓬꓰ-ꓢꓴ ꓔꓯ ꓙꓵꓻ ꓔ ꓢꓴ ꓠꓬ ꓮ ꓡꓲ ꓥ ꓕꓲ ꓞꓲꓼ ꓕꓲ ꓑ ꓢꓯꓸ ꓔꓯ ꓐ ꓡ ꓟ ꓕꓲ ꓕꓲ ꓫꓬꓼ ꓙꓳˍ ꓥ꓿ ꓖꓳ ꓡꓱ ꓠꓬꓲ ꓠꓬꓲꓸ ꓠꓬꓲ ꓬꓲ ꓪꓴꓸ ꓠꓬ ꓧꓪꓽ ꓗꓳ ꓓꓵ ꓐꓱ ꓶ ꓫꓸ ꓟꓳ꓿ ꓝꓮꓲ ꓠꓹ ꓐ ꓠꓬꓲ ꓕꓲ ꓚ ꓗꓪ ꓠꓬ ꓕꓲ ꓞꓲꓼ ꓕꓲ ꓑ ꓟ ꓣꓱꓽ ꓛꓰ ꓬꓰ-ꓢꓴ ꓙꓲ-ꓢꓴ ꓑꓶꓸ ꓓꓴ ꓣꓳ ꓫꓸ ꓟꓳ ꓐꓯ ꓠꓽ ꓔ꓿ ꓖꓳ ꓡꓱ ꓮꓸ ꓫꓵ ꓗꓪ ꓟꓲ ꓣꓳ ꓠꓬ ꓧꓪꓽ ꓗꓳ ꓓꓵ ꓐꓯ ꓶ ꓫꓸ ꓟꓳ ꓐꓯ ꓗꓷ ꓟ ꓡꓰ ꓐꓰ ꓗꓷ ꓟ ꓢꓲ ꓟꓽ ꓞꓲ ꓪꓽ ꓠꓬꓲˍ ꓟ ꓠꓬ ꓟꓶ ꓠꓬ ꓜꓽ ꓪꓴꓸ ꓬꓲ ꓪꓴꓸ ꓔꓶ ꓔ ꓟ ꓣꓳ ꓡ ꓟ ꓠꓬ ꓢꓯꓼ ꓡ ꓟ ꓠꓬ ꓬꓰ-ꓢꓴ ꓙꓲ-ꓢꓴ ꓥ ꓐꓯ ꓟꓽ ꓑꓶꓸ ꓓꓴ ꓠꓲ ꓗꓹ ꓛꓲ ꓐꓯ ꓖꓴ ꓟꓽ ꓓ꓿ ꓖꓳ ꓡꓱ ꓠꓬꓲ ꓥꓪ ꓠꓯꓸꓼ ꓗꓪ ꓪꓴ-ꓢ ꓔꓯ ꓫꓸ ꓟꓳ ꓐꓯ ꓠꓲꓹ ꓫꓵˍ ꓟ ꓠꓬ ꓶꓼ ꓓꓴ ꓖꓪꓽ ꓓꓴ ꓮꓽ ꓙꓵ ꓜꓽ ꓓꓴ ꓓꓴ ꓐꓱ ꓶ ꓫꓸ ꓟꓳ꓿ ꓕꓲ ꓟ ꓢꓲ ꓟꓽ ꓞꓲ ꓝꓮꓲ ꓕꓲ ꓚ ꓪꓽ ꓠꓬꓲˍ ꓟ ꓠꓬ ꓬꓰ-ꓢꓴ ꓙꓲ-ꓢꓴ ꓕꓯ ꓕꓲ ꓣꓳ ꓑꓶꓸ ꓓꓴ ꓫꓸ ꓟꓳ꓿ ꓠꓬꓲꓸ ꓠꓬꓲ ꓬꓲ ꓢꓯꓸ ꓔꓬ ꓟ ꓑꓶꓸ ꓓꓴ ꓣꓳ ꓥ ꓟꓲ ꓬꓲ ꓔꓯ ꓫꓸ ꓟꓳ ꓐꓯ ꓐ ꓡ ꓟ ꓕꓲ ꓟ ꓐꓯ ꓠꓹ ꓟ ꓕꓲ ꓟ ꓥꓳ꓿ ꓬꓲ ꓟꓽ ꓢꓯꓸ ꓔꓬ ꓐꓷˍ ꓠꓬ ꓣꓳ ꓥ ꓟꓲ ꓢꓯꓸ ꓔꓬ ꓟꓽ ꓐ ꓡ꓿ ꓣꓳ ꓥ ꓟꓲ ꓮꓸ ꓫꓵ ꓔꓯ ꓟꓲ ꓫꓸ ꓟꓳ ꓐꓯ ꓟꓽ ꓗꓴꓸ꓾ ꓐꓯ ꓥ ꓟꓲ ꓐꓯ ꓟꓽ ꓐ ꓡ꓿ ꓣꓳ ꓫꓸ ꓟꓳ ꓐꓰ ꓐꓯ ꓗꓴꓸˍ ꓟ ꓣꓳ ꓢꓳ ꓣꓴˍ ꓟ ꓠꓬ ꓬꓰ-ꓢꓴ ꓙꓲ-ꓢꓴ ꓬꓲ ꓜꓶꓻ ꓦꓬꓼ ꓠꓬꓲ ꓗꓪ ꓣꓳ ꓫꓸ ꓟꓳ ꓐꓰ ꓢꓳ ꓐ ꓡꓳ ꓤꓲ ꓥ꓿ ꓬꓰ-ꓢꓴ ꓙꓲ-ꓢꓴ ꓣꓱꓽ ꓛꓰ ꓑꓶꓸ ꓓꓴ ꓫꓸ ꓟꓳ ꓟꓽ ꓐꓰ ꓐꓯ ꓗꓴꓸ ꓔ ꓟ ꓠꓬ ꓬꓰ-ꓢꓴ ꓑꓶꓸ ꓓꓴ ꓥ꓿ ꓪꓴ-ꓢ ꓕꓱ ꓕꓲ ꓣꓳ ꓑꓶꓸ ꓓꓴ ꓟꓽ ꓥ ꓐꓷˍ ꓠꓬ ꓮꓸ ꓫꓵ ꓣꓳ ꓡ ꓡꓰ ꓫꓸ ꓟꓳ ꓐꓯ ꓟꓴ ꓑꓶꓸ꓿ ꓮꓸ ꓫꓵ ꓣꓳ ꓜꓽ ꓗꓽ ꓗꓹ ꓟ ꓜꓽ ꓗꓽ ꓡꓰ ꓮꓸ ꓫꓵ ꓢꓴ ꓟꓽ ꓐ ꓡ ꓟꓽ ꓥ꓿ ꓦꓲ ꓟꓶ ꓡꓰ ꓪꓴꓸ ꓡꓰ ꓢ ꓡꓰ ꓪꓴꓸ ꓡꓰ ꓪꓴꓸ ꓡꓰ ꓗꓷ ꓡꓰ ꓥꓳ꓿ ꓖꓳ ꓡꓱ ꓥ ꓟꓲ ꓬꓰ-ꓢꓴ ꓕꓱ ꓕꓲ ꓣꓳ ꓑꓶꓸ ꓓꓴ ꓠꓬꓲꓸ ꓠꓬꓲ ꓬꓲ ꓪꓴꓸ ꓣꓳ ꓓꓳ ꓡ ꓟ ꓜꓽ ꓪꓴꓸ ꓣꓳ ꓐꓱ ꓟꓲ ꓠꓯ ꓗꓪ ꓐꓰ ꓢꓯꓼ ꓟꓬ ꓕꓲ ꓞꓲꓼ ꓕꓲ ꓑ ꓢꓯꓼ ꓟꓬ ꓗꓪ ꓛꓲ ꓒꓲꓼ ꓡꓰ ꓟꓽ ꓓ ꓟ ꓐꓬ ꓡꓰ ꓟꓽ ꓓ ꓟ ꓬꓲ ꓚꓰ ꓕꓶꓻ ꓕꓶˍ ꓟ ꓣꓳ ꓐꓱ ꓶ ꓥꓳ ꓡꓳꓸ ꓓꓴ ꓜꓽ ꓪꓴꓸ ꓬꓲ ꓪꓴꓸ ꓣꓳ ꓓꓳ ꓡ ꓟ ꓬꓰ-ꓢꓴ ꓥ ꓡꓳ꓿ ꓮꓽ ꓙꓵ ꓢꓴ ꓕꓯ ꓢꓲ ꓪꓴ-ꓢ ꓶꓼ ꓥꓳ ꓙꓱ ꓟꓶ ꓟꓽ ꓟꓶ ꓝꓲ ꓫꓸ ꓟꓳ꓿